ꓮꓽ ꓙꓵ ꓢꓴ ꓔꓯ ꓧꓪꓸ ꓧꓪ꓿ ꓠꓬꓲꓸ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓐꓱ ꓶ꓿ ꓮꓽ ꓙꓵ ꓢꓴ ꓔꓯ ꓪꓴꓸ ꓡꓰ ꓫꓵꓻ ꓟ ꓠꓬ ꓠꓲꓹ ꓟ ꓗꓹ ꓘꓶꓽ ꓒꓴ ꓔ ꓢꓲ ꓠꓬꓲ ꓪꓴ-ꓢ ꓡꓰ ꓠꓴ ꓔꓯ ꓮ ꓡꓲ ꓫꓵꓽ ꓗꓪ ꓐꓰ ꓧꓳꓽ ꓠꓹ ꓟ ꓟꓸ ꓠꓹ ꓟ ꓬꓲꓼ ꓠꓬꓲꓸ ꓖꓶ ꓠꓹ ꓟ ꓙꓳˍ ꓠꓬ ꓠꓲꓹ ꓟ ꓗꓴꓸ ꓖꓶ ꓓꓴ ꓙꓳˍ ꓠꓬ ꓥ ꓠꓬ ꓕꓼ ꓓꓴ ꓙꓳˍ ꓠꓬ ꓚꓲ ꓛꓬ ꓔꓱꓹ ꓚꓲ ꓛꓬ ꓐꓱ ꓶ ꓜꓱꓽ ꓐ ꓡ ꓟ ꓣꓳ ꓢꓲ ꓠꓬꓲ ꓠꓲꓹ ꓟ ꓗꓪ ꓟꓲ ꓓꓴ ꓬꓰ ꓡꓯ ꓖꓴ ꓔ ꓓꓴ ꓬꓰ ꓡꓯ ꓐꓰ ꓪꓴꓸ ꓠꓲꓹ ꓫꓵˍ ꓓꓴ ꓟ ꓥꓳ꓿ ꓟꓸ ꓟꓲ ꓕꓲ ꓟꓴꓽ ꓠꓬ ꓪꓴ-ꓢ ꓜꓱꓽ ꓐ ꓡ ꓟ ꓡꓳ ꓒꓬꓱꓼ ꓡ ꓠꓯꓹ ꓟ꓾ ꓪꓴ-ꓢ ꓜꓱꓽ ꓐ ꓡ ꓟ ꓡꓳ ꓒꓬꓱꓼ ꓡ ꓠꓯꓹ ꓟ꓿ ꓕꓱ ꓡꓱ ꓐꓯ ꓥ ꓟꓲ ꓪꓴ-ꓢ ꓣꓳ ꓔꓯ ꓜꓱꓽ ꓟꓽ ꓐ ꓡ ꓟ ꓡꓳ ꓥ ꓐꓯꓳ ꓫꓵꓽ ꓟꓽ ꓥ꓿ ꓪꓴꓸ ꓡꓰ ꓠꓬꓲ ꓕꓱ ꓗꓪ ꓠꓬꓲꓸ ꓟꓲ ꓠ ꓠꓹ ꓔꓬ ꓢꓴ ꓒ ꓕꓲ ꓗꓪ ꓔꓬ ꓢꓴ ꓥ ꓟꓲ ꓶꓽ ꓤ ꓗꓪ ꓔꓬ ꓢꓴ ꓐꓴ ꓥ ꓟꓲ ꓪꓴ-ꓢ ꓐꓯ ꓘꓶ ꓔꓯ ꓣꓳ ꓬꓲ ꓜꓲ ꓐꓰ ꓘꓳ ꓣꓴ ꓢꓲ ꓠꓬꓲ ꓡꓳ ꓠꓬꓲ ꓓꓴ ꓬꓰ ꓡꓯ꓿ ꓠꓬꓲꓸ ꓟꓲ ꓟꓸ ꓟꓲ ꓐꓱ ꓖꓶ ꓡꓯꓽ ꓘꓳ ꓠꓲꓹ ꓫꓵˍ ꓟ ꓬꓲ ꓪꓴꓸ ꓠꓬ ꓘꓶꓽ ꓫꓵꓽ ꓫꓵꓽ ꓗꓪ ꓐꓰ ꓥ ꓡꓳ꓿ 2 ꓕꓲ-ꓟꓳ-ꓕꓲ-ꓪꓴ ꓕꓳ ꓶ 2 ꓕꓱ 20 ꓝꓲꓸ ꓗꓪ ꓕꓱ ꓡꓱ ꓐꓯˍ꓾ 20 ꓝꓲꓸ ꓐꓰ 22 ꓝꓲꓸ ꓗꓪ ꓕꓱ ꓡꓱ ꓐꓯˍ꓾ ꓦꓲ ꓓꓽ ꓟ ꓗꓪ ꓠꓽ ꓫꓵꓻ ꓡꓳ ꓒꓴ ꓡꓳ ꓙꓳˍ ꓟ ꓡꓰ ꓟꓽ ꓞꓲ ꓢꓲꓹ ꓡꓴˍ ꓐꓰ ꓠꓱꓸ ꓡꓴˍ ꓟꓲ ꓙꓳˍ ꓡꓳ꓿ ꓕꓲ ꓐꓱ ꓠꓬ ꓟꓬꓽ ꓟꓲ ꓓꓳꓽ ꓦꓬꓼ ꓠꓬꓲ ꓗꓪ ꓣꓱꓽ ꓓꓴ꓾ ꓕꓲ ꓐꓱ ꓠꓬ ꓕꓲ ꓠꓬꓲ ꓡꓰ ꓕꓲ ꓠꓬꓲ ꓣꓱꓽ ꓓꓴ ꓥ ꓡꓳ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓱꓽˍ ꓟ ꓡꓳ ꓕꓱ ꓟ ꓗꓪ ꓐꓰ ꓚꓲꓸ ꓗꓷ ꓢꓲ ꓚꓲ ꓛꓬ ꓔꓯ ꓫꓬꓻ ꓡꓰ ꓝꓲˍ ꓠꓬ ꓬꓲ ꓠꓽ ꓒꓵꓽˍ ꓟ ꓟꓬꓱ ꓓꓳꓽ ꓡꓳ ꓢꓲ ꓒꓽ ꓣꓱꓽ ꓬꓯꓼˍ ꓟ ꓐꓰ ꓙꓲˍ ꓟ ꓟꓲꓽ ꓥ ꓕ ꓑꓳꓸ ꓬꓰ ꓠꓹ ꓟ ꓙꓽ ꓖꓶ ꓔ ꓟ ꓢꓲꓽ ꓫꓬˍ ꓟ ꓡꓳ ꓒꓬꓱꓼ ꓡ ꓥꓳ꓿ ꓕꓲ ꓠꓬꓲ ꓡꓰ ꓕꓲ ꓠꓬꓲ ꓣꓱꓽˍ ꓟ ꓡꓳ ꓖꓶ ꓟꓽ ꓒꓵꓽ ꓟꓽ ꓐꓯ꓿ ꓖꓳ ꓡꓱ ꓥ ꓟꓲ ꓟꓲ ꓓꓳꓽ ꓐꓱ ꓶ ꓟꓬꓽ ꓠꓬꓲ ꓢꓴ ꓔꓯ ꓥ ꓟꓲ ꓕꓯꓼ ꓡꓰˍ ꓟ ꓟꓲꓽ ꓠꓬꓲ ꓢꓴ ꓟꓳˍ ꓟ ꓢꓴ ꓟꓲꓽ ꓙꓬ ꓗꓪ ꓥ ꓟꓲ ꓪꓴ-ꓢ ꓜꓱꓽ ꓐ ꓡ ꓟ ꓡꓳ ꓒꓬꓱꓼ ꓡ ꓠꓹ ꓟ ꓠꓬ ꓚꓲꓸ ꓓꓳ ꓡ ꓢꓲ ꓠꓬꓲ ꓪꓴ-ꓢ ꓔꓯ ꓔꓲ ꓔ ꓟ ꓢꓲꓽ ꓫꓬ ꓡꓰ ꓝꓲˍ ꓟ ꓡꓳ ꓕꓱ ꓡꓱ ꓒꓬꓱꓼ ꓡ ꓠꓬ ꓪꓴ-ꓢ ꓥ ꓟꓲ ꓕꓱ ꓟ ꓔꓯ ꓜꓱꓽˍ ꓥꓳ ꓕꓱ ꓡꓱ ꓐꓯˍ ꓥ꓿ ꓞꓲꓼ ꓣꓳ ꓢꓴ ꓦꓯꓸ ꓠꓲꓹ ꓙꓵꓽˍ ꓟ ꓗꓪ ꓐꓰ ꓚꓰꓹ ꓙꓰ ꓢꓲꓽ ꓫꓬ ꓟ ꓠꓲꓹ ꓟ ꓡꓰ ꓢꓲ ꓒꓽ ꓔꓯ ꓘꓴꓻ ꓢꓴˍ ꓐꓰ ꓕꓲ ꓛꓳˍ ꓙꓵꓻ ꓫꓬ ꓟ ꓙꓵꓻ ꓠꓲꓹ ꓠꓵ ꓠꓲꓹ ꓐꓰ ꓢꓲ ꓡꓲ ꓟ ꓔꓯ ꓖꓼ ꓙꓰ꓿ ꓕꓱ ꓟ ꓥ ꓟꓲ ꓣꓳ ꓚꓲ ꓛꓬ ꓔꓯ ꓙꓽ ꓖꓶˍ ꓟ ꓟꓲꓽ ꓗꓪ ꓙ ꓫꓱꓽ ꓚꓱꓹ ꓐꓱ ꓶ ꓥ ꓪ꓿ ꓪꓴ-ꓢ ꓜꓱꓽ ꓐ ꓡ ꓟ ꓡꓳ ꓕꓱ ꓟ ꓠꓬ ꓟꓽ ꓦ ꓡꓱ ꓢꓴ ꓔꓯ ꓜꓱꓽˍ ꓟ ꓔꓯ ꓟꓽ ꓐꓯ꓿ ꓪꓴ-ꓢ ꓤ ꓠꓱ ꓐꓴ ꓗꓳ ꓡꓳ ꓗꓪ ꓜꓱꓽˍ ꓟ ꓥ ꓪ꓿ ꓪꓴ-ꓢ ꓤ ꓠꓱ ꓐꓴ ꓗꓳ ꓡꓳ ꓗꓪ ꓪꓴ-ꓢ ꓡꓰ ꓧꓳꓽ ꓪꓴꓸ ꓟꓴ ꓢꓴ ꓥꓪꓽ ꓫꓵꓽ ꓗꓷ ꓔ ꓐꓷ꓿ ꓖꓳ ꓟ ꓔꓯ ꓢꓷꓸ ꓠꓹ ꓟ ꓐꓱ ꓶ ꓬꓲ ꓪꓴꓸ ꓕꓲ ꓘꓶꓽ ꓣꓳ ꓔꓱꓹ ꓠꓬꓲ ꓠꓲꓹ ꓫꓵˍ ꓟ ꓠꓬ ꓬꓲ-ꓩꓴ-ꓢꓳ ꓕꓳ ꓶ 4 ꓕꓱ ꓗꓪ 11 ꓝꓲꓸ ꓐꓰ 12 ꓝꓲꓸ ꓗꓪ ꓣꓳ ꓔꓲ ꓡꓳꓸ ꓠꓬꓲ ꓠꓲꓹ ꓫꓵˍ ꓥ꓿ 13 ꓝꓲꓸ ꓗꓪ ꓛꓲ ꓥ꓿ ꓬꓲ-ꓩꓴ-ꓢꓳ ꓕꓳ ꓶ 4 ꓕꓱ 11 ꓝꓲꓸ ꓐꓰ 13 ꓝꓲꓸ ꓗꓪ ꓛꓲ ꓕꓱ ꓡꓱ ꓐꓯˍ꓿ ꓬꓲ ꓡꓰ ꓖꓶ ꓡ ꓟ ꓐꓯˍ꓾ ꓪꓴ-ꓢ ꓡꓰ ꓖꓶ ꓡ ꓟ ꓥ꓿ ꓬꓲ ꓐꓯ ꓕꓯ ꓪꓴ-ꓢ ꓔꓯ ꓐꓱ ꓫꓵꓽ ꓥꓳ꓿ ꓬꓲ ꓡꓰ ꓖꓶ ꓡ ꓟ ꓡꓯꓼ ꓫꓴ ꓠꓬ ꓕꓲ ꓐꓱ ꓠꓬ ཙꓲ ꓓꓴ ꓬꓰ ꓠꓹ ꓟ ꓬꓲ ꓪꓴꓸ ꓕꓲ ꓟ ꓟ ꓮꓽ ꓠꓱ ꓟ ཙꓲ ꓓꓴ 12 ꓣꓳ ꓙꓳˍ꓾ ཙꓲ ꓓꓴ ꓒꓳ-ꓡꓳ ꓙꓳˍ꓿ ꓖꓳ ꓗꓸ ꓠꓯꓸ ꓗꓪ ꓥ ꓟꓲ ꓘꓴ ꓜꓲ ꓞꓳ ꓔꓯ ꓧꓳꓽ ꓪꓴꓸ ꓟꓴ ꓢꓴ ꓟꓲꓽ ꓟꓯꓻ ꓟ ꓗꓪ ཙꓲ ꓓꓴ ꓐꓴ ꓕꓲ ꓡꓰ ꓙ ꓖꓴ ꓕꓴ ꓢꓴ ꓟꓵꓽ ꓬꓲ ꓫꓵꓽ ꓗꓪ ꓑꓱ ꓓꓵꓽ ꓡꓰ ꓢꓴ ꓕꓱ ꓡꓱ ꓫꓵꓽ ཙꓲ ꓓꓴ ꓟꓲꓽ ꓟꓯꓻ ꓟ ꓕꓲ ꓩꓴ ꓙꓳˍ꓿ ꓖꓳ ꓡꓱ ꓥ ꓟꓲ ꓠꓬꓲꓸ ꓠꓬꓲ ꓟ ꓦꓬꓼ ꓠꓬꓲ ꓗꓪ ཙꓲ ꓓꓴ ꓒ ꓐꓯ ꓠꓬ ꓮꓽ ꓠꓱ ꓟ ཙꓲ ꓓꓴ ꓐꓴ ꓢꓲꓽ ꓫꓬ ꓕꓳ ꓶ ꓣꓳ ꓐꓱ ꓶ ꓘꓶꓽ ꓫꓵꓽ ꓫꓵꓽ ꓐꓳ ꓢꓴ ꓕꓲ ꓜꓴꓻ ꓟ ꓔꓯ ꓟꓬ ꓠꓬꓲ ꓟꓲ ꓐꓬꓱꓽ ꓘꓶꓽ ꓑꓱꓸ ꓔ ꓟ ꓕꓱ ꓡꓱ ꓓꓵꓽ ꓙꓽˍ ꓟ ꓙꓳˍ ꓓꓴ ꓟ ꓥꓳ꓿ ꓬꓲ ꓪꓴꓸ ꓠꓬ ཙꓲ ꓓꓴ ꓬꓰ ꓠꓹ ꓟ ꓕꓲ ꓐꓱ ꓠꓬ ꓟꓷꓽ ꓠꓷꓹ ꓝꓸ ꓢꓴ ꓬꓰ ꓠꓹ ꓟ꓾ ꓟꓷꓽ ꓠꓷꓹ ꓝꓸ ꓢꓴ ꓢꓲꓽ ꓫꓬ ꓕꓳ ꓶ ꓗꓪ ꓣꓳ ꓔꓯ ꓬꓲ ꓟꓲ ꓞꓶꓻ ꓔ ꓟ ꓟꓬ ꓟꓽ ꓙꓳˍ꓿ ꓘꓶꓽ ꓫꓵꓽ ꓫꓵꓽ ꓗꓪ ꓟꓲ ꓐꓬꓱꓽ ꓘꓶꓽ ꓔꓯ ꓖꓴ ꓔ ꓟ ꓠꓬ ꓙꓳˍ꓿ ꓒꓳ-ꓡꓳ ꓠꓬ ꓬꓲ ꓔꓯ ꓞꓳ ꓠꓹ ꓟ ꓐꓱ ꓶ ꓟꓷꓽ ꓠꓷꓹ ꓝꓸ ꓢꓴ ꓕꓲ ꓣꓳ ꓙꓳˍ꓿ ꓢꓲ-ꓢ-ꓡꓲ-ꓡꓴ ꓒꓱ ꓗꓪ ཙꓲ ꓓꓴ ꓕꓳ ꓶ ꓘꓴꓽ ꓗꓪ ꓥꓳ ꓥ꓿ ꓖꓳ ꓟ ꓬꓲ ꓤ ꓟꓶꓽ ꓖꓶ ꓙꓳˍ꓿ ꓬꓲ ꓪꓽ ꓥ ꓟꓲ ꓟꓷꓽ ꓠꓷꓹ ꓝꓸ ꓟ ꓖꓶ ꓬꓰˍ ꓐꓷ꓿ ꓪꓴꓸ ꓕꓲ ꓦꓲ ꓢꓴ ꓟꓽ ꓥ ꓕꓯ ꓟꓷꓽ ꓠꓷꓹ ꓝꓸ ꓢꓴ ꓐꓯ ꓢꓲ ꓬꓲ ꓟꓬꓱ ꓞꓶꓻ ꓞꓶꓻ ꓟ ꓘꓶꓽ ꓫꓵꓽ ꓫꓵꓽ ꓗꓪ ꓟꓬꓹ ꓟꓽ ꓙꓳˍ꓿ ཙꓲ ꓓꓴ ꓠꓬ 12 ꓣꓳ ꓙꓳˍ꓿ ꓖꓳ ꓡꓱ ꓥ ꓟꓲ ꓕꓱ ꓗꓪ ꓟꓲꓽ ꓐꓬꓱꓽ ꓘꓶꓽ ꓔꓯ ꓟꓳꓸ ꓡꓳ ꓚ ꓚ ꓐꓯ ꓡ ꓕꓯ ཙꓲ ꓓꓴ ꓒ ꓕꓲ ꓗꓪ ꓠꓬ ꓟꓷꓽ ꓠꓷꓹ ꓝꓸ ꓢꓴ ꓐꓯˍ꓿ ꓠꓬꓲꓸ ꓠꓬꓲ ꓟ ꓟꓷꓽ ꓠꓷꓹ ꓝꓸ ꓢꓴ ꓙꓳˍ ꓡ꓾ ꓦ ꓐꓬꓱꓽ ꓟꓳꓻ ꓢꓴ ꓙꓳˍ ꓡ꓾ ꓕꓱ ꓡꓱ ꓫꓵꓽ ꓘꓴ ꓜꓲ ꓞꓳ ꓮꓽ ꓟꓬꓹ ꓟ ꓗꓪ ꓙꓳˍ꓾ ꓮꓽ ꓙꓵ ꓗꓪ ꓟꓽ ꓙꓳˍ꓾ ꓘꓳ ꓣꓴ ꓢꓴ ꓙꓳˍ꓾ ꓟꓽ ꓘꓳ ꓣꓴ ꓢꓴ ꓙꓳˍ꓾ ꓐꓱ ꓗꓴˍ ꓟ ꓙꓳˍ꓾ ꓐꓱ ꓟꓽ ꓗꓴˍ ꓟ ꓙꓳˍ꓿ ꓕꓱ ꓟ ꓗꓪ ꓐꓰ ꓛꓲ ꓕꓲ ꓡꓰˍ ꓟ ꓪꓴ-ꓢ ꓐꓯ ꓘꓶ ꓔꓯ ꓘꓳ ꓙꓰ ꓢꓲ ꓠꓬꓲ ꓥꓪ ꓔꓯ ꓕꓱ ꓡꓱ ꓦ ꓐꓬꓱꓽ ꓟꓳˍ ꓥ꓾ ꓥꓪ ꓔꓯ ꓖꓳ ꓡꓱ ꓟꓷꓽ ꓠꓷꓹ ꓝꓸ ꓘꓶ ꓪꓴ-ꓢ ꓡꓰ ꓖꓶ ꓡ ꓥ ꓐꓯ ꓢꓲ ꓘꓳ ꓙꓰ ꓟ ꓟꓲ ꓕꓱ ꓟ ꓗꓪ ꓙꓳ ꓘꓴ ꓜꓲ ꓞꓳ ꓔꓯ ꓚ ꓟꓬꓽ ꓡꓰ ꓟ ꓚꓲ ꓛꓬ ꓓꓵꓽ ꓙˍ ꓟ ꓪꓴ-ꓢ ꓐꓯ ꓘꓶ ꓗꓪ ꓙꓳˍ ꓟ ꓕꓯꓽ ꓢꓲ ꓔ ꓢꓲ ꓠꓲ ꓚ ꓩ ꓟ ꓙꓳˍ ꓕꓯ ꓠꓬ ꓘꓴ ꓜꓲ ꓞꓳ ꓐꓱ ꓶ ꓧꓳꓽ ꓪꓴꓸ ꓙꓰˍ ꓟ ꓐꓰ ꓡꓱꓸ ꓙꓰˍ ꓟ ꓟꓬ ꓙꓳˍ꓿ ꓕꓱ ꓟ ꓑꓶꓸ ꓓꓴ ꓘꓴ ꓜꓲ ꓞꓳ ꓮꓽ ꓟꓬꓹ ꓟ ꓗꓪ ꓠꓬ ꓤ ꓟꓳˍ ꓟ ꓮꓽ ꓘꓶꓸ ꓙꓳˍ꓿ ꓟꓽ ꓤ ꓟꓳ ꓖꓶ ꓟꓽ ꓓ꓿ ꓢꓲꓽ ꓫꓬ ꓕꓳ ꓗꓪ ꓥ ꓟꓲ ꓒꓳ-ꓡꓳ ꓠꓲꓹ ꓐꓯˍ ꓟ ꓟꓽ ꓢꓷꓸ ꓢꓷꓸ ꓕꓱ ꓡꓱ ꓫꓵꓽ ꓔꓯ ꓕꓲ ꓙꓳˍ ꓟꓲꓽ ꓕꓽ ꓡꓯꓼ ꓙꓱ꓿ ꓮꓸ ꓫꓵ ꓥ ꓟꓲ ꓟꓲꓽ ꓙ ꓢꓴ ꓐꓰ ꓟꓸ ꓢꓴ ꓐꓴ ꓕꓱ ꓡꓱ ꓫꓵꓽ ꓔꓯ ꓙꓻ ꓡꓯꓽ ꓘꓳ ꓢꓲ ꓪꓴ-ꓢ ꓝꓲ ꓘꓶꓽ ꓚꓵ ꓚꓵ ꓙꓳˍ ꓠꓬ ꓬꓲ ꓜꓲ ꓐꓰ ꓢꓯꓼ ꓖꓶ ꓘꓶꓽ ꓑꓱꓺ ꓖꓶ ꓘꓶꓽ ꓕꓱ ꓡꓱ ꓫꓵꓽ ꓗꓪ ꓐꓰ ꓢꓯꓼ ꓖꓶ꓿ ꓕꓱ ꓟ ꓠꓬ ꓪꓴ-ꓢ ꓐꓯ ꓘꓶꓽ ꓐꓰ ꓕꓲ ꓡꓬꓼ ꓧꓳꓹ ꓡ ꓟ ꓗꓪ ꓐꓰ ꓠꓬ ꓪꓴ-ꓢ ꓟꓷꓽ ꓠꓷꓹ ꓝꓸ ꓢꓴ ꓥ ꓪ꓿ ꓕꓱ ꓟ ꓐꓰ ꓕꓲ ꓛꓳ ꓐꓯ ꓠꓬ ꓪꓴ-ꓢ ꓟꓸ ꓟꓲ ꓚ ꓢꓴ ꓠꓬꓲꓸ ꓟꓲ ꓕꓱ ꓗꓪ ꓠꓴ ꓪꓽ ꓔꓯ ꓟꓸ ꓟꓲ ꓚ ꓖꓶˍ ꓟ ꓕꓱ ꓟ ꓥ ꓟꓲ ꓪꓴ-ꓢ ꓐꓯ ꓘꓶꓽ ꓚ ꓖꓶˍ ꓕꓯ ꓠꓬ ꓪꓴ-ꓢ ꓐꓱ ꓶ ꓪꓴ-ꓢ ꓟꓷꓽ ꓠꓷꓹ ꓬꓰ ꓢꓲ ꓠꓬꓲ ꓪꓴ-ꓢ ꓐꓯ ꓘꓶꓽ ꓜꓴ ꓐꓱ ꓚ ꓖꓶˍ ꓟ ꓕꓱ ꓟ ꓥ ꓟꓲ ꓟꓸ ꓟꓲ ꓚ ꓢꓴ ꓔꓯ ꓥ ꓟꓲ ꓟꓷꓽ ꓠꓷꓹ ꓝꓸ ꓒ ꓐꓯˍ ꓟ ꓕꓱ ꓡꓱ ꓓꓵꓽ ꓙꓽ ꓢꓴ ꓕꓱ ꓡꓱ ꓙꓳˍ ꓓꓴ ꓟ ꓥꓳ꓿ ꓖꓳ ꓡꓱ ꓠꓬꓲ ꓪꓴ-ꓢ ꓐꓯ ꓘꓶꓽ ꓚˍ ꓟ ꓕꓱ ꓟ ꓠꓬ ꓟꓷꓽ ꓠꓷꓹ ꓝꓸ ꓖꓶˍ ꓟ ꓪꓴ-ꓢ ꓐꓱ ꓶ ꓮꓽ ꓠꓱ ꓕꓯ ꓬꓰˍ ꓟ ꓡꓰ ꓐꓰ ꓪꓴ-ꓢ ꓮ ꓡꓲ ꓐꓯ ꓠꓬ ꓖꓳ ꓡꓯꓼ ꓓꓰ ꓢꓴ ꓔꓯ ꓚ ꓖꓶˍ ꓟ ꓗꓪ ꓟꓷꓽ ꓠꓷꓹ ꓝꓸ ꓢꓴ ꓕꓱ ꓡꓱ ꓙꓳˍ ꓐꓷ꓿ ꓮꓽ ꓠꓱ ꓟ ꓝꓲ ꓓꓴ ꓐꓴ ꓠꓬ ꓫꓵꓻ ꓖꓴ ꓡꓰ ꓪ꓿ ꓖꓳ ꓡꓱ ꓟꓲ ꓪꓴ-ꓢ ꓐꓱ ꓶ ꓟꓸ ꓟꓲ ꓚ ꓢꓴ ꓠꓬ ꓠꓬꓲꓸ ꓟꓲ ꓗꓪ ꓛꓲ ꓔꓴ ꓔꓴ ꓟꓶꓽ ꓟꓶ ꓢꓯꓹ ꓢꓯꓹ ꓕꓱ ꓡꓱ ꓙꓳˍ ꓓꓴ ꓟ ꓥꓳ꓿ ꓟꓸ ꓟꓲ ꓚˍ ꓟ ꓕꓱ ꓟ ꓗꓪ ꓢꓴ ꓐꓯˍ ꓟ ꓕꓲ ꓡꓰ ꓟꓷꓽ ꓠꓷꓹ ꓝꓸ ꓒ ꓟꓲ ꓟꓲꓽ ꓕꓯꓽ ꓢꓲ ꓗꓪ ꓕꓯ ꓫꓵꓽ ꓒꓬꓱꓼ ꓡ ꓥ ꓖꓳ ꓫꓵꓽ ꓒꓬꓱꓼ ꓡ ꓥ ꓐꓯˍ ꓟ ꓔꓯ ꓖꓳ ꓟ ꓗꓪ ꓟꓲꓽ ꓑꓱꓸ ꓢꓴˍ ꓟꓲ ꓙꓳˍ ꓟꓷꓽ ꓠꓷꓹ ꓝꓸ ꓢꓴ ꓟꓲꓽ ꓕꓱ ꓟ ꓠꓬꓲꓸ ꓟꓲ ꓥꓪ ꓐꓯ ꓠꓲꓹ ꓫꓵˍ ꓟ ꓠꓬ ꓖꓳ ꓟ ꓠꓬ ꓕꓲ ꓐꓱˍ ꓡꓰ ꓖꓳ ꓗꓪ ꓓꓵꓽ ꓬꓰˍ ꓥ꓿ ꓟꓬꓽ ꓠꓬꓲ ꓕꓲ ꓐꓱ ꓟ ꓠꓬ ꓘꓴ ꓜꓲ ꓞꓳ ꓔꓯ ꓧꓳꓽ ꓪꓴꓸ ꓟꓴˍ ꓟ ꓐꓰ ꓔꓱꓹ ꓡꓰ ꓝꓲˍ ꓟ ꓐꓰ ꓪꓴ-ꓢ ꓙ ꓖꓴ ꓗꓪ ꓕꓶꓻ ꓡꓰ ꓠꓹ ꓟ ꓐꓱ ꓶ ꓟꓸ ꓢꓴ ꓔꓯ ꓠꓬ ꓪꓴ-ꓢ ꓐꓱ ꓶ ꓟꓷꓽ ꓠꓷꓹ ꓝꓸ ꓢꓴ ꓬꓰˍ ꓟ ꓕꓲ ꓐꓱ ꓠꓬ ꓶꓼ ꓓꓳ ꓫꓱꓹ ꓓꓳ ꓚ ꓒꓬꓱ ꓬꓰ ꓠꓹ ꓟ ꓶꓼ ꓓꓳ ꓫꓱꓹ ꓓꓳ ꓚˍ ꓟ ꓠꓬ ꓟꓽ ꓢꓷꓸ ꓢꓴ ꓔꓯ ꓚ ꓓꓵꓽ ꓬꓰˍ ꓟ ꓔꓯ ꓐꓱ ꓫꓵꓽ ꓢꓷꓸ ꓡꓰ ꓟ ꓔꓯ ꓠꓬ ꓟꓸ ꓟꓲ ꓟꓸ ꓢꓴ ꓡꓰ ꓟꓸ ꓝꓸ ꓡ ꓥ꓾ ꓘꓴ ꓜꓲ ꓞꓳ ꓔꓶ ꓡ ꓥ꓿ ꓶꓼ ꓓꓳ ꓫꓱꓹ ꓓꓳ ꓕꓱ ꓟ ꓠꓬ ꓟꓽ ꓐꓯ ꓙꓽ ꓟ ꓗꓪ ꓐꓯ ꓙꓽ ꓡꓰ ꓟꓽ ꓟꓳꓻ ꓢꓴ ꓟꓳꓻ ꓡ ꓠꓹ ꓟ ꓠꓸ ꓑꓳ ꓟꓽ ꓒꓴ ꓢꓴ ꓒꓴ ꓡ ꓠꓹ ꓟ ꓢꓯꓼ ꓟꓬ ꓒꓲꓼ ꓬꓰ ꓢꓴ ꓠꓬ ꓢꓯꓼ ꓟꓬ ꓝꓸ ꓟꓶ ꓠꓹ ꓟ ꓐꓱ ꓶ꓾ ꓶꓼ ꓓꓳ ꓫꓱꓹ ꓓꓳ ꓟꓲꓽ ꓗꓹ ꓘꓶꓽ ꓒꓴ ꓢꓴ꓾ ꓮꓸ ꓘꓶꓻ ꓲꓼ ꓢꓴ꓾ ꓦ ꓟꓲ ꓝꓲꓸ ꓢꓴ ꓕꓱ ꓕꓲ ꓩꓴ ꓟ ꓔꓯ ꓶꓼ ꓓꓳ ꓫꓱꓹ ꓓꓳ ꓟꓸ ꓒ ꓬꓰ ꓢꓲ ꓠꓹ ꓟ ꓪꓴ-ꓢ ꓡꓰ ꓖꓶ ꓔ ꓟ ꓟꓲ ꓐꓬꓱꓼ ꓘꓶꓽ ꓢ ꓟ ꓕꓲ ꓟ ꓟ ꓕꓱ ꓟ ꓥ꓿ ꓡꓲ ꓟ ꓕꓲ ꓟ ꓐꓰ ꓥꓪꓽ ꓟ ꓕꓲ ꓟ ꓠꓬ ꓒ ꓕꓲ ꓥꓳ꓿ ꓕꓲ ꓐꓱ ꓔꓯ ꓠꓬ ꓟꓲꓽ ꓡꓳꓸ ꓢꓴˍ ꓐꓰ ꓟꓸ ꓢꓴ ꓬꓰ ꓠꓹ ꓟ ꓥ ꓢꓲ ꓟꓲꓽ ꓡꓳꓸ ꓢꓴ ꓠꓬ ꓟꓶ ꓣꓳ ꓗꓳ ꓡꓳ ꓗꓪ ꓟꓲꓽ ꓡꓳꓸ ꓢꓴ ꓙꓳˍ꓾ ꓟꓲꓽ ꓙ ꓢꓴ ꓙꓳˍ꓾ ꓟꓸ ꓟꓲ ꓚ ꓢꓴ ꓙꓳˍ꓿ ꓗꓸ ꓠꓯꓸ ꓕꓲ-ꓟꓳ-ꓕꓲ-ꓪꓴ ꓕꓳ ꓶ 3 ꓕꓱ꓾ 1 ꓕꓲ-ꓟꓳ-ꓕꓲ-ꓪꓴ ꓕꓳ ꓶ 3 ꓕꓱ 1 ꓝꓲꓸ ꓗꓪ ꓐꓰ ꓮꓽ ꓡ 11 ꓝꓲꓸ ꓗꓪ ꓛꓲ ꓪꓴ-ꓢ ꓟꓲꓽ ꓡꓳꓸ ꓢꓴ ꓮ ꓡꓲ ꓫꓵꓽ ꓟꓲꓽ ꓐꓬꓱꓼ ꓘꓶꓽ ꓟꓯꓻ ꓢꓴ ꓠꓬ ꓮ ꓡꓲ ꓞꓳ ꓙꓳ ꓠꓯꓹ ꓡ ꓐꓯˍ ꓟ ꓘꓴꓽ ꓗꓪ ꓐꓯ ꓕꓯ ꓠꓬ ꓖꓳ ꓗꓪ ꓣꓳ ꓔꓯ ꓞꓳ ꓙꓳ ꓚꓱꓹ ꓗꓪ ꓥ ꓟꓲ ꓬꓲ ꓖ ꓟꓽ ꓙꓳ ꓫꓵꓽ ꓔꓯ ꓕꓽ ꓢꓲ ꓗꓷ꓿ ꓪꓴ-ꓢ ꓟꓲꓽ ꓡꓳꓸ ꓢꓴ ꓠꓬ ꓕꓱ ꓡꓱ ꓬꓰ ꓪ ꓥ ꓐꓯ ꓕꓯ ꓟꓸ ꓒ ꓥ ꓟꓲ ꓖꓳ ꓗꓪ ꓐꓹ ꓞꓹ ꓥꓳ꓿ ꓟꓸ ꓒ ꓠꓬ ꓒ ꓐꓲ ꓐꓰ ꓪꓴ-ꓢ ꓟꓸ ꓟꓲ ꓟꓸ ꓢꓴ ꓕꓱ ꓟ ꓔꓯ ꓐꓯ꓿ ꓕꓱ ꓟ ꓠꓬ ꓟꓲꓽ ꓡꓳꓸ ꓢꓴ ꓪꓴꓸ ꓓꓵ ꓜꓱꓽ ꓢꓴ ꓟꓲꓽ ꓡꓳꓸ ꓢꓴ ꓗꓪ ꓟ ꓠ ꓐꓽ ꓕꓲ ꓕꓲ ꓣꓳ ꓟ ꓖꓳ ꓕꓲ ꓣꓳ ꓠꓬ ꓬꓲ ꓙꓵꓻ ꓒ ꓐꓲ ꓪꓴ-ꓢ ꓟꓲꓽ ꓟꓯꓻ ꓔꓬ ꓟ ꓑꓶꓸ ꓓꓴ ꓜꓽ ꓓꓳ ꓓꓳ ꓓꓴ ꓗꓪ ꓥ ꓟꓲ ꓔꓳꓹ ꓙˍ ꓟ ꓕꓱ ꓡꓱ ꓙꓳˍ ꓟ ꓥ ꓪ꓿ ꓘꓴ ꓜꓲ ꓞꓳ ꓕꓲ ꓐꓱ ꓗꓪ ꓕꓱ ꓟ ꓔꓯ ꓟꓽ ꓐꓱ ꓩꓴ ꓡ꓿ ꓟꓲꓽ ꓙ ꓟꓲꓽ ꓡꓳꓸ ꓐꓯ꓾ ꓟꓲꓽ ꓙ ꓒ ꓠꓬ ꓓꓲ-ꓗꓷ-ꓠꓯ ꓕꓱ ꓬꓲ ꓕꓲ ꓐꓴ ꓟ ꓠꓬ ꓧꓪꓽ ꓗꓳꓹ ꓓꓵ ꓕꓲ ꓒꓳꓹ ꓗꓪ ꓘꓴ ꓜꓲ ꓞꓳ ꓠꓯꓸꓼ ꓗꓪ ꓜꓱꓽ ꓜꓰˍ ꓟ ꓟꓲꓽ ꓗꓪ ꓡꓳꓸ ꓙ ꓠꓹ ꓟ ꓐꓱ ꓶ꓿ ꓖꓳ ꓡꓱ ꓟꓲ ꓟꓲꓽ ꓡꓳꓸ ꓒ ꓐꓯˍ ꓟ ꓕꓱ ꓕꓲ ꓩꓴ ꓠꓬ ꓣꓳ ꓡꓰ ꓢꓴ ꓥꓳꓽ ꓗꓪ ꓐꓯ ꓕꓯ ꓠꓬ ꓐꓲ-ꓫꓴ꓾ ꓫꓯ-ꓑꓷ ꓕꓱ ꓕꓲ ꓘꓶꓽ ꓐꓯˍ ꓟ ꓮꓽ ꓠꓱ ꓐꓯ ꓕꓯ ꓠꓬ ꓦ ꓕꓲ ꓒꓳꓹ ꓗꓪ ꓡꓳꓸ ꓙ ꓠꓹ ꓟ ꓡꓱꓸ ꓬꓰ ꓢꓴ ꓔꓯ ꓖꓳ ꓬꓲꓼ ꓡ ꓠꓹ ꓟ ꓐꓱ ꓶ꓿ ꓦ ꓙ ꓗꓴ ꓗꓪ ꓔꓶ ꓙꓱꓼ ꓔꓶ ꓢꓴ ꓕꓱ ꓟ ꓔꓯ ꓟꓲꓽ ꓡꓳꓸ ꓒ ꓐꓯˍ꓿ ꓕꓱ ꓟ ꓠꓬ ꓬꓲ ꓓꓽ ꓟ ꓪꓴ-ꓢ ꓡꓰ ꓐꓱ ꓔ ꓟ ꓥꓪꓽ ꓩꓴ ꓕꓱ ꓡꓱ ꓙꓳˍ꓿ ꓕꓱ ꓕꓲ ꓜꓴꓻ ꓟ ꓠꓬ ꓮꓸ ꓫꓵ ꓟꓲꓽ ꓬꓰ ꓢꓴ ꓥ꓾ ꓠꓬꓲꓸ ꓠꓬꓲ ꓣꓳ ꓗꓳ ꓡꓳ ꓗꓪ ꓦ ꓗꓪ ꓟ ꓟꓲꓽ ꓬꓰ ꓢꓴ꓾ ꓟꓲꓽ ꓙ ꓢꓴ ꓠꓴ ꓔꓯ ꓟꓽ ꓢꓲ ꓪ ꓥ ꓟꓲ ꓠꓴ ꓟꓲꓽ ꓙ ꓟ ꓟꓲꓽ ꓬꓰ ꓐ ꓡ꓿ ꓟꓲꓽ ꓙ ꓒ ꓟꓲꓽ ꓙ ꓟ ꓕꓱ ꓟ ꓠꓬ ꓟꓲꓽ ꓡꓳꓸ ꓒ ꓠꓴ ꓔꓯ ꓟꓽ ꓢꓲ ꓥ ꓟꓲ ꓟꓲꓽ ꓡꓳꓸ ꓒ ꓟꓲꓽ ꓠꓴ ꓬꓰ ꓐ ꓡ꓿ ꓮ ꓡꓲ ꓫꓴ ꓗꓪ ꓐꓰ ꓥ ꓐꓯ ꓕꓯ ꓢꓲ ꓔ ꓟ ꓠꓬ ꓥꓪ ꓛꓳꓼ ꓣꓴˍ ꓡꓰ ꓥ꓿ ꓖꓳ ꓡꓱ ꓥ ꓟꓲ ꓟꓲꓽ ꓡꓳꓸ ꓒ ꓟꓲꓽ ꓠꓬ ꓘꓴ ꓜꓲ ꓞꓳ ꓗꓪ ꓮꓽ ꓟꓬꓹ ꓬꓰ ꓓꓳ ꓙꓳˍ꓿ ꓟꓲ ꓐꓬꓱꓼ ꓘꓶꓽ ꓟꓽ ꓑꓱꓸ ꓔ ꓥ ꓟꓲ ꓠꓴ ꓔꓱꓹ ꓠꓴ ꓪꓴ-ꓢ ꓐꓱ ꓶ ꓢꓯꓼ ꓕꓵꓼ ꓐ ꓡ ꓟ ꓠꓬ ꓮꓽ ꓟꓬꓹ ꓕꓱ ꓡꓱ ꓙꓳˍ ꓥ꓿ ꓖꓳ ꓟ ꓥ ꓟꓲ ꓟꓲꓽ ꓡꓳꓸ ꓒ ꓟꓲꓽ ꓬꓰ ꓢꓴ ꓕꓲ ꓐꓴ ꓟ ꓠꓬ ꓢꓲ ꓟꓶ ꓡꓰ ꓕꓽ ꓢꓲ ꓠꓲ ꓬꓲ ꓞꓳ ꓙꓳ ꓚꓱꓹ ꓔꓯ ꓫꓬꓹ ꓔꓱꓹˍ ꓟ ꓔꓯ ꓟꓽ ꓐꓯˍ꓿ ꓟꓽ ꓢꓲ ꓕꓯ ꓡꓰ ꓟꓲꓽ ꓙ ꓟꓲꓽ ꓡꓳꓸ ꓟꓲꓽ ꓟ ꓟꓽ ꓢꓲ ꓕꓯ ꓡꓰ ꓚꓲ ꓛꓬ ꓞꓳ ꓙꓳ ꓚꓱꓹ ꓗꓪ ꓬꓲ ꓖ ꓙꓳ ꓙꓳ ꓟꓽ ꓦ ꓡꓱ ꓢꓴ ꓔꓯ ꓖꓶ ꓘꓶꓸ ꓖꓶ ꓠꓲꓹ ꓟ ꓫꓸ ꓢꓴ ꓔꓯ ꓖꓶ ꓖꓳ ꓔꓴ ꓖꓶ ꓧꓶꓸ ꓙꓰ ꓢꓴ ꓙ ꓖꓴ ꓫꓵꓽ ꓞꓳ ꓬꓰ ꓢꓴ ꓔꓯ ꓧꓳꓽ ꓬꓲꓼ ꓡ ꓟ ꓟꓲꓽ ꓕꓱ ꓡꓱ ꓫꓵꓽ ꓬꓰ ꓔꓬ ꓟ ꓟꓳꓻˍ ꓕꓯ ꓟꓸ ꓒ ꓥ ꓟꓲ ꓟꓲꓽ ꓙ ꓟꓲꓽ ꓡꓳꓸ ꓢꓴ ꓬꓰ ꓔꓬ ꓢꓴ ꓕꓲ ꓜꓴꓻ ꓠꓬ ꓕꓲ ꓣꓳ ꓟ ꓖꓶ ꓬꓲ ꓖ ꓙꓳˍ ꓥ꓿ ꓕꓱ ꓣꓳ ꓟ ꓔꓯ ꓥ ꓟꓲ ꓜꓴꓻ ꓪꓴꓸ ꓗꓪ ꓕꓲ ꓣꓳ ꓟꓲꓽ ꓑꓱꓸ ꓓꓴ ꓬꓰ ꓡꓯ ꓐꓯ ꓕꓯ ꓠꓬ ꓚꓲ ꓛꓬ ꓞꓳ ꓙꓳ ꓚꓱꓹ ꓗꓪ ꓬꓲ ꓖ ꓙꓳˍ ꓧꓪꓽ ꓠꓲ ꓜꓴꓻ ꓪꓴꓸ ꓗꓪ ꓥ ꓟꓲ ꓒꓬꓱꓽ ꓟꓳꓸ ꓖꓶ ꓠꓹ ꓟ ꓛꓵꓽ ꓔꓴ ꓐ ꓡ ꓟ ꓥꓳ꓿ ꓮꓽ ꓔꓳ ꓛꓵꓽ ꓔꓴ ꓕꓲ ꓠꓬꓲ ꓟ ꓢꓲ ꓠꓲ ꓜꓳꓽ ꓜꓳꓽ ꓟꓽ ꓜꓳꓽ ꓢꓷꓸ ꓢꓷꓸ ꓟꓽ ꓢꓷꓸ ꓟ ꓔꓯ ꓖꓪ ꓡꓯꓼ ꓠꓬꓲ ꓖꓽ ꓗꓯꓸ ꓢꓲ ꓠꓲ ꓟꓯꓸ ꓗꓷ ꓢꓲ ꓠꓲ ꓢꓲˍ ꓟ ꓕꓱ ꓟ ꓠꓬ ꓪꓴ-ꓢ ꓠꓲꓹ ꓡꓶꓽ ꓟꓽ ꓥ꓿ ꓥ ꓬꓲ ꓖ ꓙꓳˍ ꓟ ꓙꓲˍ ꓟ ꓞꓳ ꓙꓳ ꓚꓱꓹ ꓗꓪ ꓫꓱꓽ ꓢꓴ ꓐꓴ ꓔꓯ ꓢꓲˍ ꓟ ꓕꓱ ꓟ ꓥ ꓪ꓿ ꓠꓴ ꓥ ꓟꓲ ꓥꓪ ꓥ ꓟꓲ ꓮ ꓡꓲ ꓕꓲ ꓣꓳ ꓥ ꓟꓲ ꓕꓱ ꓡꓱ ꓫꓵꓽ ꓟꓲꓽ ꓟꓯꓻ ꓢꓴ ꓒꓬꓱꓼ ꓡ ꓠꓹ ꓟ ꓐꓱ ꓶ ꓣꓳ ꓮ ꓡꓲ ꓬꓰ ꓠꓯꓹ ꓡ꓿ ꓮ ꓟꓶ ꓣꓳ ꓕꓲ ꓕꓱ ꓡꓳꓸ ꓠꓬꓲ ꓓꓴ ꓥꓳ꓿ ꓖꓳ ꓡꓱ ꓥ ꓟꓲ ꓕꓱ ꓗꓪ 12 ꓞꓲ ꓗꓪ ꓜꓱꓽ ꓙˍ ꓟ ꓟꓲꓽ ꓗꓪ ꓦ ꓡꓱ ꓢꓴ ꓐꓴ ꓔꓯ ꓙꓽ ꓖꓶ ꓖꓴ ꓡꓰ ꓝꓲ ꓢꓲ ꓠꓬꓲ ꓥ꓿ ꓜꓱꓽ ꓙˍ ꓟ ꓟꓲꓽ ꓗꓪ ꓢꓲ ꓤ ꓮ ꓡꓲ ꓕꓲ ꓣꓳ ꓥ ꓟꓲ ꓜꓱꓽ ꓙ ꓡꓯꓽ ꓘꓳ ꓟ ꓟꓲꓽ ꓗꓪ ꓢꓯꓼ ꓕꓵꓼ ꓠ ꓔ꓿ ꓟꓸ ꓒ ꓟꓲꓽ ꓡꓳꓸ ꓒ ꓟꓲꓽ ꓡꓰ ꓟꓽ ꓥ꓾ ꓢꓲ ꓤ ꓐꓴ ꓔꓯ ꓙꓽ ꓖꓶ ꓠ ꓔ ꓐꓯ ꓠ ꓠꓹ ꓥ꓿ 12 ꓐꓰ 13 ꓝꓲꓸ ꓗꓪ ꓕꓱ ꓡꓱ ꓐꓯ꓾ ꓜꓱꓽ ꓙ ꓟ ꓟꓲꓽ ꓗꓪ ꓦ ꓡꓱ ꓢꓴ ꓐꓴ ꓔꓯ ꓙꓽ ꓖꓶ ꓖꓴ ꓡꓰ ꓝꓲ ꓢꓲ ꓠꓬꓲ ꓙꓲ-ꓢꓴ ꓖꓳ ꓓꓱ ꓥ ꓟ ꓘꓴ ꓜꓲ ꓞꓳ ꓔꓯ ꓜꓶꓻ ꓟꓳꓻ ꓡ ꓝꓲ ꓠꓹ ꓟ ꓐꓰ ꓣꓳ ꓮꓽ ꓙꓵ ꓠꓬ ꓙꓵꓻ ꓠꓲꓹ ꓐꓰ ꓪꓴ-ꓢ ꓬꓲ ꓮ ꓐꓲ ꓔꓯ ꓢꓷꓸ ꓟ ꓗꓪ ꓠꓬꓲꓽ ꓫꓵꓽ ꓥ꓿ ꓙꓵꓻ ꓠꓲꓹ ꓐꓰ ꓪꓴ-ꓢ ꓮ ꓐꓲ ꓔꓯ ꓢꓷꓸ ꓟ ꓗꓪ ꓕꓲ ꓠꓲꓹ ꓟ ꓡꓰ ꓒꓬꓱꓼ ꓡ ꓗꓸ ꓠꓯꓸ ꓪꓴꓽ ꓓꓰ ꓡꓰ ꓢꓲ ꓙꓲ-ꓢꓴ ꓬꓲ ꓔꓯꓺ ꓓꓴ ꓔꓯ ꓖꓼ ꓟꓶ ꓡꓰ ꓗꓪ ꓛꓲ ꓦ ꓗꓪ ꓪꓴꓽ ꓓꓰ ꓡꓰ ꓟ ꓡ ꓞꓳ ꓒꓬꓱꓼ ꓡ ꓠꓹ ꓟ ꓥ ꓡꓳ꓿ ꓟꓲꓽ ꓐꓬꓱꓼ ꓘꓶꓽ ꓥꓪꓽ ꓫꓵꓽ ꓪꓴ-ꓢ ꓘꓴ ꓜꓲ ꓞꓳ ꓔꓯ ꓖꓶ ꓩꓴ ꓡ ꓟ ꓠꓬ ꓦ ꓗꓪ ꓜꓶꓻ ꓟꓳꓻ ꓡ ꓠꓹ ꓟ꓾ ꓢꓲ ꓤ ꓔꓯ ꓙꓽ ꓖꓶ ꓠꓹ ꓟ꓾ ꓙꓲ-ꓢꓴ ꓬꓲ ꓔꓯꓺ ꓓꓴ ꓔꓯ ꓖꓼ ꓡꓰ ꓠꓹ ꓟ꓾ ꓬꓰ-ꓢꓴ ꓔꓯ ꓢꓷꓸ ꓟ ꓗꓪ ꓟꓬꓽ ꓠꓬꓲ ꓢꓲ ꓐꓲ ꓜꓲꓼ ꓡꓰ ꓠꓹ ꓟ ꓕꓱ ꓡꓱ ꓫꓵꓽ ꓟꓲꓽ ꓗꓪ ꓦ ꓗꓪ ꓧꓳꓽ ꓢꓴ ꓥ ꓪ꓿ ꓕꓱ ꓡꓱ ꓫꓵꓽ ꓟꓲꓽ ꓬꓰ ꓟ ꓗꓪ ꓬꓲꓼ ꓤ ꓠꓬ ꓤ ꓐꓴ ꓣꓳ ꓫꓵꓽ ꓠꓯ ꓔ ꓥ ꓐꓯ ꓕꓽ ꓠꓬꓲꓸ ꓟꓲ ꓔꓴ ꓗꓪ ꓕꓱ ꓡꓱ ꓓꓵꓽ ꓙꓽ ꓢꓴ ꓕꓱ ꓡꓱ ꓕꓲ ꓐꓱ ꓙꓳ꓿ ꓥꓪ ꓠꓽ ꓮꓽ ꓘꓶꓸ ꓢꓷꓸ ꓥ꓾ ꓥꓪ ꓠꓽ ꓮꓽ ꓘꓶꓸ ꓓꓻ ꓥ꓾ ꓥꓪ ꓔꓯ ꓢꓲ ꓡ ꓠꓽ ꓔ ꓡꓰ꓾ ꓥꓪ ꓢꓲ ꓗꓴꓸ ꓡꓰ꓾ ꓥꓪ ꓢꓲ ꓙꓽ ꓜꓲꓼ ꓡꓰ ꓐꓯ ꓢꓲ ꓠꓬꓲ ꓔꓲ ꓛꓬ ꓓꓻ ꓟ ꓐꓰ ꓢꓷꓸ ꓟ ꓔꓯ ꓛꓵꓽ ꓔꓴ ꓠꓬꓽ ꓜꓲꓻ ꓟ ꓗꓪ ꓚꓳꓸ ꓠꓲꓹ ꓜꓱꓽ ꓟꓽ ꓠ꓿ ꓳ ꓡꓱ ꓫꓵꓽ ꓞꓳ ꓤ ꓕꓲ ꓩꓴꓸ ꓙꓳ꓿ ꓜꓱꓽ ꓥ ꓟꓬ ꓔꓲ ꓘꓶꓽ ꓘꓹ ꓜꓳ꓾ ꓠꓲꓹ ꓘꓹ ꓘꓹ ꓜꓳ꓾ ꓬꓲ ꓢꓷꓸ ꓟ ꓔꓯ ꓓꓰꓽ ꓪꓽ ꓪꓴꓽ ꓘꓳ꓾ ꓬꓲ ꓐ ꓡ ꓟ ꓔꓯ ꓓꓰꓽ ꓠꓲꓹ ꓪꓴꓽ꓿ ꓪꓴ-ꓢ ꓡꓰ ꓥꓪ ꓔꓯ ꓜꓱꓽ ꓔꓬ ꓟ ꓔꓯ ꓟꓽ ꓓꓵꓽ ꓙ ꓛꓲ꓿ ꓳ ꓟ ꓕꓲ ꓩꓴꓸ ꓙꓳ ꓢꓲ꓿ ꓮ ꓟꓲ ꓟꓬꓽ ꓠꓬꓲ ꓮꓽ ꓘꓶꓸ ꓙꓲ ꓙꓳ ꓟ ꓕꓲ ꓩꓴꓸ ꓙꓳ ꓟ ꓠꓬ ꓪꓴ-ꓢ ꓠꓬ ꓥꓪ ꓔꓯ ꓠꓬ ꓜꓱꓽ ꓐ ꓡ ꓓꓴ ꓟꓽ ꓥꓳ꓿ ꓥꓪ ꓠꓬ ꓢꓴ ꓟꓲ ꓟꓽ ꓢꓴ ꓔ꓾ ꓮꓸ ꓫꓵ ꓟꓲ ꓟꓽ ꓬꓰ ꓠꓬꓲ꓾ ꓜꓴ ꓟꓲꓽ ꓟꓲ ꓟꓽ ꓟꓯ ꓠꓬꓲ꓾ ꓢꓴ ꓔꓯ ꓟꓲ ꓟꓽ ꓘꓶꓸ ꓖꓶ ꓠꓬꓲ꓾ ꓟꓽ ꓦ ꓡꓱ ꓢꓴ ꓔꓯ ꓟꓲ ꓟꓽ ꓟꓸ ꓠꓬꓲ꓾ ꓢ ꓠꓲ ꓢꓲ ꓗꓳꓸ ꓗꓪ ꓥ ꓟꓲ ꓥꓪ ꓟꓽ ꓢꓯꓼ ꓕꓵꓼ꓿ ꓪꓴꓸ ꓡꓰ ꓠꓬꓲ ꓥꓪ ꓔꓯ ꓠꓬ ꓪꓴ-ꓢ ꓜꓱꓽ ꓐ ꓡ ꓓꓴ ꓠꓬ ꓟꓽ ꓥ ꓳ꓿ ꓐꓯ ꓢꓲ ꓠꓲ ꓠꓲꓹ ꓟ ꓣꓳ ꓠꓬꓽ ꓜꓲ ꓡꓰ ꓢꓴ ꓕꓲ ꓜꓴ ꓙꓳ꓿ ꓠꓬꓲꓸ ꓠꓬꓲ ꓠꓴ ꓕꓲ ꓠꓬꓲꓽ ꓜꓴ ꓟ ꓗꓪ ꓮ ꓡꓲ ꓕꓲ ꓩꓴꓸ ꓗꓪ ꓐꓽ ꓥ ꓢꓷ꓿ ꓥꓪ ꓓꓵꓽ ꓙꓽ ꓕꓯ ꓡꓲ ꓢꓴ ꓘꓴ ꓜꓲ ꓞꓳ ꓐꓴ ꓮꓽ ꓟꓬꓹ ꓖ ꓗꓪ ꓔꓱꓹ ꓠꓬꓲ ꓕꓯ ꓘꓶꓽ ꓘꓹ ꓠꓲꓹ ꓘꓹ ꓟꓬꓽ ꓡꓰ ꓟ ꓠꓬ ꓠꓲꓹ ꓥ꓿ ꓥꓪ ꓔꓯ ꓠꓬ ꓪꓴ-ꓢ ꓜꓱꓽ ꓐ ꓡ ꓓꓴ ꓟꓽ ꓥ ꓳ ꓐꓯ ꓢꓲ ꓠꓲ ꓠꓲꓹ ꓟ ꓣꓳ ꓢꓴ ꓟꓬꓽ ꓥ꓿ ꓥꓪ ꓕꓱ ꓡꓱ ꓡꓳꓸ ꓟꓳˍ꓿ ꓖꓳ ꓡꓱ ꓠꓬꓲ ꓥꓪ ꓠꓬ ꓮꓸ ꓫꓵ ꓟꓽ ꓢꓷꓸ꓾ ꓥꓪ ꓠꓬ ꓮꓸ ꓫꓵ ꓟꓽ ꓗꓴꓸ ꓐꓯ ꓥꓳ ꓐꓯ ꓠꓽ ꓠꓲ ꓣꓳ ꓮ ꓡꓲ ꓫꓵꓽ ꓠꓲꓹ ꓟ ꓗꓴꓸ ꓖꓶ ꓓꓴ ꓙꓳˍ ꓥ ꓐꓯ ꓢꓲꓽ ꓫꓬ ꓕꓳ ꓗꓪ ꓐꓰ ꓠꓬꓲꓸ ꓟꓲ ꓠꓴ ꓪꓽ ꓔꓯ ꓔꓯ ꓐꓬꓱꓽ ꓟꓸ ꓟꓲ ꓕꓲ ꓟ ꓗꓪ ꓚꓵꓽ ꓢꓲ ꓠꓬꓲ ꓠꓴ ꓥ ꓟꓲ ꓕꓱ ꓟ ꓡꓰ ꓐꓰ ꓒꓬꓱꓼ ꓡ ꓐ ꓡ ꓥ꓾ ꓪꓴ-ꓢ ꓠꓴ ꓔꓯ ꓜꓱꓽ ꓠꓲꓹ ꓫꓵˍ ꓥ꓾ ꓠꓴ ꓚꓲ ꓛꓬ ꓜꓱꓽ ꓠꓹ ꓟ ꓐꓱ ꓶ ꓪꓴ-ꓢ ꓡꓰ ꓠꓴ ꓔꓯ ꓜꓱꓽ ꓠꓹ ꓟ ꓗꓪ ꓠꓴ ꓡꓰ ꓙꓽ ꓖꓶ ꓔ ꓡ꓿ ꓘꓳ ꓣꓴ ꓠꓲꓹ ꓟ ꓙꓳˍ ꓡ꓿ ꓥ ꓠꓬ ꓦ ꓠꓲꓹ ꓟ ꓦ ꓟꓬ ꓢꓶꓽ ꓙꓽ ꓖꓶˍ ꓟ ꓘꓳ ꓣꓴˍ ꓟ ꓠꓲꓹ ꓟ ꓪꓴ-ꓢ ꓟꓲꓽ ꓙꓬ ꓗꓪ ꓔꓲ ꓔ ꓟ ꓠꓲꓹ ꓟ ꓙꓳˍ ꓡ꓿ ꓣꓳ-ꓟ ꯊꓳ 12 ꓕꓱ 20 ꓝꓲꓸ ꓗꓪ ꓐꓯ ꓕꓲ ꓠꓬ ꓟꓲ ꓠꓯ ꓕꓱ ꓟ ꓛꓱꓽ ꓕꓽ ꓢꓲ ꓡꓰ ꓝꓲ ꓐꓯˍ꓿ ꓠꓴ ꓪꓽ ꓠꓬ ꓕꓲ ꓙꓽ ꓠꓲꓹ ꓡꓱꓸꓼ ꓬꓲ ꓫꓵꓽ ꓑꓶꓸ ꓡꓰˍ ꓟ ꓗꓪ ꓐꓰ ꓪꓴ-ꓢ ꓙꓲˍ ꓟ ꓐꓰ ꓜꓳꓽˍ ꓟ ꓐꓰ ꓪꓴꓽ ꓓꓰˍ ꓟ ꓠꓲꓹ ꓡꓶꓽ ꓮ ꓡꓲ ꓥ ꓟ ꓢꓷꓸ ꓡꓰˍ ꓥꓳ ꓕꓱ ꓡꓱ ꓐꓯˍ꓿ ꓚꓲ ꓛꓬ ꓖꓳ ꓓꓱ ꓔꓲ ꓖꓶ 12 ꓕꓱ 1 ꓝꓲꓸ ꓗꓪ ꓥ ꓟꓲ 2 ꓝꓲꓸ ꓗꓪ ꓟꓸ ꓟꓲ ꓕꓱ ꓟ ꓠꓬ ꓣꓳ ꓖꓳ ꓓꓱ ꓔꓯ ꓙꓽ ꓖꓶ ꓢꓲ ꓠꓬꓲ ꓪꓴ-ꓢ ꓔꓯ ꓢꓯꓸ ꓢꓯꓸ ꓡꓰ ꓔꓲ ꓖꓶ ꓕꓱ ꓡꓱ ꓐꓯˍ꓿ ꓪꓴ-ꓢ ꓜꓱꓽ ꓐ ꓡ ꓟ ꓡꓳ ꓒꓬꓱꓼ ꓡ ꓝꓲ ꓐꓯˍ꓿ ꓟꓸ ꓒ ꓕꓲ ꓣꓳ ꓐꓯ ꓠꓬ ꓞꓳ ꓤ ꓕꓲ ꓐꓱ ꓠꓽ ꓪꓴ-ꓢ ꓔꓯ ꓔꓲ ꓖꓶˍ ꓥ ꓐꓯ ꓢꓲ ꓠꓲ ꓮꓽ ꓠꓱ ꓟ ꓔꓲ ꓓꓴ ꓟ ꓕꓱ ꓗꓪ ꓔꓲ ꓓꓴ ꓔꓯ ꓢꓰꓼ ꓖꓶ ꓢꓰꓼ ꓓꓳ ꓡꓯꓽ ꓟꓴ ꓬꓲ ꓠꓲꓹ ꓡꓶꓽ ꓟꓽ ꓙꓳ ꓡꓰꓳ ꓫꓵꓻ ꓪ꓿ ꓮ ꓟꓶ ꓠꓽ ꓠꓲ ꓬꓲ ꓧꓪꓽ ꓟ ꓔꓯ ꓶꓻ ꓢꓲ ꓠꓲ ꓛꓳ ꓔꓲ ꓶ ꓓꓴ ꓟ ꓡꓰ ꓜꓰ ꓡꓰ ꓪ꓿ ꓖꓳ ꓡꓱ ꓥ ꓟꓲ ꓣꓳ ꓔꓯ ꓣꓳ-ꓟ ꓕꓳ 12 ꓕꓱ ꓗꓪ ꓐꓯˍ ꓟ ꓠꓬ ꓢꓯꓸ ꓢꓯꓸ ꓡꓰ ꓔꓲ ꓓꓴ ꓬꓰ ꓐꓯˍ꓾ ꓫꓵꓻ ꓞꓹ ꓟ ꓔꓲ ꓓꓴ ꓬꓰ ꓟꓽ ꓐꓯˍ꓿ ꓮꓸ ꓫꓵ ꓔꓯ ꓐꓯˍ꓾ ꓮ ꓣꓳ ꓕꓲ ꓟ ꓢꓰꓼ ꓔꓲ ꓠꓬ ꓫꓵꓻ ꓪ꓿ ꓳ ꓕꓲ ꓟꓲꓽ ꓐꓱ ꓶˍ ꓡꓰ ꓪꓴ-ꓢ ꓔꓯ ꓔꓲ ꓐ ꓡ ꓥ꓿ ꓠꓴ ꓖꓳ ꓓꓱ ꓥꓪ ꓖꓳ ꓓꓱ ꓪꓴ-ꓢ ꓔꓯ ꓔꓲ ꓖꓶˍ ꓠꓬ ꓕꓲ ꓠꓬꓲ ꓡꓰ ꓕꓲ ꓠꓬꓲ ꓪꓴ-ꓢ ꓐꓱ ꓶ ꓢꓯꓸ ꓔꓬ ꓢꓲ ꓟꓲꓽ ꓬꓰ ꓐ ꓡ ꓓꓴ ꓐꓱ ꓶ ꓠꓴ ꓚꓲ ꓛꓬ ꓠꓲꓹ ꓡꓶꓽ ꓟ ꓫꓵꓻ ꓝꓲ꓾ ꓪꓴ-ꓢ ꓠꓲꓹ ꓡꓶꓽ ꓟ ꓠꓴ ꓠꓯꓸꓼ ꓗꓪ ꓙꓳˍ ꓝꓲ꓾ ꓬꓲ ꓐꓱ ꓶ ꓢꓯꓸ ꓔꓬ ꓡꓯ꓿ ꓧꓪꓽ ꓖꓳ ꓓꓱ ꓠꓲꓹ ꓡꓶꓽ ꓟ ꓠꓬ ꓫꓵꓻ꓾ ꓦ ꓖꓳ ꓓꓱ ꓪꓴ-ꓢ ꓜꓱꓽ ꓐ ꓡ ꓟ ꓖꓳ ꓟ ꓠꓬ ꓢꓯꓸ ꓞꓹ ꓟ ꓥꓳ꓿ ꓪꓴ ꓡꓰ ꓥ ꓟꓲ ꓟꓸ ꓒ ꓐꓯ ꓠꓬ ꓪꓴ-ꓢ ꓔꓯ ꓠꓽ ꓔꓲ ꓔ ꓐꓯ ꓪꓴ ꓡꓰ ꓖꓶ ꓠꓲ ꓔꓲ ꓓꓴ ꓟ ꓓꓯꓽ ꓢꓲ ꓗꓪ ꓗꓪ ꓫꓱ ꓡꓱ ꓫꓱ ꓡꓱ ꓫꓱ ꓡꓱ ꓐꓯ ꓫꓳ ꓞꓰꓻ ꓬꓰ ꓟꓽ ꓓ ꓐꓯ ꓫꓳ ꓞꓰꓻ ꓬꓰ ꓠꓲ ꓟꓽ ꓓ꓿ ꓬꓲ ꓠꓲꓹ ꓡꓶꓽ ꓟ ꓬꓰ ꓖꓰ ꓐꓯ ꓗꓪ ꓔꓷꓹ ꓬꓰ ꓪ꓾ ꓬꓲ ꓠꓲꓹ ꓡꓶꓽ ꓟ ꓗꓪ ꓔꓷꓹ ꓬꓰ ꓪ꓿ ꓦꓯꓸ ꓐꓯ ꓐꓯ ꓔꓷꓹ ꓡ ꓡ ꓢꓲ ꓠꓲ ꓪꓴ-ꓢ ꓥꓪ ꓖꓳ ꓓꓱ ꓟ ꓔꓲ ꓖꓶ ꓢꓲ ꓥꓪ ꓐꓯ꓿ ꓮꓽ ꓘꓶꓸ ꓘꓶꓻ ꓡ ꓟ ꓠꓬ ꓪꓴ-ꓢ ꓔꓯ ꓔꓲ ꓔ ꓟ ꓔꓲ ꓓꓴ ꓕꓱ ꓟ ꓠꓬ ꓔꓷꓹ ꓞꓰꓻ ꓞꓰꓻ ꓠꓲ ꓟꓽ ꓓ ꓐꓯ ꓫꓵ꓿ ꓠꓴ ꓡꓰ ꓪꓴꓸ ꓕꓲ ꓣꓳ ꓪꓴꓸ ꓡꓰ ꓪꓴꓸ ꓫꓵꓽ ꓕꓲ ꓣꓳ ꓥ ꓢꓶ꓿ ꓪꓴ-ꓢ ꓔꓯ ꓠꓽ ꓔꓲ ꓔ ꓖꓳ ꓡꓱ ꓥ ꓟꓲ ꓧꓪꓽ ꓖꓳ ꓓꓱ ꓧꓪꓽ ꓠꓲꓹ ꓡꓶꓽ ꓟ ꓠꓲ ꓖꓳ ꓣꓱꓽ ꓟ ꓔꓯ ꓠꓲꓹ ꓢꓲꓼ ꓬꓰ ꓐꓯ ꓠꓽ ꓠꓲ ꓖꓽ ꓖꓶ ꓓꓴ ꓟ ꓠꓽ ꓟꓽ ꓬꓲ ꓢꓲ ꓔꓷꓹ ꓞꓰꓻ ꓢꓲ ꓠꓲ ꓖꓽ ꓚꓴ ꓧꓳꓽ ꓬꓲ ꓢꓲ꓿ ꓦꓯꓸ ꓑ ꓔꓷꓹ ꓡ ꓡ ꓢꓲ ꓠꓲ ꓔꓲ ꓓꓴ ꓟ ꓓꓯꓽ ꓞ ꓔꓷꓹ ꓓꓯ ꓢꓲ꓿ ꓪꓴ-ꓢ ꓥꓪ ꓖꓳ ꓓꓱ ꓟ ꓠꓴ ꓔꓯ ꓔꓲ ꓖꓶ ꓥꓳ ꓐꓯ꓿ ꓖꓳ ꓣꓱꓽ ꓟ ꓔꓯ ꓠꓲꓹ ꓜꓳ ꓠꓲ ꓟꓽ ꓓ ꓥ ꓔꓯ ꓕꓲ ꓬꓰ ꓜꓲ ꓬꓰ ꓚꓵ ꓔ ꓐꓷ ꓥ ꓔꓯ ꓖꓳ ꓡꓱ ꓥ ꓘꓽ ꓟ ꓚ ꓠꓬ ꓐꓷ ꓫꓬꓹ ꓖꓳ ꓬꓰ ꓥ꓿ ꓖꓳ ꓣꓱꓽ ꓟ ꓔꓯ ꓜꓲ ꓞꓳ ꓬꓰ ꓓꓴ ꓥ ꓐꓯ ꓔꓷꓹ ꓞꓰꓻ ꓢꓲ ꓜꓲ ꓞꓳ ꓬꓰ ꓢꓲ꓿ ꓦꓯꓸ ꓟꓲ ꓬꓰ ꓓꓳ ꓐꓯ ꓔꓷꓹ ꓡ ꓡ ꓢꓲ ꓔꓲ ꓓꓴ ꓟ ꓓꓯꓽ ꓞ ꓔꓷꓹ ꓡ ꓡ ꓢꓲ꓿ ꓪꓴ-ꓢ ꓥꓪ ꓖꓳ ꓓꓱ ꓠꓴ ꓔꓯ ꓔꓲ ꓦ ꓥꓳ ꓡꓯ ꓕꓱ ꓐꓯ ꓪꓴ ꓔꓯ꓿ ꓮ ꓐꓷ ꓕꓲ ꓡꓱ ꓫꓵ ꓔꓲ ꓓꓴ ꓟ ꓔꓯ ꓪꓴ-ꓢ ꓖꓶ ꓮꓽ ꓘꓶꓸ ꓜꓳꓽ ꓫꓸ ꓐꓷ꓿ ꓖꓪ ꓞꓳ ꓦ ꓬꓲ ꓟꓽ ꓥ꓿ ꓞꓳ ꓕꓲ ꓩ ꓐꓯ ꓡꓰ ꓠꓲ ꓚꓲ ꓛꓬ ꓠꓲꓹ ꓡꓶꓽ ꓗꓪ ꓐꓰ ꓠꓲꓹ ꓡꓳ ꓡꓳ ꓓꓰ ꓔꓲ ꓐꓯ ꓣꓳ ꓗꓳ ꓓꓵ ꓕꓱ ꓟ ꓠꓲꓹ ꓡꓳ ꓡꓳ ꓓꓰ ꓔꓲ ꓦ ꓠꓽ ꓐꓯ ꓪꓴꓸ ꓡꓰ ꓥ ꓟꓲ ꓔꓶ ꓞꓲ ꓞꓲ ꓠꓲ ꓟꓽ ꓓ꓿ ꓪꓴ-ꓢ ꓔꓯ ꓔꓲ ꓔ ꓟ ꓗꓪ ꓐꓰ ꓕꓽ ꓔꓶ ꓞꓲ ꓔꓶ ꓞꓲ ꓠꓹ ꓟ ꓓꓵꓽ ꓙ ꓥꓳ ꓐꓯ ꓠꓽ ꓠꓲ ꓮ ꓐꓶ ꓕꓱ ꓡꓰ ꓔꓲ ꓟꓽ ꓥ ꓐꓯ ꓢꓲ ꓠꓲ ꓪꓴ-ꓢ ꓚꓱꓹ ꓗꓪ ꓕꓲ ꓧꓪꓹ ꓬꓲꓼ ꓡ ꓠꓹ ꓟ ꓐꓱ ꓓꓵꓽ ꓙ ꓠꓹ ꓟ ꓣꓳ ꓕꓽ ꓟꓲ ꓡꓰ ꓝꓲ ꓡꓯ꓿ ꓪꓴ-ꓢ ꓠꓬ ꓧꓳꓽ ꓢꓴ ꓟꓳ ꓢꓴ ꓘꓴ ꓜꓲ ꓞꓳ ꓗꓪ ꓔꓶ ꓔ ꓟ ꓟꓽ ꓙꓳ ꓟꓽ ꓓ ꓐꓯ ꓟ ꓣꓳ ꓢꓴ ꓬꓲ-ꓩꓴ-ꓢꓳ ꓕꓳ ꓶ ꓗꓪ ꓡꓳꓸ ꓟꓳ ꓗꓷꓳ꓿ ꓬꓲ ꓜꓱꓽ ꓐ ꓡ ꓟ ꓡꓴ ꓠꓬ ꓮꓽ ꓟꓬꓹ ꓫꓵꓽ ꓙꓳ ꓐꓯ ꓫꓵꓻ ꓡꓴ ꓒꓴ ꓡꓴ ꓢꓲꓹ ꓡꓴ ꓥ ꓮꓸ ꓛꓲ ꓡꓴ ꓕꓱ ꓡꓱ ꓙꓳ꓿ ꓟꓬꓽ ꓠꓬꓲ ꓒꓵꓽ ꓟ ꓗꓪ ꓜꓱꓽ ꓐ ꓡ ꓠꓹ ꓟ ꓚꓲ ꓛꓬ ꓔꓯ ꓙꓽ ꓖꓶ ꓪꓴꓸ ꓟꓴ ꓢꓴ ꓟꓲꓽ ꓬꓰ ꓠꓹ ꓟ ꓐꓱ ꓣꓳ ꓥ ꓟꓲ ꓠꓲꓹ ꓡꓱ ꓓꓴ ꓬꓰ ꓐꓯ꓿ 1 ꓕꓲ-ꓟꓳ-ꓕꓲ-ꓪꓴ ꓕꓳ 3 ꓕꓱ 1 ꓞꓲ ꓗꓪ ꓐꓯ ꓠꓬ ꓟꓲꓽ ꓙ ꓟꓲꓽ ꓡꓳꓸ ꓢꓴ ꓟꓲꓽ ꓬꓰ ꓠꓲꓹ ꓫꓵ ꓠꓹ ꓟ ꓠꓴ ꓠꓯꓸꓼ ꓗꓪ ꓠꓲꓹ ꓟ ꓙꓳ ꓠꓬ ꓮꓽ ꓗꓶꓸ ꓙꓲˍ ꓟ ꓥ ꓐꓯ ꓫꓵ꓿ ꓚꓲ ꓛꓬ ꓔꓯ ꓙꓽ ꓖꓶ꓿ ꓠꓬꓲ ꓘꓶꓻ ꓕꓲ ꓘꓶꓽ ꓠꓬ ꓪꓴ-ꓢ ꓜꓱꓽ ꓐ ꓡ ꓟ ꓡꓴ ꓔꓯ ꓮ ꓡꓲ ꓣꓳ ꓫꓵꓽ ꓔꓯ ꓜꓱꓽ ꓠꓹ ꓟ ꓗꓪ ꓬꓲ ꓔꓶ ꓙꓱꓽ ꓟꓳꓸ ꓔ ꓟ ꓟꓲ ꓙꓳˍ꓿ ꓕꓲ-ꓟꓳ-ꓕꓲ-ꓪꓴ ꓕꓳ ꓗꓪ ꓢꓴ ꓐꓯˍ ꓟ ꓖꓳ ꓟ ꓥ ꓪ꓿ 1 ꓒꓲ-ꓕꓱ ꓕꓳ ꓶ 5 ꓕꓱ 1 ꓝꓲꓸ ꓐꓰ 5 ꓝꓲꓸ ꓗꓪ ꓐꓯ ꓕꓯ ꓠꓬ ꓒꓲ-ꓕꓱ ꓠꓲ ꓘꓴ ꓜꓲ ꓞꓳ ꓔꓯ ꓘꓶꓸ ꓖꓶˍ ꓟ ꓗꓪ ꓠꓬ ꓪꓴ-ꓢ ꓔꓯ ꓜꓱꓽ ꓙˍ ꓟ ꓗꓪ ꓢꓯꓼ ꓕꓵꓼ ꓠꓲꓹ ꓡꓱ ꓒꓴ ꓫꓵ ꓑꓶꓸ ꓓꓴ ꓟꓽ ꓥ꓿ ꓳ ꓫꓵꓽ ꓕꓲ ꓫꓵꓽ ꓟꓶ ꓤ ꓠꓹ ꓟ ꓐꓱ ꓕꓽ ꓢꓯꓼ ꓕꓵꓼ꓿ ꓮꓽ ꓧꓪꓹ ꓕꓲ ꓐꓱ ꓠꓬ ꓖꓳ ꓫꓵꓽ ꓔꓯ ꓓꓵꓽ ꓙꓽ ꓢꓲ ꓠꓲ ꓪꓴ-ꓢ ꓠꓬ ꓥꓪ ꓔꓯ ꓖꓳ ꓕꓲ ꓘꓴ ꓜꓲ ꓞꓳ ꓟ ꓗꓪ ꓘꓴꓻ ꓛꓲ ꓐꓯ ꓢꓲ ꓠꓲ ꓘꓴ ꓜꓲ ꓞꓳ ꓕꓱ ꓟ ꓠꓬ ꓥꓪ ꓔꓯ ꓒꓴ 20000 30000 ꓡꓳꓽ ꓟꓲꓽ ꓒꓴ ꓐꓯ ꓠꓬ ꓥ 50000 60000 ꓕꓲ ꓢꓯꓹ ꓓꓰꓽ ꓖꓶˍ꓿ ꓳ ꓖꓳ ꓖꓳ ꓘꓴ ꓜꓲ ꓞꓳ ꓟ ꓗꓪ ꓥꓪ ꓠꓴꓽ ꓘꓴ ꓜꓲ ꓞꓳ ꓟ ꓒ ꓬꓰ ꓡꓯ ꓥꓪ ꓠꓴꓽ ꓠꓬ ꓦ ꓐ ꓕꓲ ꓟ ꓗꓪ ꓕꓲ ꓢꓯꓹ 50000 20000 ꓖꓶˍ ꓠꓲ ꓐꓯ ꓕꓽ ꓪꓴ-ꓢ ꓠꓲ ꓥꓪ ꓔꓯ ꓖꓪ ꓘꓴˍ ꓛꓲ ꓮꓽ ꓘꓶꓸ ꓠꓲꓹ ꓟ ꓒꓴˍ ꓥꓪ ꓠꓴꓽ ꓪꓽ ꓘꓴ ꓠꓬꓲ ꓢꓯꓸ ꓪꓴ-ꓢ ꓠꓲ ꓖꓪ ꓘꓴˍ ꓛꓲ ꓥ ꓐꓯ ꓢꓲ ꓠꓲ ꓒꓴ ꓮꓽ ꓘꓶꓸ ꓖꓪ ꓟ ꓗꓪ ꓘꓴˍ ꓐꓯ ꓕꓯ ꓟꓸ ꓒ ꓕꓲ ꓣꓳ ꓠꓲ ꓕꓲ ꓡꓰ ꓐꓯˍ꓿ ꓪꓴ-ꓢ ꓠꓲ ꓬꓲ ꓔꓯ ꓖꓪ ꓘꓴˍ ꓟ ꓟꓽ ꓥ ꓢꓰꓽ ꓐꓯ ꓞꓰꓹ ꓟꓽ ꓠ ꓢꓰꓽ ꓚꓵ ꓚꓵ ꓠꓬ ꓒꓴ ꓢꓯꓼ ꓫꓵ ꓢꓯꓼ ꓟ ꓠꓲ ꓘꓴˍ ꓡꓰ ꓟꓽ ꓢꓷ ꓕꓱ ꓡꓱ ꓐꓯˍ꓿ ꓠꓴ ꓔꓯ ꓡꓰ ꓮꓸ ꓫꓵ ꓟ ꓠꓲ ꓘꓴˍ ꓥ ꓢꓶ ꓪꓴ-ꓢ ꓔꓯ ꓔꓲ ꓖꓶˍ ꓟ ꓗꓪ ꓟꓲꓽ ꓬꓰ ꓢꓯꓼ ꓕꓵꓼˍ ꓟ ꓗꓪ ꓒꓴ ꓫꓵ ꓖꓶ ꓜꓱꓽ ꓜꓯꓼ ꓥꓳ꓿ ꓖꓳ ꓡꓱ ꓥ ꓟꓲ ꓚꓵ ꓚꓵ ꓪꓴ-ꓢ ꓡꓰ ꓥ ꓡ꓾ ꓫꓸ ꓙꓵ ꓜꓲꓽˍ ꓟ ꓗꓪ ꓥ ꓡ꓾ ꓮꓽ ꓜꓽ ꓢ ꓔꓬ ꓢ ꓟ ꓗꓪ ꓥ ꓡ꓾ ꓕꓱ ꓟ ꓔꓯ ꓥ ꓟꓲ ꓓꓵꓽ ꓙꓽ ꓢꓲ ꓠꓬꓲ ꓣꓳ ꓕꓱ ꓟ ꓔꓯ ꓕꓽ ꓟꓲ ꓡꓰ ꓝꓲ꓿ ꓪꓴ-ꓢ ꓔꓯ ꓓꓵꓽ ꓙˍ ꓟ ꓗꓪ ꓒꓳ-ꓡꓳ ꓠꓲ ꓐꓯˍ ꓟ ꓟꓲ ꓥꓳ꓾ ꓒꓲ-ꓕꓱ ꓠꓲ ꓐꓯˍ ꓟ ꓗꓪ ꓥ ꓟꓲ ꓥ ꓡꓳ꓿ 1 ꓒꓲ-ꓕꓱ ꓕꓳ ꓶ 5 ꓕꓱ 1 ꓝꓲꓸ ꓐꓰ 5 ꓝꓲꓸ ꓟ ꓗꓪ ꓥ ꓟꓲ ꓔꓱꓹ ꓠꓬꓲ ꓥ꓿ ꓕꓲ ꓑ ꓟꓽ ꓵ ꓔꓬꓳ꓿ ꓢ ꓘꓶꓽ ꓕꓲ ꓘꓶꓽ ꓗꓪ ꓬꓲ ꓓꓽ ꓟ ꓟꓸ ꓟꓲ ꓪꓴꓸ ꓓꓵ ꓗꓪ ꓠꓬ ꓪꓴ-ꓢ ꓡꓰ ꓣꓳ ꓔꓯ ꓬꓲ ꓚꓳ ꓑꓸ ꓬꓰ ꓕꓯ ꓮ ꓡꓲꓳ ꓫꓵꓽ ꓔꓯ ꓜꓱꓻ ꓐꓯˍ ꓟ ꓔꓯ ꓐꓬꓱꓽ ꓮꓽ ꓟꓬꓸ ꓟ ꓘꓶꓽ ꓫꓵꓽ ꓡꓱ ꓗꓪ ꓙꓳˍ꓾ ꓘꓶꓽ ꓫꓵꓽ ꓫꓵꓽ ꓗꓪ ꓙꓳˍ꓿ ꓘꓶꓽ ꓫꓵꓽ ꓡꓱ ꓗꓪ ꓡꓰ ꓐꓯ ꓥꓳ ꓐꓯ꓾ ꓠꓬꓲꓸ ꓟꓲ ꓮꓽ ꓙꓵ ꓔꓯ ꓟꓽ ꓢꓳ ꓔꓬ ꓕꓲ ꓟ ꓔꓯ ꓢꓲ ꓓꓴ ꓥ꓿ ꓖꓳ ꓡꓱ ꓥ ꓟꓲ ꓠꓴ ꓪꓽ ꓓꓵꓽ ꓙ ꓠꓬꓲ ꓠꓹ ꓟ ꓐꓱ꓾ ꓣꓳ ꓐꓱ ꓔꓯ ꓐꓬꓱꓽ꓾ ꓙꓲˍ ꓟ ꓔꓯ ꓐꓬꓱꓽ꓾ ꓤ ꓟꓳ ꓠꓹ ꓟ ꓔꓯ ꓐꓬꓱꓽ꓾ ꓧꓪꓸ ꓛꓲ ꓠꓹ ꓟ ꓔꓯ ꓐꓬꓱꓽ꓾ ꓙꓽ ꓫꓸ ꓠꓹ ꓟ ꓔꓯ ꓐꓬꓱꓽ꓾ ꓣꓳ ꓚꓲ ꓛꓬ ꓥ ꓟꓲ ꓙꓽ ꓖꓶ ꓝꓲ ꓠꓹ ꓟ ꓐꓱ ꓔꓯ ꓐꓬꓱꓽ ꓮꓽ ꓟꓬꓹ ꓫꓵꓽ ꓙꓳˍ ꓟ ꓗꓪ ꓮ ꓡꓲꓳ ꓫꓵꓽ ꓙꓳˍ ꓥ ꓐꓯ ꓕꓯ ꓮ-ꓐ-ꓡ-ꓦ ꓗꓪ ꓐꓰ ꓣꓳ ꓢꓳ ꓐꓷˍ ꓠꓬ ꓙꓵꓻ ꓠꓲꓹ ꓟꓸ ꓟꓲ ꓥ ꓙꓳ꓿ ꓳ ꓡꓱ ꓖꓶ ꓮ-ꓐ-ꓡ-ꓦ ꓖꓶ ꓞꓳ ꓗꓶꓸ ꓬꓰ ꓦ ꓡꓰ ꓬꓲ ꓤ ꓟꓶ ꓟ ꓢꓲ ꓠꓲ ꓬꓲ ꓠꓬꓲ ꓟ ꓥ ꓐꓯ ꓠꓬꓹ ꓢꓲ ꓳ ꓟ ꓡꓰ ꓠꓬꓲꓽ ꓧꓪ ꓪꓴ-ꓢ ꓔꓯ ꓦ ꓡꓱ ꓟꓽ ꓐꓳ ꓪ ꓡꓰ ꓗꓷ ꓢꓲ ꓠꓲ ꓞꓳ ꓜꓴ ꓟꓲꓽ ꓙꓬ ꓗꓪ ꓙꓽ ꓫꓸ ꓢꓲ ꓠꓲ ꓕꓱ ꓟ ꓠꓽ ꓥ ꓠꓬꓲ ꓟ ꓥ ꓐꓯ ꓮꓽ ꓞꓲ ꓞꓲ ꓠꓬ ꓬꓲ ꓠꓬꓲ ꓟ ꓔꓯ ꓖꓶ ꓜꓳꓽ ꓪꓴ ꓫꓵꓽ ꓥꓳ ꓕꓲ ꓒꓳꓹ ꓐꓯ ꓠꓬ ꓳ ꓡꓱ ꓠꓬꓲ ꓕꓲ ꓐꓶꓽ ꓛꓲ ꓠꓬ ꓗꓶꓸ ꓔ꓾ ꓕꓲ ꓐꓶꓽ ꓛꓲ ꓠꓬ ꓔꓱꓹˍ ꓥ꓿ ꓮ-ꓐ-ꓡ-ꓦ ꓔꓯ ꓪꓴ-ꓢ ꓜꓱꓽ ꓟꓽ ꓐ ꓡ ꓟ ꓖꓶ ꓟꓽ ꓥ꓿ ꓤ ꓟꓳ ꓓꓴ ꓖꓶ ꓙꓳˍ꓾ ꓮ-ꓐ-ꓡ-ꓦ ꓗꓪ ꓚꓳ ꓢꓳ ꓟꓶ ꓓꓴ ꓖꓶ ꓙꓳˍ꓿ ꓖꓳ ꓡꓱ ꓥ ꓟꓲ ꓪꓴ-ꓢ ꓐꓯˍ ꓟ ꓔꓯ ꓙꓵꓻ ꓢꓲ ꓠꓲ ꓛꓳ ꓬꓰ ꓟ ꓑꓶꓸ ꓓꓴ ꓙꓵꓻ ꓠꓲꓹ ꓟꓸ ꓟꓲ ꓕꓱ ꓟ ꓗꓪ ꓣꓳ ꓮꓽ ꓘꓶꓸ ꓢꓳ ꓟꓶ ꓓꓴ ꓙꓳˍ꓿ ꓖꓳ ꓟ ꓐꓰ ꓕꓲ ꓡꓰ ꓬ-ꓗꓴ ꓟꓸ ꓟꓲ꓾ ꓬꓳ-ꓢꓷ ꓟꓸ ꓟꓲ꓾ ꓟꓳ-ꓫꓲ ꓟꓸ ꓟꓲ꓾ ꓮꓽ ꓠꓱ ꓟ ꓬꓳ-ꓫꓴ ꓟꓸ ꓟꓲ꓾ ꓗꓷ ꓓꓲ ꓣꓳ ꓟꓸ ꓟꓲ꓾ ꓟꓷꓽ ꓠꓷꓹ ꓝꓸ ꓒ ꓢ-ꓟꓴ-ꓬꓲ ꓟꓸ ꓟꓲ꓾ ꓢꓳ-ꓡꓳ ꓗꓪ ꓐꓰ ꓮꓽ ꓟꓲ ꓫꓵꓻ ꓟꓲ ꓕꓲ ꓠꓽ ꓗꓪ ꓣꓳ ꓔꓯ ꓟꓸ ꓒ ꓡꓰ ꓟꓸ ꓖꓶ ꓡꓳ ꓥ꓿ ꓔꓯ ꓐꓬꓱꓽ ꓟꓸ ꓟꓲ ꓮꓽ ꓟꓬꓹ ꓕꓱ ꓡꓱ ꓙꓳˍ꓾ ꓓ-ꓪꓵ ꓟꓸ ꓟꓲ ꓮꓽ ꓟꓬꓹ ꓙꓳˍ꓾ ꓢꓳ-ꓡꓳ-ꓟꓳ ꓟꓸ ꓟꓲ꓾ ꓢꓳ-ꓡꓳ-ꓟꓳ ꓬꓲ ꓤ ꓬꓲ-ꓧꓳ-ꓐꓳ ꓟꓸ ꓟꓲ꓾ ꓢꓳ-ꓡꓳ ꓬꓲ ꓤ ꓬꓲ ꓡꓲ ꓑꓸ ꓥ꓿ ꓡꓲ ꓢꓴ ꓥꓳ ꓗꓪ ꓐꓯ ꓫꓸ ꓔꓳ ꓫꓵꓽ ꓕꓲ ꓟ ꓥ꓾ ꓧꓪꓽ ꓒꓴ ꓥꓳ ꓗꓪ ꓐꓯ ꓕꓽ ꓠꓽ ꓠꓲ ꓟꓽ-ꓩꓯ-ꓐꓳ-ꓫꓬ ꓐꓯˍ꓿ ꓳ ꓟ ꓗꓪ ꓚꓳ ꓥ ꓟꓲ ꓢꓳ ꓟꓶ ꓓꓴ ꓧꓪꓸ ꓛꓲ ꓓꓴ ꓙꓳˍ꓿ ꓓ-ꓪꓵ ꓠꓲ ꓬꓲ ꓔꓯ ꓮ ꓡꓲ ꓬꓰ ꓙˍ ꓟ ꓬꓲ ꓚꓲ ꓛꓬ ꓮ ꓡꓲ ꓐꓰ ꓓ-ꓪꓵ ꓔꓯ ꓓꓽ ꓔꓳˍ ꓟ꓾ ꓬꓲ-ꓡꓲ-ꓬ ꓟꓸ ꓟꓲ꓾ ꓬꓲ-ꓡꓲ-ꓫꓸ ꓟꓸ ꓟꓲ꓾ ꓧꓷ-ꓫꓲ-ꓘꓷ-ꓬ ꓟꓸ ꓟꓲ꓾ ꓬꓳ-ꓫꓬ-ꓩ ꓟꓸ ꓟꓲ꓾ ꓪ ꓔꓲ ꓥꓳ ꓮꓽ ꓠꓱ ꓟ ꓬꓲ-ꓢꓷ-ꓡꓰ ꓪ ꓔꓲ꓾ ꓬꓴ-ꓔ ꓡ ꓞꓳ ꓪ ꓔꓲ꓾ ꓬꓳ-ꓢꓲ-ꓬ ꓟꓸ ꓟꓲ꓾ ꓓ-ꓠꓲ-ꓡꓲ ꓟꓸ ꓟꓲ꓾ ꓱ-ꓢꓲ-ꓡ꓾ ꓱ-ꓢꓲ-ꓕꓱ꓾ ꓠꓲ-ꓬ-ꓟ-ꓬ ꓐꓰ ꓠꓱꓸ ꓐꓯꓼ ꓟꓷꓽ ꓠꓷꓹ ꓝꓸ ꓒ ꓐꓴ ꓟꓸ ꓟꓲ ꓗꓪ ꓕꓲ ꓣꓳ ꓡꓰ ꓕꓲ ꓣꓳ ꓔꓯ ꓣꓳ ꓬꓲ ꓜꓲ ꓕꓲ ꓠꓽ ꓕꓲ ꓣꓳ ꓔꓯ ꓢꓳ ꓥꓳ ꓐꓯ ꓕꓱ ꓗꓪ ꓡ 22 ꓣꓳ ꓟꓸ ꓟꓲ ꓕꓱ ꓗꓪ ꓥꓪ ꓡꓰ ꓕꓱ ꓡꓰ ꓢꓲ ꓓꓳ ꓡ ꓥ꓿ ꓠꓬꓲꓸ ꓟꓲ ꓚ ꓗꓹ ꓐꓯ ꓫꓸ ꓠꓲ ꓟꓶꓽ ꓘꓶꓽ ꓢꓲ ꓠꓲ ꓚ ꓖꓴ ꓡ ꓠꓹ ꓔ ꓮꓽ ꓟꓬꓹ ꓢꓳ ꓟꓶ ꓓꓴ ꓙꓳˍ꓿ ꓦꓯꓸ ꓦꓲ ꓟꓶꓽ ꓡ ꓠꓲ ꓕꓲ ꓣꓳ ꓔꓯ ꓡꓰ ꓢꓲꓽ ꓢꓲ ꓣꓳ ꓡꓯ ꓟꓳ꓿ ꓬꓲꓼ ꓤ ꓠꓬꓲ ꓤ ꓐꓴ ꓪꓴ-ꓢ ꓟꓸ ꓟꓲ ꓗꓪ ꓢꓳ ꓙ ꓡꓯꓽ ꓘꓳ ꓕꓯ ꓠꓬ ꓐꓴˍ ꓟ ꓟꓽ ꓙꓳˍ꓿ ꓠꓴ ꓪꓽ ꓬꓲꓼ ꓟꓶ ꓕꓳ ꓔ ꓥꓳ ꓟꓯꓸ ꓠꓽ ꓠꓲ ꓠꓴ ꓠꓲꓹ ꓟ ꓟ ꓗꓪ ꓛꓬ ꓦꓲ ꓥ ꓡꓰ ꓟꓽ ꓢꓷꓹ ꓕꓽ ꓬꓲꓼ ꓟꓶ ꓕꓳ ꓥ꓿ ꓡꓲ ꓞꓲ ꓧꓶ ꓫꓵ ꓟ ꓠꓽ ꓠꓲ ꓣꓳ ꓢꓯꓸ ꓐꓬꓱꓽ ꓕꓲ ꓟ ꓔꓱꓹ ꓠꓬꓲ ꓐꓯ ꓡꓰ ꓠꓲ ꓬꓳ ꓫꓵꓻ ꓕꓲ ꓟ ꓔꓱꓹ ꓠꓬꓲ ꓡꓰ ꓠꓲ ꓗꓴꓸ ꓞꓲ ꓧꓶ ꓠꓲ ꓠꓻ ꓡꓰ ꓠꓬꓲꓽ ꓙꓵꓹ ꓕꓱ ꓡꓰ ꓙꓳˍ ꓥ꓿ ꓕꓱ ꓡꓱ ꓕꓲ ꓑ ꓡꓰ ꓟꓽ ꓡꓵ ꓕꓱ ꓡꓱ ꓠꓬ ꓢꓲ ꓘꓰꓸ ꓘꓰꓸ ꓛꓳꓽ ꓟꓶ ꓘꓴꓽ ꓥ ꓣꓳ ꓜꓴ ꓟ꓿ ꓳ ꓡꓱ ꓠꓲ ꓪꓴ-ꓢ ꓟꓸ ꓟꓲ ꓥ ꓟꓲ ꓐꓴ ꓐꓴ ꓡꓰ ꓚ ꓢꓴ ꓔꓯ ꓠꓬ ꓟꓸ ꓒ ꓕꓯ ꓛ ꓟꓸ ꓒ ꓠꓬ ꓢꓰ ꓢꓰ ꓮꓽ ꓚ ꓢꓲ ꓠꓲ ꓘꓴ ꓜꓲ ꓞꓳ ꓬꓲ ꓟꓶ ꓥ ꓐꓯ ꓠꓬ ꓘꓴ ꓜꓲ ꓞꓳ ꓕꓯ ꓛ ꓥ ꓥ꓿ ꓣꓳ ꓢꓰ ꓢꓰ ꓮꓽ ꓔꓬ ꓟ ꓠꓬꓲ ꓟꓲ ꓕꓱ ꓗꓪ ꓙꓲ-ꓢꓴ ꓕꓱ ꓡꓱ ꓔꓬ ꓟ ꓔꓯ ꓡꓳꓸ ꓟꓳ ꓕꓯ ꓮꓽ ꓘꓶꓻ ꓠꓲꓹ ꓘꓪ ꓫꓸ ꓮꓽ ꓢꓯꓼ ꓪꓽ ꓘꓶꓸ ꓟꓶ ꓥ꓿ ꓠꓬꓲ ꓟꓲ ꓙꓻ ꓡꓯꓽ ꓘꓳ ꓠꓲꓹ ꓫꓵ ꓟ ꓠꓬ ꓥꓪ ꓙꓽ ꓖꓶ ꓔ ꓟ ꓠꓬ ꓢ ꓡꓰ ꓒꓬꓽ ꓙꓳ ꓥ꓿ ꓪꓴꓸ ꓡꓰ ꓥ ꓟꓲ ꓕꓲ ꓧꓪꓹ ꓣꓴ ꓜꓲꓼ ꓢꓲ ꓠꓲ ꓕꓲ ꓒꓬꓽ ꓗꓪ ꓣꓴ ꓜꓲꓼ ꓔ ꓥ ꓥ꓿ ꓛꓳ ꓒꓯꓹ ꓐꓴ ꓥꓪ ꓮꓽ ꓟꓲ ꓕꓲ ꓠꓬꓲ ꓪꓴ-ꓢ ꓐꓯ ꓘꓶ ꓕꓱ ꓟ ꓔꓯ ꓧꓪ ꓜꓲꓼ ꓧꓪ ꓟꓬꓹ ꓕꓯ ꓥꓪ ꓡꓰ ꓮꓽ ꓘꓶꓸ ꓗꓹ ꓛꓲ ꓢꓲ ꓠꓲ ꓮ ꓐꓶ ꓬꓲ ꓠꓽ ꓖꓴ ꓧꓪ ꓟꓽ ꓟꓳꓻ ꓟꓳ ꓔ ꓡꓰ ꓕꓲ ꓟ ꓟ ꓔꓯ ꓢꓪꓸ ꓠꓬꓲꓽ ꓟ ꓟ ꓝꓸ ꓓꓵꓽ ꓬꓰ ꓪ꓿ ꓮ ꓐꓶ ꓪꓴ-ꓢ ꓐꓯ ꓘꓶ ꓕꓱ ꓡꓱ ꓚ ꓟꓸ ꓡꓯꓽ ꓘꓳ ꓕꓯ ꓮꓽ ꓠꓱ ꓥꓳꓽ ꓚ ꓪ ꓡꓰ ꓢꓲ ꓔꓳ ꓣꓲ ꓕꓱ ꓟ ꓠꓬ ꓮꓽ ꓘꓶꓸ ꓣꓳ ꓡꓲ ꓢꓴ ꓥꓪ ꓠꓽ ꓠꓲ ꓡꓲ ꓢꓴ ꓗꓳ ꓡꓳ ꓗꓪ ꓥ ꓟꓲ ꓮꓽ ꓠꓱ ꓥꓳꓽ ꓚ ꓐꓯˍ ꓟ ꓗꓪ ꓮꓽ ꓘꓶꓸ ꓗꓹ ꓛꓲ ꓚꓰꓼ꓿ ꓥꓪ ꓚꓲ ꓛꓬ ꓡꓰ ꓠꓲ ꓮꓽ ꓘꓶꓸ ꓗꓹ ꓛꓲ ꓚꓰꓼ꓿ ꓥꓪ ꓜꓽ ꓖꓴ ꓡꓯꓸ ꓕꓯ ꓟꓸ ꓪꓴꓽ ꓡ ꓟ ꓮꓽ ꓠꓱ ꓥꓳꓽ ꓟꓸ ꓪꓴꓽ ꓡ ꓟ ꓠꓬꓲꓸ ꓟꓲ ꓗꓪ ꓛꓲ ꓟꓽ ꓟꓲ ꓡꓰ꓿ ꓥꓪ ꓠꓴꓽ ꓦꓲ ꓗꓪ ꓜꓱꓽ ꓙ ꓢꓴ ꓮꓸ ꓛꓲ ꓐꓱ ꓫꓵꓽ ꓕꓲ ꓣꓳ ꓙꓳ ꓢꓲ ꓠꓲ ꓐꓶ ꓙꓬ ꓙꓵ ꓠꓲ ꓬꓲ ꓠꓬ ꓞꓲꓼ ꓪꓴꓹ ꓫꓬ ꓠꓲ ꓠꓬꓲꓽ ꓟꓸ ꓡ ꓐꓯ ꓠꓬ ꓔ ꓥꓪ ꓠꓬ ꓡ ꓞꓲ ꓡꓰ ꓥꓪꓽ ꓘꓳꓼ ꓛꓲ ꓡꓰ ꓙꓳ ꓕꓯ ꓕꓱ ꓡꓱ ꓐꓶ ꓙꓬ ꓙꓵ ꓠꓲ ꓬꓲ ꓮꓽ ꓐꓯ ꓫꓵꓽ ꓥꓪ ꓔꓯ ꓟꓸ ꓖꓶ ꓡ ꓕꓽ ꓮꓽ ꓠꓱ ꓡꓲ ꓢꓴ ꓚ ꓟꓲꓽ ꓕꓲ ꓫꓵꓽ ꓫꓵꓽ ꓚ ꓓꓴ ꓟ ꓮꓽ ꓠꓱ ꓥꓳꓽ ꓚ ꓟꓸ ꓡ ꓓꓴ ꓟ ꓟꓽ ꓐꓳ ꓚꓲꓸ ꓦ ꓪꓽ ꓠꓲ ꓟꓲ ꓟꓲ ꓕꓲ ꓐꓱ ꓟꓲ ꓐꓶꓽ ꓡꓰ ꓖꓶ ꓟꓬꓽ ꓟꓬꓽ ꓟ ꓠꓯꓼ ꓕꓲ ꓡꓰ ꓮꓽ ꓘꓶꓸ ꓙꓽ ꓟꓶ ꓮꓽ ꓘꓶꓸ ꓠ ꓠꓹ ꓣꓱꓽ ꓓꓰꓽ ꓮ ꓕꓽ ꓟꓽ ꓟꓳꓻ ꓢ ꓓꓰꓽ ꓕꓲ ꓟꓲ ꓟ ꓠꓽ ꓠꓲ ꓟꓳꓼ ꓕꓶ ꓕꓵꓼ ꓖꓴ ꓡꓰ ꓐꓶꓽ ꓕꓱ ꓐꓶ ꓙꓬ ꓙꓲ ꓖꓴ ꓡꓰ ꓪ ꓢꓲ ꓓꓵꓽ ꓙꓲ ꓖꓴ ꓡꓰ ꓪ ꓕꓱ ꓡꓱ ꓔꓳꓸ ꓫꓵꓽ ꓗꓹ ꓛꓲ ꓟ ꓝꓲꓸ ꓗꓪ ꓠꓬ ꓬꓲ ꓙꓵꓻ ꓥ ꓟꓲ ꓕꓲ ꓑꓹ ꓤ ꓠꓲ ꓕꓱ ꓡꓱ ꓡꓳꓹ ꓬꓰ ꓥ꓿ ꓖꓳ ꓡꓱ ꓠꓬꓲ ꓠꓬꓲ ꓟꓲ ꓟꓸ ꓟꓲ ꓕꓱ ꓟ ꓬꓲ ꓕꓲ ꓟꓳꓼ ꓬꓲ ꓓꓽ ꓟ ꓠꓴ ꓪꓽ ꓔꓯ ꓐꓱ ꓖꓶ ꓠꓲꓹ ꓫꓵ ꓟ ꓠꓬ ꓬꓲ-ꓡꓲ-ꓫꓸ ꓟꓸ ꓟꓲ ꓕꓲ ꓟ ꓥ ꓪ꓿ ꓬꓲ-ꓡꓲ-ꓫꓸ ꓕꓱ ꓕꓲ ꓣꓳ ꓠꓬ ꓬꓲ-ꓡꓲ-ꓬ ꓟꓷꓽ ꓠꓷꓹ ꓝꓸ ꓒ ꓔꓯ ꓝꓸ ꓣꓱꓽ ꓢꓴ ꓕꓲ ꓣꓳ ꓟ ꓥ ꓪ꓿ ꓟꓸ ꓟꓲ ꓕꓱ ꓟ ꓠꓬ ꓕꓲ ꓪ ꓔꓲ ꓕꓳ ꓶ ꓬꓲ ꓟꓶꓽ ꓗꓪ ꓥ ꓪ꓿ ꓳ' ꓟ ꓔꓯ ꓙꓽ ꓜꓲꓼ ꓠꓹ ꓟ ꓐꓱ ꓶ ꓣꓳ ꓬꓲ ꓪꓴꓸ ꓕꓲ ꓫꓵꓽ ꓠꓬ ꓬꓲ-ꓡꓲ-ꓬ ꓟꓸ ꓟꓲ ꓔꓯ ꓕꓲ ꓕꓳ ꓤ ꓔꓱꓹ ꓠꓬꓲ ꓠꓹ ꓔ꓿ ꓬꓲ-ꓡꓲ-ꓬ ꓠꓬ ꓬ-ꓦ-ꓪ ꓔꓲ ꓔꓯ ꓔꓳꓹ ꓡꓯꓽ ꓘꓳ ꓟ ꓦꓬꓼ ꓠꓬꓲ ꓗꓪ ꓘꓹ ꓟꓵ ꓡꓱ ꓪꓽ ꓚꓲ ꓗꓪ ꓬꓲ ꓠꓲꓽ ꓒꓽꓳ ꓕꓶ ꓬꓲ-ꓫꓲ-ꓑꓰ ꓪ ꓔꓲ ꓟ ꓟ ꓬꓲ ꓠꓲꓽ ꓒꓽꓳ ꓕꓶ 450 ꓣꓳ ꓔꓯ ꓘꓴ ꓢꓲ ꓠꓲ ꓠꓴ ꓪꓽ ꓠꓲꓽ ꓟ ꓔꓯ ꓠꓴ ꓪꓽ ꓘꓴ ꓐꓯ ꓢꓲ ꓔꓲ ꓓꓴ ꓟ ꓕꓲ ꓟꓳꓼ ꓡꓳ ꓘꓴ ꓝꓲ ꓕꓲ ꓠꓬꓲ ꓡꓱꓼ ꓡꓱ ꓘꓴ ꓝꓲ ꓚꓳ ꓡꓳ ꓡꓳ ꓕꓲ ꓡꓰ ꓪ ꓘꓰ ꓘꓰ ꓢꓲ ꓔꓷꓹ ꓝꓲ ꓮ ꓕꓽ ꓧꓶꓸ ꓢꓲ ꓠꓲ ꓬꓲ ꓪꓽ ꓠꓲꓽ ꓟ ꓔꓯ ꓘꓴ꓿ ꓠꓴ ꓪꓽ ꓪꓴ-ꓢ ꓟ ꓔꓱꓹ ꓥꓳ ꓟ ꓠꓬ ꓮꓸ ꓔꓳꓸ ꓞꓰꓻ ꓡ ꓝꓲ ꓠꓴ ꓪꓽ ꓛꓴ ꓔꓲ ꓓꓴ ꓟ ꓔꓯ ꓬꓲ ꓠꓲ ꓛꓳ ꓡ ꓝꓲ ꓐꓯ ꓔꓯ ꓮꓸ ꓫꓵ ꓡꓰ ꓟꓽ ꓒꓬꓱꓼ꓿ ꓮ ꓕꓯ ꓟꓶꓽ ꓘꓶꓽ ꓝꓲꓸ ꓛꓲ ꓕꓽ ꓠꓽ ꓠꓲ ꓬꓲ-ꓡꓲ-ꓬ ꓠꓲ ꓖꓶ ꓮꓽ ꓘꓶꓸ ꓜꓲ ꓖꓴ ꓪꓽ ꓬꓲ ꓪꓽ ꓜꓲ ꓪ ꓔꓯ ꓮ ꓐꓶ ꓠꓴ ꓪꓽ ꓪꓴ-ꓢ ꓟ ꓠꓬ ꓙ ꓖꓴ ꓫꓱꓽ ꓬꓲ ꓛꓱꓹ ꓬꓲ ꓟꓶ ꓬꓲ ꓛꓱꓹ ꓢꓴ ꓟꓵ ꓶꓻ ꓬꓲ ꓛꓱꓹ ꓐꓯ ꓡꓯ ꓮꓽ ꓘꓶꓸ ꓘꓴ ꓟ ꓮꓽ ꓘꓶꓸ ꓢꓯꓼ ꓕꓵꓼ ꓟ ꓠꓸ ꓐꓳꓽ ꓬꓲ ꓛꓱꓹ ꓐꓯ ꓠꓲ ꓜꓲ ꓠ ꓜꓲ ꓖꓳ ꓡꓱ ꓐꓯ ꓖꓶ ꓪ꓿ ꓖꓳ ꓜꓴꓻ ꓟ ꓠꓽ ꓠꓲ ꓔ ꓝꓴ ꓠꓽ ꓔ ꓝꓴ ꓬꓲ ꓙꓲ ꓛꓬ ꓕꓽ ꓗꓸ ꓠꓲ ꓢꓲꓽ ꓫꓴꓽ ꓫꓴ ꓬꓰ ꓥ ꓟꓲ ꓮꓸ ꓔꓳꓸ ꓕꓲ ꓟ ꓟꓳꓻ ꓟꓽ ꓚꓰꓼ꓿ ꓫꓸ ꓪ ꓢꓯꓼ ꓕꓲ ꓘꓶꓽ ꓐꓯ ꓙ ꓟꓽ ꓚꓰꓼ꓿ ꓟꓶꓽ ꓘꓶꓽ ꓝꓲꓸ ꓠꓽ ꓠꓲ ꓬꓲ-ꓡꓲ-ꓬ ꓠꓽ ꓠꓲ ꓛꓴ ꓔꓲ ꓓꓴ ꓟ ꓔꓯ ꓮꓸ ꓠꓬꓲꓽ ꓟ ꓕꓲ ꓟ ꓢꓰꓼ ꓔꓲ ꓦ ꓪ꓿ ꓖ ꓛꓲ ꓟ ꓜꓶꓻ ꓢꓲ ꓠꓲ ꓮꓽ ꓙꓵ ꓫꓬꓹ ꓓꓳ ꓟ ꓛꓴ ꓓꓰ ꓖꓼ ꓙꓽ ꓖꓶ ꓓꓳ ꓟ ꓐꓯ ꓕꓯ ꓠꓹ ꓟ ꓟꓶꓽ ꓦ ꓟꓽ ꓜꓯꓼ ꓝꓲꓸ ꓥꓳ ꓥ꓿ ꓮꓸ ꓙꓬ ꓡꓰ ꓮꓽ ꓘꓶꓸ ꓢꓴ ꓬꓲ ꓟ ꓢ ꓘꓴꓽ ꓙꓳ ꓪ꓿ ꓮꓸ ꓙꓬ ꓢꓴ ꓬꓲ ꓝꓲꓸ ꓟ ꓗꓪ ꓬꓲ ꓠꓲ ꓐꓯ ꓓꓳ ꓟ ꓠꓽ ꓠꓲ ꓖꓳ ꓜꓴꓻ ꓟ ꓔꓯ ꓪꓴꓸ ꓗꓪ ꓙꓳ ꓙ ꓢꓴ ꓔꓯ ꓐꓯ ꓢꓲ ꓠꓲ ꓮꓸ ꓙꓬ ꓟ ꓡꓲ ꓐꓳ ꓛꓲ ꓓꓽ ꓬꓲ ꓐꓯ ꓕꓯ ꓡꓲ ꓐꓳ ꓟ ꓓꓽ ꓔꓲ ꓓꓴ ꓟ ꓓꓯꓽ ꓢ ꓕꓲ ꓓꓴ ꓟ ꓓꓰꓽ ꓟꓽ ꓞꓲ ꓚꓳ ꓡꓳ ꓡꓳ ꓮꓸ ꓙꓬ ꓡꓳꓽ ꓕꓲ ꓟ ꓖꓶ ꓚꓳ ꓦ ꓢꓲꓽ ꓥ꓿ ꓕꓲ ꓧꓪꓸ ꓚꓳ ꓮꓸ ꓙꓬ ꓟ ꓕꓲ ꓩꓴ ꓮ ꓟꓶ ꓕꓲ ꓧꓪꓸ ꓙꓳ ꓦꓲ ꓐꓳ ꓕꓲ ꓞꓲ ꓠꓬꓲꓽ ꓐꓳ ꓕꓲ ꓕꓽ ꓮꓸ ꓙꓬ ꓡꓳ ꓟ ꓖꓶ ꓐꓲ ꓖꓴ ꓧꓪꓽ ꓟ ꓖꓶ ꓒ ꓬꓲ ꓖꓴ ꓮꓸ ꓔꓳꓸ ꓢꓲ ꓚꓳ ꓟ ꓖꓶ ꓒꓬꓸ ꓒ ꓬꓲ ꓖꓴ ꓪ꓿ ꓒ ꓬꓲ ꓖꓴ ꓓꓴ ꓟ ꓔꓯ ꓮꓽ ꓙꓵ ꓒ ꓬꓲ ꓕꓽ ꓢꓲ ꓠꓲ ꓦ ꓪꓴ-ꓢ ꓕꓱ ꓟ ꓪꓴ-ꓢ ꓡ ꓞꓳ ꓕꓱ ꓟ ꓠꓲ ꓬꓲ ꓘꓴꓽ ꓗꓪ ꓮꓸ ꓔꓳꓸ ꓟ ꓚꓬ ꓦ ꓬꓲ ꓟꓽ ꓢꓷꓸ ꓐꓯ ꓡ ꓟꓶ ꓙꓳ ꓠꓲ ꓬꓲ ꓥ ꓡꓰ ꓟꓽ ꓢꓷꓸ꓿ ꓙꓬ ꓖꓶ ꓙꓬ ꓟꓽ ꓠꓽ ꓪꓳ ꓫꓵꓽ ꓛꓴ ꓐꓯ ꓡꓰ ꓠꓲ ꓟꓽ ꓓꓳꓼ ꓡ ꓠ ꓔ ꓪꓳ ꓫꓵꓽ ꓞꓳ ꓤ ꓠꓲꓹ ꓡꓶꓽ ꓗꓪ ꓠꓽ ꓒꓬꓱꓼ ꓡ ꓟꓽ ꓓ ꓗꓪ ꓛꓲ ꓬꓲ ꓟꓸ ꓪꓽ ꓦ ꓪꓳ ꓫꓵꓽ ꓬꓲ-ꓡꓲ-ꓬ ꓠꓲ ꓪꓴ-ꓢ ꓟꓲ ꓓꓳꓽ ꓓꓳ ꓡ ꓠꓹ ꓟ ꓐꓱ ꓖꓳ ꓡꓱ ꓥ ꓕꓯ ꓬꓲ ꓪꓴ-ꓢ ꓔꓯ ꓪꓽ ꓘꓴ ꓪꓴ-ꓢꓺꓳ ꓠꓴ ꓠꓬ ꓢꓯꓸ ꓔꓬ ꓟ ꓪꓴ-ꓢ ꓐꓰ ꓪꓴ-ꓢ ꓕꓲ ꓣꓳ ꓥ ꓟ ꓕꓲ ꓜꓴꓻ ꓟ ꓟꓳꓻ ꓬꓲ ꓝꓲ ꓐꓯ ꓢꓲ ꓠꓲ ꓪꓽ ꓘꓴ ꓗꓷ ꓕꓯ ꓮꓸ ꓔꓳꓸ ꓝꓲ ꓩꓴ ꓡꓰ ꓐꓯ ꓕꓯ ꓞꓹ ꓐꓰ ꓮꓸ ꓔꓳꓸ ꓞꓰꓻ ꓡ ꓢꓴ ꓟꓴꓽ ꓗꓪ ꓕꓯ ꓢꓲ ꓗꓪ ꓪꓴ-ꓢ ꓮꓸ ꓔꓳꓸ ꓖꓳ ꓟ ꓞꓰꓻ ꓡ ꓢꓲ ꓠꓲ ꓕꓲ ꓙꓳ ꓛꓴ ꓔꓲ ꓓꓴ ꓔꓯ ꓟꓲ ꓙꓬ ꓖꓴ ꓡꓰ ꓶꓸ ꓟ ꓔꓯ ꓟꓲ ꓬꓲ ꓧꓶꓽ ꓙꓬ ꓖꓴ ꓡꓰ ꓮꓸ ꓙꓬ ꓟ ꓔꓯ ꓟꓲ ꓡꓶꓼ ꓬꓲ ꓖꓴ ꓢꓲ ꓧꓪꓽ ꓞꓷꓼ ꓡꓰ ꓐꓰ ꓮꓽ ꓙꓵ ꓗꓴ ꓕꓳ ꓖꓴ ꓣꓳ ꓪ꓿ ꓪꓴꓸ ꓔꓯ ꓖꓳ ꓟ ꓠꓽ ꓠꓲ ꓑ ꓫꓬꓼ ꓐꓴ ꓔꓱꓹ ꓠꓬꓲ ꓢꓴ ꓠꓽ ꓕꓱ ꓟ ꓢꓲ ꓪꓴ-ꓢ ꓥ ꓐꓯ ꓢꓲ ꓠꓲ ꓬꓲ-ꓡꓲ-ꓬ ꓔꓯ ꓢꓲ ꓗꓪ ꓔ ꓡ ꓪ꓿ ꓖꓳ ꓕꓯ ꓬꓲ-ꓡꓲ-ꓬ ꓠꓲ ꓐꓯ ꓖꓪ ꓟꓽ ꓔꓱꓹ ꓟ ꓟꓶꓽ ꓠꓷꓹ ꓝꓸ ꓒꓳꓹ ꓔꓯ ꓔꓯ ꓖꓪ ꓡꓳ ꓘꓳꓽ ꓗꓪ ꓐꓯ ꓡꓯꓼ ꓢꓰꓼ ꓩꓴ ꓗꓷ ꓕꓲ ꓜꓴꓻ ꓟ ꓔꓯ ꓬꓲ ꓖ ꓟꓽ ꓙꓳ ꓕꓲ ꓜꓴꓻ ꓟ ꓠꓲ ꓪꓴ-ꓢ ꓠꓲꓹ ꓡꓶꓽ ꓗꓪ ꓐꓰ ꓧꓳꓽ ꓪꓴꓸ ꓙꓰ ꓢꓴ ꓕꓲ ꓜꓴꓻ ꓟ ꓥꓳ ꓐꓯ ꓢꓲ ꓠꓲ ꓡꓲ ꓦ ꓥꓪꓽ ꓞꓲ ꓣꓳ ꓟ ꓔꓯ ꓮ ꓕꓽ ꓠꓲ ꓛꓲ ꓢꓰꓼ ꓗꓷ ꓖꓴ ꓪ꓿ ꓪꓴꓸ ꓔꓯ ꓪꓽ ꓘꓴ ꓕꓯ ꓬꓲ ꓠꓬ ꓪꓽ ꓚꓲ ꓗꓪ ꓓꓯ ꓢꓲ ꓪꓽ ꓘꓴ ꓕꓯ ꓟꓴ ꓗꓴꓸ ꓟ ꓡꓯꓼ ꓪꓵ ꓪꓴꓻ ꓕꓲ ꓟ ꓓꓳ ꓡ ꓪ꓿ ꓕꓱ ꓟ ꓥꓳ ꓟ ꓐꓯ ꓢꓲ ꓠꓲ ꓫꓵꓽ ꓧꓪꓹ ꓪꓽ ꓘꓴ ꓗꓷ ꓕꓯ ꓢꓲ ꓓꓳ ꓡ ꓟ ꓪꓴꓸ ꓟ ꓡꓰ ꓠꓲ ꓪ ꓔꓲ ꓒ ꓟ ꓔꓯ ꓐꓯ ꓠꓴ ꓡ ꓬꓰ ꓟꓶ ꓦ ꓓꓽ ꓟ ꓡ ꓓꓴ ꓬꓰ ꓥ ꓐꓯ ꓕꓯ ꓛꓽ ꓛꓽ ꓔꓲ ꓡꓳ ꓒꓱ ꓗꓪ ꓟ ꓡ ꓛꓬ ꓕꓽ ꓡꓰ ꓟꓶ ꓦ ꓟꓶ ꓖꓴ ꓩꓴ ꓡ ꓪ꓿ ꓬꓲ-ꓡꓲ-ꓬ ꓠꓬ ꓖꓼ ꓡꓰ ꓟ ꓟꓲ ꓔꓯ ꓔꓶ ꓓꓴ ꓟ ꓠꓯ ꓠꓴ ꓢꓪꓽ ꓠꓬ ꓮ ꓡꓲ ꓢꓲ ꓔꓶ ꓐ ꓡ ꓡꓰ ꓟꓽ ꓢꓷ꓿ ꓡ ꓞꓳ ꓠꓬ ꓮꓸ ꓟꓴꓽ ꓖꓼ ꓡꓰ ꓔꓯ ꓔꓶ ꓧꓪꓸ ꓢꓴ ꓠꓬ ꓟꓽ ꓙꓳ ꓚꓰꓼ꓿ ꓱ ꓡꓱ ꓥ ꓟꓲ ꓠꓬ ꓮꓸ ꓟꓴꓽ ꓖꓼ ꓡꓰ ꓟ ꓟꓲ ꓔꓯ ꓔꓶ ꓡꓳꓹ ꓬꓲ ꓢꓲ ꓠꓲ ꓪ ꓔꓲ ꓒ ꓟ ꓢꓲ ꓗꓯꓸ ꓠꓯꓸ ꓢ ꓡꓽ ꓛꓲ ꓡ ꓥ ꓐꓯ ꓥ꓿ ꓡꓳ ꓒꓱ ꓗꓪ ꓛꓲ ꓕꓯ ꓬꓻ-ꓦ ꓪ ꓔꓲ ꓠꓬ ꓬꓲ ꓢꓲ ꓟ ꓬꓲ-ꓫꓲ-ꓑꓲ ꓔꓯ ꓐꓯ ꓖꓶ ꓪ ꓘꓶꓸ ꓟꓽ ꓙꓵꓻ ꓫꓵꓽ ꓪ ꓔꓲ ꓟ ꓕꓲ ꓟ ꓥ꓾ ꓠꓲꓽ ꓟ ꓕꓲ ꓟ ꓥ꓿ ꓠꓴ ꓟꓷꓽ ꓠꓷꓹ ꓝꓸ ꓒ ꓠꓴ ꓔꓯ ꓜꓱꓽ ꓙ ꓢꓴ ꓔꓲ ꓒ 450 ꓣꓳ ꓟ ꓔꓯ ꓢꓰꓼ ꓩꓴ ꓗꓷ ꓟ ꓟꓽ ꓠꓬꓲꓸ ꓟ ꓐꓯ ꓕꓽ꓿ ꓬꓲ-ꓡꓲ-ꓬ ꓔꓯ ꓫꓸ ꓪ ꓟꓸ ꓩꓴ ꓙꓽ ꓫꓸ ꓠꓯꓸ ꓟꓶꓼ ꓘꓶꓽ ꓕꓲ ꓙꓵꓹ ꓟ ꓠꓽ ꓠꓲ ꓠꓴ ꓓꓵꓽ ꓟ ꓖꓶ ꓠꓴ ꓗꓳ ꓓꓱꓽ ꓗꓪ ꓔꓲ ꓞꓹ ꓥ ꓐꓯ ꓠꓽ ꓠꓲ ꓟꓽ ꓧꓹ ꓩꓴ ꓥ ꓐꓯ ꓠꓽ ꓠꓲ ꓠ ꓗ ꓕꓴ ꓡ ꓓꓯ ꓥꓳ ꓐꓯ ꓕꓲ ꓫꓵꓽ ꓟ ꓡꓲ ꓢꓴ ꓐꓯ ꓕꓽ꓿ ꓪꓴ-ꓢ ꓠꓬ ꓥꓪ ꓔꓯ ꓟꓸ ꓙꓽ ꓝꓲ ꓢꓲ ꓐꓯ ꓟ ꓬꓲ ꓔꓱꓹ ꓙꓱꓽ ꓘꓶꓽ ꓕꓲ ꓟ ꓐꓯ ꓙ ꓟ ꓳ ꓟ ꓬꓲ-ꓡꓲ-ꓬ ꓐꓯ ꓙꓽ ꓬꓲ ꓕꓽ ꓕꓲ ꓙꓳ ꓙꓳ ꓬꓲ ꓢꓲ ꓠꓲ ꓟꓷꓽ ꓠꓷꓹ ꓝꓸ ꓒ ꓢꓴ ꓪꓴ-ꓢ ꓠꓲ ꓪꓴꓸ ꓠꓬꓲ ꓟꓲꓽ ꓬꓰ ꓡ ꓓꓴ ꓟ ꓔꓯ ꓠꓽ ꓠꓲ ꓟꓲ ꓦꓲ ꓢꓲꓽ ꓢꓲ ꓠꓲ ꓢ ꓘꓪ ꓟꓶ ꓬꓰ ꓔꓷꓹ ꓛꓲ ꓟ ꓙꓳ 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 ꓪꓴꓸ ꓔꓲ ꓢꓲ ꓔꓷꓹ ꓟ ꓙꓳ ꓐꓱ-ꓫꓲ-ꓐ ꓬꓲ ꓘꓶꓽ ꓬꓰ ꓘꓪ ꓕꓳ ꓑꓹ ꓓꓰ ꓘꓶꓽ ꓗꓪ ꓔꓷꓹ ꓛꓲ ꓬꓰ ꓪ꓿ ꓪꓴꓸ ꓗꓪ ꓛꓲ ꓕꓽ ꓪꓴꓽ ꓧꓶ ꓠꓬꓽ ꓜꓲꓼ ꓢꓲ ꓠꓲ ꓢꓲ ꓜꓲ ꓟ ꓙꓴꓽ ꓘꓪ ꓬꓲ ꓔ ꓬꓲ ꓟꓶ ꓛꓵꓽ ꓬꓲ ꓦꓯꓸ ꓟꓴꓽ ꓗꓪ ꓝꓲ ꓓꓴ ꓕꓲ ꓟ ꓠꓲ ꓡꓱꓹ ꓡ ꓢꓲꓽ ꓟ ꓢꓪꓸ ꓠꓬꓲ ꓟꓽ ꓬꓲ ꓠꓽ ꓠꓲ ꓪꓴꓸ ꓠꓬꓲ ꓙꓳ ꓢꓲ ꓘꓰꓹ ꓠꓬꓲ ꓟ ꓗꓪ ꓟꓴꓽ ꓗꓪ ꓝꓲ ꓓꓴ ꓕꓲ ꓟ ꓝꓲ ꓡ ꓪꓴ-ꓢ ꓠꓲ ꓞꓳ ꓤ ꓢꓯꓼ ꓐꓽˍ ꓟ ꓔꓯ ꓪꓴ-ꓢ ꓥ ꓟꓲ ꓙꓽ ꓜꓲꓼˍ ꓥ ꓐꓯˍ ꓟ ꓠꓴ ꓥ ꓟꓲ ꓪꓴ-ꓢ ꓣꓱꓽ ꓛꓰ ꓕꓱ ꓟ ꓔꓯ ꓕꓽ ꓠꓬꓲ ꓘꓱꓻ ꓬꓲ ꓝꓲ꓿ ꓮ ꓥ ꓠꓽ ꓕꓱ ꓡꓰ ꓮꓽ ꓠꓬꓲ ꓕꓲ ꓪꓺꓼ ꓕꓱ ꓡꓰ ꓬꓲ ꓞꓳ ꓣꓳ ꓫꓬꓼ ꓠꓲ ꓪꓴꓸ ꓡꓰ ꓗ ꓣꓳ ꓫꓬꓼ ꓠꓲ ꓪꓴ-ꓢ ꓠꓽ ꓥꓪ ꓔꓯ ꓟꓽ ꓜꓱꓽ ꓡ ꓓꓳˍ ꓐꓰ ꓕꓽ ꓓꓵꓽ ꓙ꓿ ꓪꓴ-ꓢ ꓠꓴ ꓔꓯ ꓠꓲꓹ ꓠꓵˍ ꓥ꓾ ꓪꓴ-ꓢ ꓠꓴ ꓔꓯ ꓜꓱꓽ ꓠꓹ ꓟ ꓗꓪ ꓬꓲ ꓙꓲ ꓙꓳˍ ꓥ ꓐꓯˍ ꓟ ꓕꓱ ꓟ ꓔꓯ ꓣꓳ ꓧꓪꓸ ꓛꓲ ꓔ꓿ ꓕꓲ ꓧꓪꓹ ꓔꓴ ꓡ ꓕꓽ ꓑ ꓑ ꓕꓲ ꓟ ꓚꓬ ꓪ ꓦ ꓐꓴ꓾ ꓕꓲ ꓟ ꓗꓪ ꓕꓲ ꓘꓴ ꓛꓬ ꓪ ꓦ ꓐꓴ꓾ ꓪꓴꓸ ꓟ ꓜꓽ ꓮꓸ ꓙꓰ ꓟ ꓖꓶ ꓛꓬ ꓪ ꓦ ꓐꓴ꓾ ꓪꓴꓸ ꓟ ꓓꓳ ꓕꓲ ꓪꓺꓼ ꓬꓲ ꓟꓶ ꓛꓵꓽ ꓬꓲ ꓮ ꓡꓲ ꓟꓶ ꓬꓲ ꓟꓶ ꓡꓰ ꓟꓽ ꓢꓷ꓿ ꓪꓴꓸ ꓟ ꓜꓽ ꓓꓳ ꓡꓰ ꓗꓸ ꓠꓯꓸ ꓢꓲ ꓗꓪ ꓠꓽ ꓠꓲ꓾ ꓪꓴꓸ ꓟ ꓜꓽ ꓓꓳ ꓡꓰ ꓗꓸ ꓠꓯꓸ ꓢꓲ ꓗꓪ ꓠꓽ ꓠꓲ ꓕꓲ ꓪꓺꓼ ꓬꓲ ꓔꓴ ꓢꓲ ꓠꓲ ꓠꓬꓲ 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 ꓢꓲ ꓠꓽ ꓪꓽ ꓛꓲ ꓗꓪ 40 ꓦꓬꓼ 40 ꓠꓬꓲ ꓜꓽ ꓟꓽ ꓜꓽ ꓜꓽ ꓖꓰ ꓥ ꓐꓯ ꓥ ꓕꓱ ꓢꓲ ꓒꓽ ꓬꓰ-ꓢꓴ ꓔꓯ ꓔꓯ ꓐꓬꓱꓽ ꓙꓳˍ꓿ ꓢꓲ ꓒꓽ ꓬꓰ-ꓢꓴ ꓥ ꓟꓲ 40 ꓗꓪ 40 ꓠꓬꓲ 40 ꓦꓬꓼ ꓜꓽ ꓟꓽ ꓜꓽ ꓕꓱ ꓡꓱ ꓙꓰ ꓥ꓿ ꓪꓴ-ꓢ ꓖꓶ ꓔ ꓟ ꓜꓽ ꓓꓴ ꓜꓽ ꓗꓷ ꓕꓯ ꓟꓴꓽ ꓗꓪ ꓝꓲ ꓓꓴ ꓠꓲ ꓖꓶˍ ꓟ ꓬꓲ-ꓡꓲ-ꓬ ꓠꓬ ꓠꓬꓲ ꓖꓰ ꓢꓲ ꓠꓲ ꓚꓬ ꓠꓬꓲ ꓬꓰ ꓐꓷ꓾ ꓮꓸ ꓘꓴꓽ ꓕꓲ ꓟ ꓗꓪ ꓢꓲ ꓠꓽ ꓪꓽ ꓛꓲ ꓗꓪ ꓚꓬ ꓠꓬꓲ ꓬꓰ ꓐꓷ꓾ ꓚꓬ ꓠꓬꓲ ꓬꓰ ꓕꓽ ꓪꓴꓸ ꓗꓪ ꓪꓴ-ꓢ ꓬꓲ ꓔꓯ ꓫꓸ ꓕꓱ ꓢꓲ ꓠꓲ ꓠꓴ ꓔꓯ ꓗꓪ ꓫꓵꓽ ꓧꓪ ꓡ ꓥ ꓐꓯ ꓕꓽ ꓮ ꓥ ꓔꓯ ꓠꓽ ꓥ ꓕꓲ ꓣꓳ ꓜꓰꓻ ꓪ꓾ ꓬꓲ-ꓢꓷ-ꓡꓰ ꓟꓵꓽ ꓗꓪ ꓦ ꓡꓱ ꓢꓴ ꓟ ꓥ ꓕꓲ ꓟ ꓕꓲ ꓗꓷ ꓬꓰ ꓪ ꓐꓯ ꓕꓯ ꓟꓽ ꓥ꓿ ꓠꓲꓽ ꓕꓱ ꓟ ꓔꓯ ꓩꓴ ꓤ ꓕꓱ ꓟ ꓔꓯ ꓠꓲꓽ ꓐꓬꓱꓽ ꓕꓱ ꓟ ꓔꓯ ꓪꓴꓸ ꓓꓵ ꓟꓽ ꓕꓱ ꓢꓴ ꓥ ꓚꓲ ꓛꓬ ꓐꓱ ꓝꓲ ꓦ ꓠꓴ ꓟ ꓥꓪ ꓐꓱ ꓝꓲ ꓔ ꓟ ꓡ ꓞꓳ ꓛꓲ ꓝꓲꓸ ꓟꓽ ꓖꓶ ꓢꓴ ꓠꓲꓽ ꓔꓯ ꓪꓴꓸ ꓓꓵ ꓟꓽ ꓕꓱꓼ ꓢꓴ ꓫꓵꓽ ꓔꓴ ꓣꓳ ꓛꓬ ꓢꓲꓽ ꓥ ꓐꓯˍ ꓥ꓿ ꓙꓳˍ ꓥ꓿ ꓠꓴ ꓟꓽ ꓢꓷꓸ ꓥ ꓟꓲ ꓥꓪ ꓢꓷꓸ ꓓ ꓥ꓿ ꓙꓳˍ ꓥ꓿ ꓠꓴ ꓕꓽ ꓛꓬ ꓫꓸ ꓐꓯ ꓕꓯ ꓬꓲ ꓔꓯ ꓟꓲ ꓐꓬꓱꓼ ꓘꓶꓽ ꓕꓲ ꓟ ꓝꓲˍ꓿ ꓕꓲ ꓪ ꓔꓲ ꓕꓳ ꓶ ꓟ ꓗꓪ ꓬꓲ ꓔꓯ ꓐꓯ ꓖꓶˍ ꓟ ꓠꓬ ꓕꓲ ꓪ ꓔꓲ ꓕꓳ ꓶ 19 ꓕꓱ 15 ꓝꓲ 16 ꓝꓲ ꓗꓪ ꓕꓱ ꓡꓰ ꓐꓯˍ꓿ ꓬꓲ-ꓡꓲ-ꓬꓳ꓾ ꓮꓽ ꓢꓳ ꓠꓴ ꓡ ꓓꓴ ꓟ ꓚꓱꓹ ꓗꓪ ꓔꓲ ꓡꓽ ꓬꓰ ꓐꓱ ꓫꓵꓽ꓿ ꓠꓴ ꓮ ꓡꓲ ꓡ ꓠꓬ ꓡꓽ ꓬꓰ ꓢꓲ ꓠꓲ ꓠꓴ ꓔꓯ ꓟꓲꓽ ꓢ ꓫꓵꓽ ꓖꓶ ꓓꓴ ꓥ꓿ ꓠꓴ ꓔꓯ ꓢ ꓫꓵꓽ ꓖꓶ ꓢꓲ ꓠꓲ ꓕꓲ ꓝꓲꓸ ꓡꓳꓹ ꓕꓯ ꓠꓬ ꓠꓴ ꓟꓲꓽ ꓟ ꓠꓬ ꓖꓴ ꓡꓰ ꓓꓴ ꓬꓳ ꓥ ꓐꓯˍ ꓟ ꓠ ꓠꓹ ꓠꓬꓲ ꓥ꓿ ꓖꓳ ꓕꓯ ꓬꓯꓼ ꓘꓳꓽ ꓘꓪ ꓡꓰ ꓠꓴ ꓠꓬ ꓡ ꓗꓷ ꓟ ꓡꓲ ꓛꓲ ꓙ ꓖꓴ ꓗꓪ ꓐꓰ ꓡꓲꓽ ꓙꓰ ꓢꓲ ꓔ ꓟ ꓢꓶꓽ ꓗꓪ ꓟ ꓡꓲ ꓛꓲ ꓟꓵꓽ ꓗꓪ ꓙꓰ ꓢꓲ ꓠꓬꓲ ꓠꓬꓲ ꓡꓳ ꓪꓴꓸ ꓟꓵꓽ ꓐꓯˍ ꓟ ꓡ 1 ꓗꓲ ꓡꓳ ꓔꓯ ꓟ ꓟꓲ ꓮ ꓡ 150 ꓗꓲ ꓡꓳ ꓛꓲ ꓙ ꓖꓴ ꓫꓱꓽ ꓠ ꓔ ꓟ ꓪꓴꓸ ꓗꓪ ꓙꓰ ꓢꓲ ꓠꓬꓲ ꓦ ꓜꓲ ꓡꓶ ꓔꓯ ꓫꓵꓻ-ꓡꓲ-ꓬ ꓪ ꓔꓲ ꓬꓰ ꓝꓲ ꓠꓹ ꓟ ꓟꓲ ꓞꓶ ꓟꓲ ꓖꓶ ꓬꓰ꓿ ꓫꓵꓻ-ꓡꓲ-ꓬ ꓟꓵꓽ ꓗꓪ ꓟ ꓟꓽ ꓦ ꓡꓱ ꓐꓶꓽ ꓒ ꓕꓲ ꓟ ꓔꓯ ꓟꓲ ꓞꓶ ꓟꓲ ꓖꓶ ꓬꓰ꓿ ꓢꓪꓸ ꓠꓬꓲ ꓕꓱ ꓟ ꓟꓽ ꓦ ꓡꓱ ꓢꓴ ꓔ ꓔꓯ ꓮꓸ ꓫꓵ ꓗꓴꓸ ꓙꓲꓽ ꓙꓳˍ꓿ ꓖꓳ ꓡꓱ ꓥ ꓟꓲ ꓪꓴ-ꓢ ꓠꓬ ꓖꓳ ꓟ ꓔꓯ ꓜꓱꓽ ꓓꓴ ꓬꓳ ꓫꓵꓽ꓿ ꓦ ꓜꓲ ꓡꓶ ꓐꓯ ꓢꓴ ꓟ ꓔꓯ ꓟꓲ ꓞꓶ ꓟꓲ ꓖꓶ ꓬꓰ꓿ ꓠꓬꓲ ꓟ ꓕꓲ ꓟ ꓠꓲꓹ ꓟꓶ ꓫꓵ ꓬꓲ ꓤ ꓬꓲ ꓩꓴ ꓠꓬ ꓬꓲ-ꓢꓷ-ꓡꓰ ꓪ ꓔꓲ ꓬꓰ ꓝꓲ ꓠꓹ ꓟ ꓟꓲ ꓞꓶ ꓟꓲ ꓖꓶ ꓬꓰ꓿ ꓮ ꓟꓶ ꓬꓹ ꓦ ꓪ ꓔꓲ ꓜꓱꓽ ꓠꓬ ꓥ ꓬꓲ ꓩꓴ ꓔꓯ ꓠꓴ ꓟꓲ ꓞꓶ ꓟꓲ ꓖꓶ꓿ ꓠꓬꓲ ꓟꓲ ꓫꓬꓹ ꓠꓯ ꓒꓬꓱꓼ ꓡ ꓟ ꓟꓽ ꓥ꓿ ꓮ ꓟꓶ ꓬꓲ ꓙꓵꓻ ꓛꓲ ꓡ ꓓꓴ ꓬꓰ꓿ ꓬꓲ ꓥ ꓟꓲ ꓬꓲ-ꓢꓷ-ꓡꓰ ꓪ ꓔꓲ ꓬꓰ ꓠꓹ ꓟ ꓟꓲ ꓞꓶ ꓟꓲ ꓖꓶ ꓬꓰ꓿ ꓪ ꓔꓲ ꓬꓰ ꓠꓹ ꓟ ꓠꓬꓲ ꓣꓳ ꓔꓯ ꓢꓲ ꓝꓲ ꓠꓹ ꓟ ꓬꓲ ꓔꓯ ꓝꓲ ꓩ ꓥ ꓕꓱ ꓢ ꓘꓶꓽ ꓕꓲ ꓘꓶꓽ ꓔꓯ ꓝꓲˍ ꓟ ꓢ ꓟ ꓕꓲ ꓟ ꓠꓬ ꓮ ꓐꓱ ꓟꓶ ꓧꓳ ꓡ ꓢꓴ ꓫ-ꓩ-ꓕꓲ ꓬꓲ ꓤ ꓬꓲ-ꓡꓲ-ꓫꓸ ꓠꓬ ꓠꓴ ꓔꓯ ꓝꓸ ꓢꓲ ꓟꓷꓽ ꓠꓷꓹ ꓝꓸ ꓒ ꓬꓰ ꓝꓲ ꓠꓹ ꓟ ꓟꓲ ꓞꓶ ꓟꓲ ꓖꓶ ꓬꓰ꓿ ꓠꓴ ꓔꓯ ꓝꓸ ꓬꓰ ꓠꓹ ꓟ ꓐꓱ ꓟꓷꓽ ꓠꓷꓹ ꓝꓸ ꓒ ꓠꓬ ꓬꓲ-ꓡꓲ-ꓫꓸ ꓥ꓿ ꓳ ꓐꓯ ꓥ ꓔꓯ ꓟꓽ ꓜꓱꓽ ꓓꓴ ꓬꓰ ꓥ ꓪꓴ-ꓢ ꓥ ꓔꓯ ꓡꓳ ꓩꓴ ꓓꓴ ꓬꓰ ꓥ꓿ ꓕꓲ ꓟ ꓖꓶ ꓟꓽ ꓠ ꓠꓬꓲ ꓐꓷ ꓠꓴ ꓔꓯ ꓟꓽ ꓡꓳ ꓩꓴ꓿ ꓖꓳ ꓡꓱ ꓥ ꓟꓲ ꓟꓽ ꓟꓶ ꓫꓵ ꓠꓬ ꓥꓪ ꓠꓲꓹ ꓡꓶꓽ ꓟ ꓛꓲ ꓡ ꓓꓴ ꓬꓰ ꓐꓯ ꓢꓲ ꓠꓬꓲ ꓟꓲ ꓐꓬꓱꓼ ꓘꓶꓽ ꓟ ꓬꓲ-ꓡꓲ-ꓬ ꓔꓯ ꓖꓶˍ ꓐꓷ꓿ ꓖꓳ ꓡꓱ ꓗꓷ ꓡꓰ ꓕꓯ ꓬꓲ ꓠꓬ ꓖꓳ ꓗꓪ ꓚꓬꓴ ꓓꓳ ꓬꓲ ꓢꓲ ꓟꓴ ꓕꓲ ꓪ ꓔꓲ ꓕꓳ ꓶ 19 ꓕꓱ 19 ꓝꓲꓸ ꓗꓪ ꓕꓲ ꓡꓰ ꓐꓯ꓿ ꓬꓲ-ꓡꓲ-ꓬ ꓠꓬ ꓫ-ꓩ-ꓕꓲ ꓬꓲ ꓤ ꓬꓲ-ꓡꓲ-ꓫꓸ ꓔꓯ ꓧꓪ ꓙꓰˍ ꓕꓯ ꓬꓲ ꓮꓸ ꓠꓬꓲꓽ ꓞꓲ ꓠꓬꓲꓽ ꓝꓱ ꓕꓲ ꓝꓱ ꓟ ꓡꓰ ꓦ ꓟꓲ ꓟꓽ ꓔꓬ ꓟ ꓗꓪ ꓬꓲ ꓔꓯ ꓔꓳꓹ ꓜꓳꓽ ꓡꓰꓳ꓿ ꓖꓳ ꓕꓯ ꓬꓲ-ꓡꓲ-ꓬ ꓡꓰ ꓐꓵ ꓞꓶꓽ ꓐꓽ ꓢ ꓡꓱꓸ ꓗꓷ ꓢꓲ ꓬꓲ-ꓡꓲ-ꓫꓸ ꓔꓯ ꓖꓶ ꓖꓪˍ ꓡꓳ꓿ ꓖꓳ ꓕꓯ ꓬꓲ-ꓡꓲ-ꓫꓸ ꓠꓽ ꓬꓲ ꓟꓽ ꓔꓬ ꓟ ꓮꓸ ꓠꓬꓲꓽ ꓖꓳ ꓕꓲ ꓝꓱꓺ ꓟ ꓔꓯ ꓗꓶ ꓔ ꓬꓰ ꓢꓲ ꓬꓲ-ꓡꓲ-ꓬ ꓔꓯ ꓙꓰ ꓢꓲ ꓠꓬꓲ ꓕꓱ ꓡꓱ ꓐꓯ ꓖꓶ ꓬꓰ꓿ ꓥꓪ ꓐꓹ ꓐ ꓟꓹ ꓟ ꓔꓯ ꓐꓳꓼ ꓔ ꓖꓶ ꓬꓰ ꓢꓲ ꓥꓪ ꓠꓬ ꓠꓴ ꓔꓯ ꓛꓳ ꓙꓰˍ ꓥꓳ ꓐꓯˍ ꓡꓳ꓿ ꓖꓳ ꓕꓯ ꓬꓲ-ꓡꓲ-ꓬ ꓡꓰ ꓙꓵꓻˍ ꓥꓳ꓾ ꓠꓴ ꓔꓯ ꓥꓪ ꓟꓽ ꓗꓽ ꓔ ꓐꓰ ꓒꓳꓹ ꓖꓶˍ ꓡꓳ꓿ ꓖꓳ ꓕꓯ ꓬꓲ-ꓡꓲ-ꓫꓸ ꓡꓰ ꓬꓲ ꓟꓹ ꓟ ꓔꓬ ꓟ ꓬꓲ ꓟꓽ ꓔꓬ ꓟ ꓮꓸ ꓠꓬꓲꓽ ꓖꓳ ꓕꓲ ꓝꓱꓺ ꓟ ꓢꓰꓼ ꓗꓷ ꓢꓲ ꓢꓲꓹ ꓖꓪꓽ ꓐꓰ ꓡꓽ ꓡꓰ ꓔꓯ ꓠꓬ ꓢꓲ ꓚꓴꓸ ꓬꓰ ꓢꓲ ꓠꓬꓲ ꓮꓸ ꓠꓬꓲꓽ ꓧꓪꓽ ꓚꓸ ꓟꓲ ꓡ ꓠꓬ ꓑ ꓫꓬꓼ ꓐꓴ ꓔꓯ ꓖꓶ ꓜꓽˍ ꓡꓳ꓿ ꓑꓯꓼ ꓕꓲ ꓑꓯꓼ ꓬꓰ ꓢꓲ ꓠꓲ ꓠꓴ ꓪꓽ ꓔꓯ ꓛꓬꓹ ꓦꓬꓼ ꓥꓳ ꓥ ꓐꓯˍ ꓟ ꓑꓯꓼ ꓕꓲ ꓟꓽ ꓗꓷ ꓔꓲ ꓐꓷ꓿ ꓖꓳ ꓗꓸ ꓠꓯꓸ ꓬꓲ ꓠꓬ ꓬꓲ-ꓡꓲ-ꓬ ꓔꓯ ꓜꓱꓽ ꓙ ꓠꓹ ꓟ ꓬꓲ ꓔꓯ ꓛꓳ ꓙꓰˍ ꓡꓳ꓿ ꓬꓲ-ꓡꓲ-ꓬ ꓠꓬ ꓬꓲ-ꓡꓲ-ꓫꓸ ꓔꓯ ꓮ ꓡꓲ ꓐꓰ ꓢꓲ ꓢꓲˍ ꓐꓯ ꓕꓯ ꓠꓬ ꓬꓲ ꓐꓵ ꓞꓶꓽ ꓐꓽ ꓢ ꓟ ꓕꓱ ꓟ ꓡꓱꓸ ꓗꓷ ꓐꓷ꓿ ꓡꓱꓸ ꓗꓷ ꓕꓯ ꓖꓪ ꓢꓴ ꓦ ꓟꓲ ꓟꓽ ꓔꓬ ꓟ ꓒ ꓕꓬ ꓖꓰ ꓢꓲ ꓠꓲ ꓦꓶꓲ ꓕꓲ ꓘꓶꓽ ꓐꓯ ꓖꓶ ꓗꓴ ꓠꓯ ꓬꓲ-ꓡꓲ-ꓫꓸ ꓔꓯ ꓮ ꓡꓲ ꓢꓲ ꓢꓷꓸˍ ꓟ ꓡꓰ ꓣꓳ ꓚ ꓟꓽ ꓪ꓿ ꓧꓶꓸ ꓕꓯ ꓡꓰ ꓮ ꓡꓲ ꓐꓰ ꓙꓻ ꓡꓯꓽ ꓘꓳ ꓝꓳˍ ꓟ ꓣꓳ ꓟꓽ ꓢꓷꓸ꓿ ꓬꓲ-ꓡꓲ-ꓫꓸ ꓬꓲ ꓟꓬꓱ ꓥ ꓟꓲ ꓟꓽ ꓞꓷꓹ ꓞꓳ ꓢꓲꓽ ꓫꓬ ꓕꓳ ꓗꓪ ꓕꓲ ꓗꓪ ꓧꓶꓸ ꓕꓯ ꓗꓪ ꓮꓸ ꓫꓵ ꓟꓲ ꓐꓬꓱꓼ ꓘꓶꓽ ꓬꓰ ꓝꓳꓸ ꓫꓵꓽ ꓕꓲ ꓣꓳ ꓥ ꓡꓰ ꓟꓽ ꓢꓷꓸ꓿ ꓞꓳ ꓪꓴꓽ ꓠꓲꓹ ꓟ ꓓꓯꓹ ꓟꓽ ꓓꓯꓹ ꓡꓰ ꓣꓳ ꓟꓽ ꓢꓷꓸ꓿ ꓖꓳ ꓡꓱ ꓥ ꓟꓲ ꓪꓴ-ꓢ ꓠꓬ ꓬꓲ ꓔꓯ ꓢꓲ ꓐꓯ ꓢꓲ ꓠꓲ ꓬꓲ-ꓡꓲ-ꓬ ꓔꓯ ꓟꓲꓽ ꓟ ꓑꓱꓸ ꓦ ꓐꓷ ꓮꓽ ꓡ ꓢꓲ ꓠꓽ ꓢꓷꓸ ꓡꓯꓽ ꓘꓳ ꓛꓲˍ꓿ ꓖꓳ ꓡꓱ ꓠꓬꓲ ꓬꓲ ꓐꓯ ꓞꓶꓽ ꓟ ꓕꓱ ꓟ ꓕꓲ ꓙꓳˍ ꓐꓯ ꓞꓶꓽ ꓐꓽ ꓢ ꓕꓲ ꓫꓵꓻ ꓟ ꓙꓬ ꓟꓵꓽ ꓥꓳ ꓫꓬꓼ ꓠꓲ ꓙꓬ ꓝꓲꓸ ꓖꓶ ꓙꓳ ꓫꓬꓼ ꓠꓲ ꓪꓴꓸ ꓟ ꓕꓲ ꓕꓳ ꓕꓱ ꓡꓰ ꓬꓲ-ꓡꓲ-ꓫꓸ ꓔꓯ ꓕꓲ ꓕꓳ ꓕꓱ ꓡꓰ ꓗꓪꓸ ꓖꓶ ꓬꓲ ꓕꓽ ꓠꓯꓼ ꓠꓲ ꓥꓪ ꓟꓲꓽ ꓐꓬꓱꓼ ꓘꓶꓽ ꓐꓵ ꓞꓶꓽ ꓟ ꓠꓴ ꓔꓯ ꓑꓱꓸ ꓦꓲ ꓔ ꓥꓳ ꓐꓯˍ ꓟ ꓬꓲ ꓟꓸ ꓟꓲ ꓓꓯꓹ ꓫꓵ꓿ ꓬꓳ ꓗꓳ ꓡꓳ ꓗꓪ ꓠꓬ ꓕꓱ ꓡꓱ ꓫꓵꓽ ꓠꓬ ꓟꓽ ꓬꓰ ꓟꓽ ꓙꓳ꓿ ꓬꓲ ꓪꓽ ꓗꓳ ꓡꓳ ꓗꓪ ꓕꓱ ꓡꓱ ꓬꓰˍ ꓟ ꓬꓲ ꓟꓸ ꓟꓲ ꓬꓲ ꓝꓲ ꓘꓶꓽ ꓠꓬ ꓐꓵ ꓞꓶꓽ ꓐꓽ ꓢ ꓕꓱ ꓟ ꓠꓬ ꓟꓲꓽ ꓐꓬꓱꓼ ꓘꓶꓽ ꓑꓱꓸ ꓔ ꓟ ꓘꓶꓽ ꓫꓵꓽ ꓫꓵꓽ ꓗꓪ ꓣꓳ ꓔꓯ ꓐꓯ ꓕꓯ ꓠꓴ ꓪꓽ ꓠꓬ ꓢꓲ ꓒꓽ ꓬꓰ-ꓢꓴ ꓔꓯ ꓐꓵ ꓞꓶꓽ ꓖꓪꓽ ꓟ ꓡꓰ ꓐꓰ ꓮ ꓡꓲ ꓐꓯˍ ꓖꓪꓽ ꓔ ꓐꓯˍ ꓟꓲꓽ ꓐꓬꓱꓼ ꓘꓶꓽ ꓕꓱ ꓟ ꓣꓳ ꓕꓱ ꓟ ꓖꓪꓽ ꓔ ꓠꓽ ꓔ ꓢꓲ ꓒꓽ ꓬꓰ-ꓢꓴ ꓔꓯ ꓛꓳ ꓢꓴ ꓥ ꓟ ꓖꓳ ꓡꓱ ꓑꓱꓸ ꓔꓲ ꓕꓯ ꓖꓳ ꓡꓯꓼ ꓑꓱꓸ ꓔꓲ ꓫꓸ ꓪ ꓕꓲ ꓘꓶꓽ ꓖꓶ ꓟ ꓐꓯ ꓦꓲ ꓐꓷ ꓖꓳ ꓡꓯꓼ ꓔ ꓔ ꓖꓰ ꓐꓷ꓿ ꓬꓲ-ꓡꓲ-ꓫꓸ ꓠꓽ ꓠꓲ ꓕꓲ ꓙꓳ ꓬꓲ ꓗꓸ ꓠꓯꓸ ꓖꓼ ꓬꓲ ꓢꓲ ꓠꓲ ꓕꓽ ꓡꓱꓸ ꓢꓲ ꓟ ꓮ ꓪꓵꓽ ꓮ ꓪꓴꓽ ꓟꓸ ꓒꓽꓳ ꓞꓳ ꓪꓴꓽ ꓐꓯ ꓢꓲ ꓠꓲ ꓮꓽ ꓐꓽ ꓮ ꓟ ꓔꓯ ꓧꓹ ꓦꓲ ꓢ ꓠꓲ ꓐꓯ ꓢꓲ ꓡꓽ ꓬꓲ ꓢꓲ ꓠꓲ ꓬꓲ ꓒꓽ ꓬꓲ ꓟ ꓔꓯ ꓐꓳ ꓖꓳ ꓦꓲ ꓐꓯˍ ꓟ ꓠꓬ ꓐꓯ ꓐꓯ ꓐꓯˍ ꓟ ꓧꓪꓸ ꓧꓪ ꓔꓬ ꓟ ꓥꓪ ꓔꓯ ꓠꓱꓸ ꓐꓯ ꓟꓲꓽ ꓐꓬꓱꓼ ꓘꓶꓽ ꓕꓲ ꓟ ꓙꓳ ꓡꓰ ꓪ꓿ ꓬꓲ ꓒꓽ ꓬꓲ ꓟ ꓠꓲ ꓖꓶ ꓟꓽ ꓗꓽ ꓐꓷ꓿ ꓬꓲ ꓚꓲ ꓛꓬ ꓥ ꓟꓲ ꓟꓽ ꓧꓳ ꓐꓷ꓿ ꓬꓲ ꓥ ꓟꓲ ꓮ ꓥꓪ ꓕꓳ ꓢꓳ ꓟꓽ ꓖꓴ ꓢꓲ ꓡꓯ ꓖꓶ ꓟꓽ ꓐꓯ ꓐꓷ꓿ ꓦ ꓟꓲ ꓟ ꓟꓽ ꓓꓳ ꓝꓲ ꓢꓲꓽ ꓖꓶ ꓟꓽ ꓐꓯ ꓐꓷ꓿ ꓒ ꓢꓲ ꓗꓷ ꓕꓯ ꓟ-ꓕꓲ ꓔꓯ ꓢꓲ ꓒꓽ ꓬꓰ-ꓢꓴ ꓡꓱꓽ ꓬꓲ ꓔꓯ ꓘꓴꓻ ꓕꓯ ꓝꓲꓸ ꓫꓸ ꓢꓴ ꓢ ꓡ ꓟ ꓗꓪ ꓠꓬꓹ ꓕꓯ ꓠꓴ ꓠꓬ ꓥꓪ ꓗꓸ ꓠꓯꓸ ꓛꓳ ꓡꓰ ꓐꓯ ꓕꓯ ꓖꓳ ꓡꓯꓼ ꓡꓳ ꓔ ꓬꓲ ꓢꓲ ꓬꓰ-ꓢꓴ ꓗꓸ ꓠꓯꓸ ꓛꓳ ꓙꓰˍ ꓟ ꓡꓰ ꓐꓰ ꓕꓱ ꓕꓲ ꓣꓳ ꓥ ꓟꓲ ꓖꓳ ꓡꓱ ꓬꓰ ꓐꓷ꓿ ꓠꓬꓲꓸ ꓠꓬꓲ ꓠꓴ ꓠꓲꓹ ꓟ ꓥꓪ ꓠꓲꓹ ꓟ ꓡꓰ ꓢꓲ ꓒꓽ ꓬꓰ-ꓢꓴ ꓘꓴ ꓡ ꓟ ꓐꓰ ꓠꓴ ꓔꓯ ꓟꓲ ꓐꓬꓱꓼ ꓘꓶꓽ ꓑꓱꓸ ꓡ ꓐꓷˍ ꓠꓬ ꓛꓳ ꓙꓰ ꓠꓹ ꓟ ꓢꓯꓼ ꓕꓵꓼ ꓙꓰ ꓠꓹ ꓟ ꓪꓴ-ꓢ ꓔꓯ ꓕꓲ ꓔꓪ ꓔꓲ ꓠꓹ ꓟ ꓐꓱ ꓙꓽ ꓖꓶ ꓔ ꓟ ꓠꓲꓹ ꓟ ꓓꓯꓹ ꓡ꓿ ꓪꓴ-ꓢ ꓔꓯ ꓜꓱꓽ ꓙˍ ꓟ ꓠꓬ ꓡꓽ ꓘꓹ ꓟꓶˍ ꓥ ꓐꓯˍ ꓟ ꓑꓶꓸ ꓓꓴ ꓜꓱꓽ ꓙˍ ꓟ ꓟꓽ ꓥ ꓢꓰꓽ꓿ ꓡꓽ ꓘꓹ ꓠꓬ ꓪꓴ-ꓢ ꓮ ꓤ ꓠꓴ ꓔꓯ ꓖꓶ ꓡ ꓥꓳ꓿ ꓮ ꓡꓲ ꓗꓪ ꓚꓳ ꓡ ꓡꓰ ꓬꓲ ꓡ ꓥꓳ꓿ ꓡꓽ ꓘꓹ ꓕꓯ ꓧꓶꓸ ꓕꓯ ꓕꓽ ꓧꓪ꓿ ꓬꓲꓼ ꓤ ꓠꓬꓲ ꓤ ꓐꓴ ꓧꓪ ꓛꓲ ꓔ ꓥ꓿ ꓮ ꓟꓶ ꓟ ꓦꓬꓼ ꓠꓬꓲ ꓗꓪ ꓠꓬ ꓡꓽ ꓘꓹ ꓟ ꓡꓰ ꓗꓪ ꓟꓬꓽ ꓠꓬ ꓣꓳ ꓖꓳ ꓗꓪ ꓢꓲ ꓠꓬꓲ ꓪꓽ ꓒꓵꓽ ꓡꓰ ꓗꓪ ꓟꓬꓽ ꓠꓬ ꓖꓳ ꓗꓪ ꓢꓲ ꓠꓬꓲ ꓣꓳ ꓖꓼ ꓙꓰˍ ꓟ ꓙꓳˍ꓿ ꓖꓳ ꓡꓱ ꓥ ꓟꓲ ꓪꓴ-ꓢ ꓔꓯ ꓜꓱꓽ ꓙ ꓐ ꓡ ꓟ ꓮ ꓡꓲ ꓕꓲ ꓔꓳꓸ ꓗꓪ ꓥ ꓐꓯˍ ꓟ ꓠꓴ ꓖꓳ ꓟ ꓔꓯ ꓧꓶꓸ ꓕꓯ ꓠ ꓠꓬꓲ ꓪꓴ-ꓢ ꓔꓯ ꓓꓰꓽ ꓪꓴ-ꓢ ꓔꓯ ꓧꓪ꓿ ꓕꓱ ꓡꓱ ꓬꓰˍ ꓟ ꓗꓪ ꓐꓰ ꓠꓴ ꓠꓬ ꓪꓴ-ꓢ ꓠꓲꓹ ꓡꓶꓽ ꓠꓯꓸꓼ ꓗꓪ ꓔꓬ ꓥꓪ ꓐꓯˍ ꓟ ꓡꓽ ꓘꓹ ꓠꓲꓹ ꓟ ꓗꓪ ꓧꓪ ꓖꓶ ꓥꓪ ꓟꓽ ꓐꓯ꓿ ꓪꓴ-ꓢ ꓠꓴ ꓔꓯ ꓮ ꓡꓲ ꓗꓪ ꓘꓴ ꓔ꓾ ꓡꓽ ꓘꓹ ꓟꓽ ꓙꓳ ꓫꓵꓽ ꓗꓪ ꓘꓴ ꓡ ꓐꓯ ꓡꓰ ꓠꓴ ꓮ ꓡꓲ ꓬꓰ ꓐꓯ꓿ ꓙꓵꓻ ꓠꓲꓹ ꓗꓪ ꓐꓰ ꓮ-ꓐ-ꓡ-ꓦ ꓡꓰ ꓐꓰ ꓗꓪ ꓬꓲ ꓟꓵꓽ ꓟ ꓡꓳ ꓔ ꓬꓲ ꓢꓲ ꓠꓲ ꓟꓵꓽ ꓕꓲ ꓟ ꓖꓴˍ ꓥꓳ ꓐꓯ ꓕꓲ ꓘꓶꓽ ꓟ ꓔꓯ ꓦ ꓡꓱ ꓐꓳ ꓢꓲ ꓠꓲ ꓔꓽ ꓔ ꓖꓰ ꓓꓴ ꓟ ꓬꓲ ꓕꓲ ꓜꓴ ꓗꓪ ꓟꓵꓽ ꓡꓰ ꓟꓽ ꓪ꓿ ꓬꓲ ꓔꓯ ꓖꓶ ꓙ ꓟꓳˍ ꓟ ꓟꓵꓽ ꓠꓬ ꓟꓳꓻ ꓔꓲꓳ ꓖꓳ ꓡꓱ ꓟꓲ ꓟꓽ ꓪ꓿ ꓤ ꓡꓰ ꓟꓽ ꓙꓳ ꓟ ꓠꓴ ꓤ ꓠꓴ ꓤ ꓠꓴ ꓠꓬ ꓞꓲ ꓤ ꓡꓯꓹ ꓤ ꓟꓬ ꓖꓶ ꓥ ꓐꓯ꓿ ꓬꓲ ꓤ ꓕꓲ ꓣꓳˍ ꓡꓰ ꓗꓸ ꓠꓯꓸ ꓡꓰ ꓟꓶˍ ꓳ ꓟ ꓡꓰ 25 ꓘꓳꓼ ꓩꓴ ꓠꓬꓹ ꓗꓷ ꓕꓽ ꓢꓲ ꓠꓲ ꓬꓲ ꓤ ꓡꓰ ꓟꓶˍ ꓢꓲ ꓥ꓿ ꓠꓲꓹ ꓞ ꓟꓽ ꓟꓶ ꓥ ꓟꓲ ꓙꓵꓻ ꓠꓲꓹ ꓟꓽ ꓐꓬ ꓡꓰ ꓟ ꓕꓱ ꓟ ꓑꓶꓸ ꓓꓴ ꓮ-ꓐ-ꓡ-ꓦ ꓕꓱ ꓟ ꓠꓬ ꓙꓵꓻ ꓠꓲꓹ ꓐꓹ ꓐ ꓐꓯˍ ꓟ Father of Faith ꓕꓱ ꓡꓱ ꓐꓯˍ ꓓꓴ ꓟ ꓥ ꓪ ꓥ꓿ ꓬꓲ-ꓡꓲ-ꓫꓸ ꓖꓳ ꓡꓱ ꓖꓼ ꓬꓲ ꓟ ꓗꓪ ꓝꓸ ꓢꓲ ꓠꓬꓲ ꓬꓲ-ꓡꓲ-ꓬ ꓔꓯ ꓟ ꓟꓲꓽ ꓟ ꓮꓽ ꓡ ꓡꓳꓹ ꓬꓰˍ ꓟ 20 ꓕꓱ 21 ꓕꓱ 22 ꓕꓱ ꓕꓱ ꓟ ꓮꓽ ꓙꓵ ꓡꓳꓹ ꓬꓰ ꓗꓪ ꓛꓲ ꓠꓱꓸ ꓐꓯꓼ ꓟꓸ ꓟꓲ ꓮꓽ ꓟꓬ ꓙꓳˍ ꓥ꓿ ꓬꓲ-ꓡꓲ-ꓬ ꓔ ꓔꓲ ꓗꓳꓸ ꓙꓲꓽ ꓙꓳˍ ꓟ ꓬꓲ-ꓡꓲ-ꓫꓸ ꓐꓽꓳ ꓫꓵꓽ ꓕꓲ ꓟ ꓡꓰ ꓗꓪ ꓟꓽ ꓐꓯˍ ꓟꓽ ꓡꓳꓸ ꓟꓳˍ꓿ ꓖꓳ ꓕꓯ ꓠꓬꓲꓽ ꓪ ꓔꓲ ꓕꓳ ꓶ 1 ꓕꓱ ꓗꓪ ꓳ ꓟ ꓥ ꓟꓲ ꓬꓲ-ꓡꓲ-ꓬ ꓐꓰ ꓬꓲ-ꓡꓲ-ꓫꓸ ꓔꓯ ꓟꓳꓸ ꓗꓪ ꓮꓽ ꓘꓶꓸ ꓟꓽ ꓙꓳˍ꓿ 2 ꓕꓱ ꓟ ꓗꓪ ꓡꓳꓸ ꓠꓬꓲ ꓠꓬꓲꓽ ꓪ ꓔꓲ ꓕꓳ ꓶ 2 ꓕꓱ ꓗꓪ ꓐꓰ 13 ꓕꓱ ꓗꓪ ꓛꓲ ꓟ ꓠꓬ ꓬꓲ-ꓡꓲ-ꓬ ꓐꓰ ꓬꓲ-ꓡꓲ-ꓫꓸ ꓙ ꓡꓯꓽ ꓘꓳ ꓢꓲ ꓠꓬꓲ ꓬꓲ-ꓡꓲ-ꓬ ꓠꓬ ꓡꓳꓹ ꓬꓰ ꓓꓴ ꓟ 2 ꓕꓱ ꓕꓱ ꓟ ꓘꓴꓽ ꓗꓪ ꓥ ꓪ꓿ ꓕꓲ ꓠꓬꓲ ꓙꓳˍ ꓕꓯ ꓬꓲ-ꓡꓲ-ꓬ ꓠꓬ ꓗꓲ-ꓡꓶ-ꓖ ꓗꓪ ꓔꓬ ꓐꓷ꓿ ꓗꓲ-ꓡꓶ-ꓖ ꓗꓪ ꓔꓬ ꓕꓯ ꓪꓴ-ꓢ ꓠꓲ ꓬꓲ ꓔꓯ ꓧꓳꓽ ꓔꓯꓹ ꓙꓰ ꓠꓹ ꓟ ꓬꓲ ꓙꓵꓻ ꓛꓵˍ ꓟ ꓟꓸ ꓪꓽ ꓦ ꓛꓲˍ꓿ ꓪꓴꓸ ꓡꓰ ꓠꓲ ꓢ ꓧꓪꓹ ꓬꓲ ꓠꓬ ꓬꓲ-ꓡꓲ-ꓫꓸ ꓔꓯ ꓕꓱ ꓡꓱ ꓐꓯ ꓫꓵ꓿ ꓬꓲ-ꓡꓲ-ꓫꓬꓳ ꓠꓴ ꓠꓬ ꓕꓱ ꓗꓪ ꓗꓲ ꓡꓶ ꓖ ꓗꓪ ꓠꓬꓹ ꓦꓬꓼ ꓥꓪ ꓔꓯ ꓪꓴ-ꓢ ꓠꓲ ꓗꓪ ꓐꓱ ꓕꓶꓻ ꓡꓰ ꓗꓪ ꓧꓳꓽ ꓬꓰ ꓥ꓿ ꓥ ꓖꓳ ꓗꓪ ꓟꓬꓽ ꓔꓲ ꓙꓳ ꓥ ꓐꓯ ꓕꓯ ꓟꓽ ꓛꓬ ꓦꓲ ꓐꓯ ꓐꓷ꓿ ꓟꓽ ꓛꓬ ꓦꓲ ꓠꓴ ꓔ ꓔꓲ ꓖꓬ ꓥꓳ ꓐꓯ ꓐꓱ ꓕꓶꓻ ꓡꓰ ꓗꓪ ꓛꓲ ꓬꓰ ꓪ꓿ ꓐꓱ ꓕꓶꓻ ꓡꓰ ꓗꓪ ꓛꓲ ꓬꓰ ꓥ ꓟꓲ ꓖꓳ ꓗꓪ ꓥ ꓟꓲ ꓬꓲ-ꓡꓲ-ꓫꓬꓳ ꓠꓴ ꓔꓲ ꓗꓪ ꓠꓬꓹ ꓦꓬꓼ ꓥꓪ ꓔꓯ ꓪꓴ-ꓢ ꓡꓰ ꓙꓳ ꓙꓱ-ꓡꓲ-ꓘꓳ ꓗꓪ ꓟꓲꓽ ꓐꓬꓱꓼ ꓘꓶꓽ ꓕꓲ ꓟ ꓖꓶ ꓔ ꓥꓪ ꓖꓪ ꓖꓰ ꓢꓯꓼ ꓠꓯ ꓐꓯ ꓟꓽ ꓥ꓿ ꓥꓪ ꓟꓽ ꓠꓬꓹ ꓦꓲ ꓐꓯ ꓢꓲ ꓙꓱ-ꓡꓲ-ꓘꓳ ꓗꓪ ꓖꓰ ꓐꓷ꓿ ꓖꓳ ꓗꓪ ꓛꓲ ꓬꓰ ꓥ ꓟꓲ ꓬꓲ-ꓡꓲ-ꓫꓬꓳ ꓠꓴ ꓔꓲ ꓗꓪ ꓠꓬꓹ ꓦꓲ ꓢꓲ ꓥꓪ ꓠꓬ ꓬꓴ-ꓔ ꓬꓲꓼ ꓟ ꓗꓳ ꓐꓽ ꓗꓪ ꓟꓲꓽ ꓐꓬꓱꓼ ꓘꓶꓽ ꓕꓲ ꓟ ꓙꓳ ꓥ ꓐꓯ ꓟꓽ ꓛꓬ ꓦꓲ ꓮꓸ ꓫꓵ ꓑꓶꓸ ꓓꓴ ꓬꓲ ꓔꓯ ꓖꓳ ꓡꓰ ꓠꓬꓹ ꓦꓲ ꓝꓲ ꓠꓹ ꓟ ꓐꓯ ꓬꓴ ꓟꓽ ꓢꓷ ꓟꓽ ꓒꓶꓻ ꓟꓸ ꓖꓶ ꓡ꓿ ꓖꓳ ꓡꓱ ꓟꓲ ꓓꓵꓽ ꓙꓽ ꓠꓬꓲ ꓥꓳ ꓐꓯ ꓠꓬ ꓕꓱ ꓗꓪ ꓧꓹ ꓡꓯꓽ ꓘꓳ ꓡꓯ ꓖꓪ ꓐꓹ ꓜꓽ ꓟ ꓗꓪ ꓢꓲ ꓠꓽ ꓠꓲ ꓠꓴ ꓠꓬ ꓐꓲ ꓓꓳ ꓥ ꓠꓬ ꓐꓲ ꓓꓳ ꓟ ꓧꓹ ꓧꓳ ꓟꓽ ꓓ ꓡ ꓠꓲ ꓕꓲ ꓘꓪ ꓗꓸ ꓘꓪ ꓕꓽ ꓐꓯ ꓐꓯ ꓟ ꓐꓯ ꓡꓯ ꓐꓯ ꓕꓽ ꓕꓲ ꓦꓲ ꓦꓲ ꓘꓴꓽ ꓗꓪ ꓚꓳ ꓕꓲ ꓕꓳ ꓧꓹ ꓔꓲ ꓓꓴ ꓐꓯ ꓥ ꓬꓲ ꓟꓽ ꓢꓷ꓿ ꓖꓳ ꓡꓱ ꓥ ꓟꓲ ꓬꓲ-ꓡꓲ-ꓫꓬ ꓟꓽ ꓫꓳ꓿ ꓚꓪ ꓙ ꓖꓴ ꓕꓲ ꓕꓱ ꓗꓪ ꓬꓴ-ꓓ ꓬꓲꓼ ꓟ ꓘꓶꓽ ꓗꓪ ꓛꓲ ꓕꓽ ꓖꓳ ꓗꓪ ꓥ ꓟꓲ ꓟꓷꓽ ꓠꓷꓹ ꓝꓸ ꓒ 50 ꓣꓳ ꓕꓲ ꓩꓴꓸ ꓙꓳˍ ꓐꓷ꓿ ꓪꓴꓸ ꓗꓪ ꓢꓳ ꓦꓲ ꓕꓲ ꓟ ꓔꓶ ꓔ ꓐꓷ ꓙꓱ-ꓡꓲ-ꓘꓳ ꓡꓳ ꓒꓱ ꓗꓪ ꓮꓽ ꓟꓯꓸ ꓟꓽ ꓐꓯ ꓔ꓿ ꓪꓴꓸ ꓡꓰ ꓟꓲ ꓟꓷꓽ ꓠꓷꓹ ꓝꓸ ꓒ ꓤ ꓖꓴ ꓡꓯꓸ ꓤ ꓖꓴ ꓡꓰ ꓬꓲ ꓪꓽ ꓪꓴ-ꓢ ꓟꓲꓽ ꓢꓳ ꓢꓴ ꓕꓲ ꓜꓴꓻ ꓟ ꓥ ꓐꓷ꓿ ꓬꓲ ꓪꓽ ꓬꓲ-ꓡꓲ-ꓫꓬ ꓔꓯ ꓐꓯ ꓖꓪ ꓙꓳ ꓠꓴ ꓟꓸ ꓒ ꓟ ꓔꓯ ꓠꓬꓲꓸ ꓟꓲ ꓪꓴ-ꓢ ꓠꓲ ꓧꓳꓽ ꓙꓰ ꓐꓯ ꓡꓰ ꓠꓴ ꓢꓷꓸ ꓔ ꓐꓯ ꓕꓯ ꓢꓷꓸ ꓔ ꓥꓳ ꓕꓽ ꓪꓴꓸ ꓠꓴ ꓜꓴ ꓕꓽ ꓕꓱ ꓕꓱ ꓟ ꓕꓱ ꓡꓱ ꓐꓯ ꓖꓳ ꓐꓷ꓿ ꓪꓴ-ꓢ ꓠꓬ ꓖꓳ ꓜꓴꓻ ꓟ ꓔꓯ ꓖꓶ ꓟꓸ ꓪꓽ ꓦ ꓐꓷ꓾ ꓢꓷꓸ ꓠꓬꓹ ꓐꓷ꓾ ꓦ ꓐꓬꓱꓽ ꓗꓪ ꓖꓶ ꓟꓳꓻ ꓐꓷ꓿ ꓪꓴ-ꓢ ꓟꓲꓽ ꓬꓰ ꓢꓴ ꓠꓱꓸ ꓐꓯꓼ ꓟꓽ ꓙꓳ ꓖꓶ ꓟꓽ ꓥ꓿ ꓙꓳ ꓠꓬ ꓙꓳ ꓠꓬꓹ ꓐꓷ꓿ ꓪꓴ-ꓢ ꓥ ꓟꓲ ꓬꓲ ꓪꓽ ꓔꓯ ꓥ ꓟꓲ ꓢꓯꓸ ꓖꓶ ꓠꓬꓹ ꓐꓷ꓿ ꓬꓲ-ꓢꓷ-ꓡꓰ ꓑ ꓫꓬꓼ ꓗꓳ ꓡꓳ ꓗꓪ ꓧꓳꓽ ꓢꓴ ꓟꓴ ꓢꓴ ꓥ ꓟꓲ ꓬꓰ ꓠꓬꓹ ꓐꓷ꓿ ꓕꓲ ꓐꓱ ꓠꓬ ꓟꓽ ꓔꓱꓹ ꓟ ꓔꓯ ꓢꓲ ꓗꓸ ꓠꓯꓸ ꓔ ꓬꓰ ꓟ ꓟꓲ ꓙꓳ ꓗꓴꓸ ꓠꓯꓸ꓿ ꓖꓳ ꓡꓱ ꓥ ꓟꓲ ꓖꓳ ꓕꓲ ꓙꓵꓹ ꓗꓪ 50 ꓣꓳ ꓟ ꓠꓬ ꓬꓲ-ꓡꓲ-ꓫꓬ ꓔꓯ ꓫꓸ ꓕꓱ ꓟ ꓣꓳ ꓢꓷꓸ꓿ ꓬꓲ ꓪꓽ ꓠꓬ ꓬꓴ-ꓔ ꓬꓲꓼ ꓟ ꓘꓶꓽ ꓗꓪ ꓩꓴ ꓠꓬꓹ ꓢꓲ ꓠꓲ ꓖꓪ ꓶꓽ ꓤ ꓣꓳ ꓔꓱꓹ ꓠꓬꓲ ꓠꓬꓹ ꓐꓷ꓿ ꓮ ꓡꓲ ꓗ ꓬꓹ ꓢꓷ ꓐꓯ ꓠꓲ ꓬꓲ-ꓡꓲ-ꓫꓬ ꓖꓳ ꓡꓱ ꓖꓰ ꓕꓯ ꓐꓵ ꓞꓶꓽ ꓟ ꓡꓵꓸ ꓢꓲ ꓠꓲ ꓡꓯꓸ ꓩꓴ ꓢꓲ ꓠꓲ ꓬꓲ ꓐꓵ ꓞꓶꓽ ꓐꓽ ꓢ ꓟ ꓮ ꓟꓶ ꓕꓲ ꓘꓱꓹ ꓬꓲ-ꓡꓲ-ꓫꓬ ꓔꓯ ꓖꓶ ꓓꓴ ꓕꓲ ꓘꓱꓹ ꓟ ꓔꓯ ꓟꓽ ꓥ ꓓꓳ ꓫꓵꓽ ꓟꓳ꓿ ꓪꓴꓸ ꓡꓰ ꓥ ꓟꓲ ꓬꓲ ꓖꓶ ꓬꓲ ꓐꓵ ꓞꓶꓽ ꓟ ꓡꓵꓸ ꓢꓲ ꓠꓲ ꓮꓸ ꓙꓬ ꓟ ꓗꓪ ꓬꓴ-ꓔ ꓬꓲ ꓙꓬ ꓡꓳ ꓟ ꓗꓪ ꓐꓽ ꓕꓲ ꓕꓷꓹ ꓙꓱꓼ ꓩꓴ ꓕꓽ ꓮꓸ ꓙꓬ ꓟ ꓠꓬꓲ ꓐꓶ ꓧꓽ ꓬꓲ ꓐꓶ ꓕꓱ꓿ ꓮ ꓬꓲꓼ ꓤ ꓠꓬꓲ ꓤ ꓐꓴ ꓞꓲ ꓫꓬꓹ ꓕꓳ ꓠꓯꓸꓼ ꓗꓪ ꓔꓱꓹ ꓠꓬꓲ ꓕꓯ ꓮꓸ ꓙꓬ ꓕꓱ ꓡꓱ ꓠꓬꓲ ꓐꓶ ꓗꓷ ꓬꓰ ꓟ ꓬꓲ-ꓙꓲ ꓟꓵꓽ ꓗꓪ ꓚꓳꓸ ꓓꓳ ꓡ ꓕꓯ ꓫꓵꓻ ꓬꓰ ꓡꓳ ꓐꓱ ꓟ ꓠꓬꓲꓽ ꓐꓶꓽ ꓗꓷ ꓬꓰ ꓥ ꓕꓲ ꓧꓪꓹ꓿ ꓬꓴ-ꓔ ꓬꓲꓼ ꓟ ꓗꓳ ꓐꓽ ꓗꓪ ꓖꓬ ꓕꓯ ꓮꓸ ꓙꓬ ꓟ ꓬꓴ-ꓔ ꓬꓲ ꓙꓬ ꓡꓳ ꓟ ꓠꓬꓲꓽ ꓐꓶꓽ ꓕꓲ ꓧꓪꓹ ꓗꓷ ꓬꓰ ꓥ꓿ ꓮ ꓟꓶ ꓕꓱ ꓗꓪ ꓥ ꓟꓲ ꓬꓲ-ꓡꓲ-ꓬ ꓬꓲ ꓚꓰ ꓛꓲ ꓗꓳ ꓐꓽ ꓗꓪ ꓖꓴꓽ ꓬꓲ ꓓꓰ ꓖꓴꓽ ꓟ ꓖꓴꓽ ꓬꓲ ꓓꓰ ꓓꓰꓽ ꓟ ꓖ ꓛꓲ ꓑꓸ ꓓꓽ ꓟ ꓗꓪ ꓔꓷꓹ ꓓꓯ ꓬꓲ ꓝꓸ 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 ꓗꓳ ꓐ ꓗꓪ ꓔꓷꓹ ꓬꓲ ꓓꓰ ꓖꓼ ꓔꓲ ꓥ ꓓꓳ ꓫꓵꓽ꓿ ꓳ ꓘꓴ ꓔꓲ ꓘꓴ ꓮ ꓙꓰ ꓠꓯꓸ ꓔ ꓟ ꓗꓪ ꓧꓪ ꓛꓲ ꓮ ꓡꓲ ꓔꓳ ꓫꓵꓽ ꓕꓲ ꓕꓳ ꓗꓪ ꓖꓴ ꓬꓲ ꓟꓽ ꓠꓳ ꓫꓵꓽ ꓗꓪ ꓥ ꓬꓲ ꓟꓽ ꓢꓷ꓿ ꓣꓳ ꓓꓵꓽ ꓙ ꓠꓬꓲ ꓕꓽ ꓪꓴ-ꓢ ꓠꓲ ꓖꓶ ꓠꓲ ꓪꓴꓸ ꓡꓰ ꓠ ꓠꓹ ꓗꓪ ꓐꓷ ꓮꓸ ꓫꓵ ꓖꓶ ꓟꓽ ꓐꓯ ꓐꓯ ꓞꓲ ꓟ ꓡꓰ ꓢꓲ ꓐꓽ ꓕꓲ ꓕꓶꓻ ꓙꓰ ꓕꓽ ꓮꓸ ꓙꓰ ꓟ ꓠꓬꓲ ꓐꓶꓽ ꓘꓶꓽ ꓬꓲ ꓪ ꓑ ꓑ ꓘꓶꓽ ꓡꓰ ꓘꓶꓽ ꓙꓳ ꓑꓳ ꓟ ꓠꓽ ꓙꓳ ꓑꓳ ꓣꓲ ꓖꓽ ꓑꓳ ꓟ ꓠꓽ ꓖꓽ ꓑꓳ ꓔꓳꓹ ꓬꓲ ꓖꓴ ꓕꓲ ꓡꓰ ꓮꓸ ꓙꓰ ꓟ ꓗꓳ ꓐꓽ ꓗꓪ ꓟꓵꓽ ꓛꓱꓹ ꓗꓪ ꓖꓶ ꓐꓯ ꓥ꓿ ꓟꓵꓽ ꓛꓱꓹ ꓗꓪ ꓗꓳ ꓐꓽ ꓗꓪ ꓫꓱꓽ ꓛꓲ ꓛꓲ ꓬꓰ ꓥ ꓐꓯ꓿ ꓮ ꓠꓱ ꓕꓯ ꓮ ꓡ ꓬꓴ-ꓔ ꓬꓲ ꓙꓰ ꓡꓳ ꓟ ꓗꓹ ꓔꓲ ꓮ ꓟꓶ ꓟ ꓦꓬꓼ ꓠꓬꓲ ꓗꓪ ꓪꓴꓸ ꓟꓽ ꓞꓲ ꓙꓳ ꓙꓳ ꓛꓲ ꓮ ꓟꓶ ꓠꓽ ꓕꓲ ꓪꓽ ꓔꓳ ꓫꓵꓽ ꓕꓲ ꓓꓴ ꓥ꓿ ꓪꓴꓸ ꓡꓰ ꓠꓲ ꓗꓳ ꓐꓽ ꓕ ꓐꓽ ꓮ ꓡ ꓡꓰ ꓖ ꓟꓵ ꓫꓵꓽ ꓮ ꓙꓬ ꓕꓽ ꓕꓽ ꓢꓲ ꓔ ꓪꓽ ꓠꓲ ꓥ꓿ ꓮ ꓘꓶꓸ ꓟꓽ ꓪ ꓕꓲ ꓖ ꓕꓲ ꓟ ꓕꓲ ꓔꓳ ꓟ ꓠꓽ ꓠꓲ ꓕꓱ ꓡꓰ ꓬꓲꓻ ꓐꓱ ꓐꓱ ꓟꓽ ꓙꓳ꓿ ꓗꓳ ꓐꓽ ꓗꓪ ꓪꓴꓸ ꓡꓰ ꓪ ꓠꓬꓲ ꓠꓬꓲ ꓑꓸ ꓡ ꓟ ꓫꓱꓽ ꓛꓲ ꓬꓲ ꓪ꓿ ꓗꓳ ꓐꓽ ꓗꓪ ꓛꓲ ꓬꓲ ꓕꓽ ꓠꓽ ꓠꓲ ꓮ ꓡꓲ ꓗꓹ ꓬꓲ ꓪ꓿ ꓬꓲ-ꓡꓲ-ꓫꓸ ꓕꓱ ꓟ ꓔꓯ ꓟꓳꓻ ꓡꓰ ꓕꓽ ꓬꓲ ꓖꓶ ꓠꓲ ꓓꓵꓽ ꓙ ꓟꓶ ꓮ ꓕꓽ ꓡꓰ ꓟꓽ ꓟꓳꓻ ꓝꓳ ꓫꓵꓽ꓿ ꓓꓵꓽ ꓙ ꓟꓶ ꓓꓴ ꓫꓲ ꓡꓲ ꓓꓴ ꓧꓪꓸ ꓛꓲ ꓓꓴ ꓫꓵꓽ ꓟꓲ ꓬꓲ-ꓡꓲ-ꓬ ꓠꓲ ꓬꓰ ꓟ ꓮꓽ ꓟꓬꓹ ꓫꓵꓽ ꓠꓬ ꓟꓳꓻ ꓦ꓿ ꓖꓳ ꓡꓱ ꓥ ꓟꓲ ꓬꓲ ꓔꓬ ꓥ ꓣꓳ ꓔꓯ ꓟꓽ ꓐꓯ꓿ ꓕꓲ ꓓꓶꓽ ꓛꓳ ꓬꓰ ꓟ ꓑꓶꓸ ꓓꓴ ꓬꓲ-ꓡꓲ-ꓬ ꓮ ꓡꓲ ꓗꓪ ꓙꓰ ꓥ ꓟꓲ ꓮꓽ ꓡ ꓛꓳ ꓠꓬꓹ ꓓꓴ ꓥ ꓐꓰ ꓣꓳ ꓕꓱ ꓟ ꓔꓯ ꓗꓴꓽ ꓓꓳ ꓡ ꓟ ꓕꓱ ꓡꓱ ꓙꓳ꓿ ꓖꓳ ꓡꓱ ꓥ ꓟꓲ ꓬꓲ ꓪꓽ ꓖꓳ ꓡꓱ ꓫꓱꓹ ꓕꓯ ꓬꓲ-ꓡꓲ-ꓬ ꓠꓲ ꓕꓲ ꓘꓶꓽ ꓠ ꓠꓬꓲ ꓬꓲ-ꓡꓲ-ꓫꓸ ꓔꓯ ꓬꓲ-ꓡꓲ-ꓫꓸꓳ꓾ ꓥꓪ ꓔꓯ ꓟꓽ ꓧꓳꓽ ꓙꓰ ꓢꓲ ꓕꓽ꓾ ꓥꓪ ꓔꓯ ꓖꓳ ꓑꓳꓸ ꓟꓽ ꓧꓳꓽ ꓙꓰ ꓢꓲ ꓕꓽ꓾ ꓥꓪ ꓡꓰ ꓠꓴ ꓐꓱ ꓮꓸ ꓫꓵ ꓬꓲ ꓦꓲ ꓝꓲ ꓠꓹ ꓟ ꓐꓱ ꓠꓴ ꓠꓲꓹ ꓫꓵ ꓥ ꓢꓶ꓿ ꓕꓲ ꓘꓶꓽ ꓠ ꓠꓬꓲ ꓐꓷ꓿ ꓬꓲꓼ ꓤ ꓠꓬꓲ ꓤ ꓐꓴ ꓕꓱ ꓟ ꓕꓲ ꓬꓲ ꓜꓲ ꓓꓵꓽ ꓙ ꓠꓬꓲ ꓥ꓿ ꓟꓸ ꓒ ꓓꓽ ꓟ ꓠꓬ ꓬꓲ ꓛꓲ ꓝꓸ ꓬꓰ ꓢꓴ ꓔꓯ ꓕꓱ ꓡꓱ ꓬꓲ ꓠꓲꓹ ꓟ ꓗꓪ ꓠꓬꓲꓸ ꓞꓳ ꓫꓬꓹ ꓫꓵꓽ ꓙꓳ ꓠꓴ ꓐꓱ ꓥꓪ ꓮꓸ ꓫꓵ ꓬꓰ ꓐ ꓡ ꓐꓰ ꓠ ꓠꓬꓲ ꓟ ꓕꓱ ꓟ ꓗꓷ ꓘꓶꓸ ꓒꓵꓽ ꓫꓵꓽ ꓮꓽ ꓘꓶꓸ ꓗꓹ ꓛꓲ ꓓꓴ ꓕꓲ ꓟ ꓥꓳ꓿ ꓣꓳ ꓐꓱ ꓶ ꓢꓳ ꓓꓴ ꓕꓲ ꓟ ꓔꓲ ꓙꓳ꓿ ꓖꓳ ꓡꓱ ꓥ ꓟꓲ ꓕꓱ ꓗꓪ ꓟꓽ ꓓ ꓣꓳ ꓐꓱ ꓶ ꓧꓪꓸ ꓛꓲ ꓓꓴ ꓙꓳ ꓟ ꓠꓬ ꓚꓲ ꓛꓬ ꓔꓯ ꓠ ꓠꓬꓲ ꓕꓱ ꓟ ꓟꓷꓽ ꓠꓯꓹ ꓡꓰ ꓘꓶꓻ ꓟ ꓗꓪ ꓛꓲ ꓗꓳ ꓐꓹ ꓕꓳ ꓑꓹ ꓓꓰ ꓟꓵꓽ ꓟ ꓗꓪ ꓛꓲ ꓕꓽ ꓢꓲ ꓠꓲ ꓥꓪ ꓡꓰ ꓠꓴ ꓐꓱ ꓮꓸ ꓫꓵ ꓕꓲ ꓟ ꓬꓰ ꓪꓴꓽ ꓦꓲ ꓡꓯ ꓐꓯ ꓐꓯ ꓕꓽ ꓗꓷ ꓮ ꓜ ꓒꓴ ꓟ ꓥꓪꓽ ꓟꓳꓻ ꓠꓴ ꓛꓲ ꓪꓴꓽ ꓦꓲ ꓡꓯ ꓐꓯ ꓐꓯ ꓮ ꓗꓪ ꓪꓴꓽ ꓬꓰ ꓐꓯ꓿ ꓮ ꓒꓴ ꓪꓽ ꓔꓲ ꓒꓴ ꓧꓶꓽ ꓙꓳ ꓐꓯ ꓠꓴ ꓒꓴ ꓧꓶꓽ ꓙꓳ ꓓꓴ ꓟ ꓘꓴꓽ ꓠ ꓛꓬ ꓪꓴꓽ ꓦꓲ ꓡꓯ ꓠꓯ ꓐꓯ ꓓꓴ ꓥ꓿ ꓮꓸ ꓫꓵ ꓕꓲ ꓟ ꓖꓶ ꓠꓹ ꓟ ꓐꓱ ꓶ ꓙꓳ ꓟ ꓑꓶꓸ ꓓꓴ ꓠ ꓠꓬꓲ ꓥ ꓢꓶ ꓬꓲ-ꓡꓲ-ꓬ ꓠꓲ ꓕꓱ ꓟ ꓕꓱ ꓟ ꓔꓯ ꓓꓵꓽ ꓙ ꓕꓯ ꓢꓳ-ꓡꓳ-ꓟꓳ ꓪ ꓔꓲ ꓔꓯ ꓪꓴ-ꓢ ꓡꓰ ꓠ ꓠꓬꓲ ꓥ꓿ ꓬꓲ ꓪ ꓔꓲ ꓜꓱꓽ ꓓꓴ ꓬꓰ ꓕꓯ ꓠꓴ ꓔꓯ ꓠꓬ ꓥꓪ ꓔ ꓙ ꓓꓴ ꓥ꓾ ꓠꓴ ꓒ ꓔꓯ ꓔ ꓙ ꓪ ꓡꓰ꓾ ꓓ-ꓪꓵ ꓔꓯ ꓔ ꓙ ꓪ ꓡꓰ꓾ ꓥꓪ ꓖꓶ ꓠꓴ ꓔꓯ ꓔ ꓙ ꓓꓴ ꓥ꓿ ꓖꓳ ꓡꓱ ꓠꓬꓲ ꓠꓴ ꓥꓪ ꓔꓯ ꓮꓸ ꓫꓵ ꓠꓴ ꓟ ꓓꓰꓽ ꓡꓯ꓿ ꓜꓶꓻ ꓫꓵˍ ꓟ ꓠꓴ꓾ ꓛꓴꓽ ꓙꓳ ꓢꓴ ꓔꓯ ꓧꓪꓸ ꓡꓰˍ ꓟ ꓠꓴ꓾ ꓟꓲ ꓓꓳꓽ ꓠꓴ꓾ ꓪꓽ ꓠꓬꓲˍ ꓟ ꓠꓴ꓾ ꓐꓳ ꓡ ꓟ ꓠꓴ ꓐꓯ ꓕꓯ ꓢꓳ-ꓡꓳ-ꓟꓳ ꓮꓸ ꓫꓵ ꓓꓰꓽˍ ꓑ ꓫꓬꓼ ꓕꓲ ꓠꓬꓲ ꓕꓲ ꓒꓵꓽ ꓟ ꓔꓯ ꓥꓪ ꓠꓬ ꓬꓲ ꓜꓲ ꓙꓵꓽ ꓐ ꓡ ꓠꓹ ꓟ ꓙꓽ ꓗꓴꓸ ꓠꓲꓹ ꓢꓷꓸ ꓠꓲꓹ ꓟꓽ ꓟꓽ ꓡꓳ꓿ ꓙꓽ ꓗꓴꓸ ꓠꓲꓹ ꓥꓪ ꓔꓯ ꓖꓶ ꓡꓯ ꓕꓱ ꓡꓱ ꓐꓯ ꓕꓯ ꓪꓴ-ꓢ ꓖꓶ ꓬꓲ ꓔꓯ ꓮꓽ ꓘꓶꓸ ꓗꓹ ꓛꓲ ꓢꓲ ꓠꓲ ꓠꓴ ꓠꓬ ꓧꓪꓽ ꓗꓳ ꓓꓱꓽ ꓗꓪ ꓠꓲꓹ ꓘꓪ ꓫꓵ ꓓꓴ ꓧꓪꓽ ꓗꓳ ꓓꓱꓽ ꓕꓲ ꓒꓳꓹ ꓗꓪ ꓟꓲ ꓓꓳꓽ ꓐꓱ ꓟꓽ ꓧꓪ꓿ ꓥꓪ ꓑ ꓫꓬꓼ ꓔꓯ ꓮ ꓡꓲ ꓐꓰ ꓙꓵꓽ ꓜꓳꓽ ꓠꓹ ꓟ ꓢꓷꓸ ꓠꓲꓹ ꓓꓰꓽˍ ꓟ ꓑꓶꓸ ꓓꓴ꓾ ꓙꓽ ꓗꓴꓸ ꓠꓲꓹ ꓓꓰꓽˍ ꓟ ꓑꓶꓸ ꓓꓴ ꓠꓴ ꓟꓽ ꓓꓰꓽˍ ꓓꓴ ꓟ ꓖꓶ ꓖꓶ ꓓꓴ ꓥ꓾ ꓠꓴ ꓓꓰꓽˍ ꓓꓴ ꓟ ꓖꓶ ꓖꓶ ꓓꓴ ꓥ ꓐꓯ ꓢꓲ ꓠꓲ ꓮꓽ ꓙꓵ ꓡꓱꓸꓼ ꓔ ꓩꓴ ꓪ꓿ ꓓꓰꓽ ꓜꓳꓽ ꓡꓰ ꓕꓯ ꓠꓬ ꓟꓽ ꓓꓰꓽˍ ꓟ ꓖꓶ ꓪ ꓥ ꓐꓯˍ ꓟ ꓕꓱ ꓟ ꓔꓯ ꓣꓳ ꓧꓪꓸ ꓛꓲ ꓔ꓿ ꓬꓲ-ꓡꓲ-ꓫꓸ ꓠꓬ ꓖꓳ ꓕꓲ ꓑ ꓗꓪ ꓮꓸ ꓫꓵ ꓓꓰꓽ ꓓꓴ ꓥ ꓢꓶ ꓙꓽ ꓟꓶ ꓠꓬꓲˍ ꓥ ꓖꓶ ꓣꓳ ꓔꓯ ꓟꓽ ꓐꓯ ꓖꓶ ꓡ꓿ ꓖꓳ ꓡꓱ ꓟꓲ ꓬꓲ ꓕꓲ ꓘꓶꓽ ꓐꓯ ꓓꓳ ꓡ ꓟ ꓠꓬ ꓮ ꓠꓴ ꓚꓵ ꓚꓵ ꓥꓪ ꓔꓯ ꓕꓱ ꓡꓱ ꓔꓲ ꓬꓲꓻ ꓙ ꓠꓲꓹ ꓫꓵˍ ꓥꓳ ꓐꓯ ꓥꓳ ꓐꓯ ꓠꓽ ꓠꓲ꓾ ꓳ ꓡꓲ ꓥꓳ ꓐꓯ ꓠꓽ ꓠꓲ꓾ ꓖꓯ ꓥꓪ ꓔꓯ ꓕꓲ ꓫꓵꓻ ꓡꓰ ꓓꓰꓽˍ ꓥꓳ꓿ ꓠꓴ ꓗꓪ ꓐꓰ ꓠꓬ ꓥꓪ ꓐꓱ ꓠꓬ ꓠꓴ ꓠꓯꓸꓼ ꓗꓪ ꓓꓯꓹ ꓟ ꓦ ꓪꓽ ꓠꓬꓲˍ ꓟ ꓕꓱ ꓟ ꓠꓴ ꓙꓳˍ ꓟ ꓠꓬꓲ ꓩꓴꓸ ꓓꓴ ꓥꓪ ꓔꓯ ꓛꓬꓻ ꓪꓽ ꓦꓲ ꓡꓯ꓿ ꓮ ꓐꓶ ꓖꓶ ꓕꓱ ꓟ ꓖꓶ ꓮ ꓔꓲꓸ ꓤ ꓟꓬ ꓦꓯꓸ ꓔ ꓥ ꓬꓲ ꓟꓽ ꓢꓷꓸ꓿ ꓬꓲ-ꓡꓲ-ꓬ ꓠꓲ ꓬꓰ ꓓꓴ ꓟ ꓕꓲ ꓠꓬ ꓟꓽ ꓞꓲ ꓙꓳ ꓖꓶ ꓬꓰ ꓓꓴ ꓕꓲ ꓡꓯꓼ ꓕꓲ ꓡꓯꓼ ꓬꓲ ꓦꓲ ꓢꓲ ꓠꓲ ꓖꓶ ꓟꓴꓽ ꓗꓪ ꓗꓪ ꓟꓶ ꓓꓰ ꓬꓰ ꓓꓴ ꓬꓰ ꓓꓴ ꓟ ꓖꓶ ꓮ ꓐꓶ ꓪꓴ-ꓢ ꓪꓽ ꓠꓬꓲˍ ꓟ ꓖꓶ ꓛꓴꓽ ꓙꓳ ꓢꓴ ꓔꓯ ꓐꓶ ꓖꓶ ꓥꓪ ꓕꓶꓻ ꓛꓲ ꓑꓰꓹ ꓪꓴꓽ ꓓꓴ ꓪꓴ-ꓢ ꓤ ꓠꓱ ꓕꓱ ꓕꓲ ꓖꓶ ꓕꓲ ꓠꓬ ꓟꓽ ꓞꓲ ꓙꓳ ꓖꓶ ꓫꓱꓸ ꓤ ꓓꓴ ꓪꓽ ꓠꓬꓲˍ ꓟ ꓟꓲꓽ ꓬꓰ ꓓꓴ ꓥꓳ ꓫꓵꓽ ꓐꓯ ꓥ ꓬꓲ ꓟꓽ ꓢꓷꓸ ꓣꓳ ꓔꓯ ꓟꓽ ꓟꓸ ꓪꓴꓽ ꓡ꓿ ꓮ ꓕꓯ ꓬꓲ-ꓡꓲ-ꓬ ꓠꓬ ꓡꓰ ꓐꓯˍ ꓠꓴ ꓓꓰꓽˍ ꓟ ꓕꓱ ꓟ ꓠꓬ ꓮꓽ ꓔꓲꓸ ꓫꓸ ꓟ ꓕꓲ ꓫꓵꓽ ꓥ꓿ ꓖꓳ ꓡꓱ ꓥ ꓟꓲ ꓠꓴ ꓥꓪ ꓔꓯ ꓧꓳꓽ ꓔꓯꓹ ꓙꓰˍ ꓟ ꓟꓳꓻˍ ꓥꓳ ꓐꓯ ꓠꓽ ꓠꓲ ꓠꓴ ꓓꓰꓽˍ ꓟ ꓪꓴ-ꓢ ꓠꓴ ꓔꓯ ꓖꓶ ꓡ ꓥꓳ꓿ ꓪꓴ-ꓢꓺꓳ ꓕꓱ ꓟ ꓕꓱ ꓡꓱ ꓓꓰꓽ ꓡꓳ ꓟ ꓠꓴ ꓖꓶˍ ꓐꓯ ꓟꓽ ꓖꓶˍ ꓐꓯ ꓖꓶ ꓪꓴ-ꓢ ꓔꓯ ꓠ ꓠꓬꓲꓸ ꓫꓵꓽ ꓪꓽ ꓘꓴ ꓫꓵꓽ ꓖꓶ ꓟꓽ ꓟꓸ ꓪꓴꓽ ꓡ꓿ ꓬꓲ ꓓꓰꓽˍ ꓟ ꓠꓬ ꓪꓴ-ꓢ ꓠꓲ ꓓꓽ ꓔꓳꓹ ꓫꓵꓽ ꓕꓲ ꓘꓶꓽ ꓥ ꓟ ꓔꓯ ꓬꓲ-ꓡꓲ-ꓬ ꓥ ꓟꓲ ꓙꓽ ꓜꓲꓼ ꓡꓰ ꓢꓷꓸ ꓡꓰ ꓟ ꓑꓶꓸ ꓓꓴ ꓦ ꓕꓲ ꓒꓳꓹ ꓗꓪ ꓬꓲ ꓐꓱ ꓶ ꓙꓳ ꓡꓰ ꓟ ꓑꓶꓸ ꓓꓴ ꓠꓲ ꓬꓲ ꓔꓯ ꓕꓲ ꓘꓶꓽ ꓤ ꓠꓴ ꓟꓽ ꓟꓳꓻ ꓥꓳ ꓟꓯꓸ ꓠꓽ ꓠꓲ ꓠꓴ ꓔꓯ ꓟꓽ ꓖꓶ꓿ ꓠꓴ ꓟꓳꓻˍ ꓥꓳ ꓟꓯꓸ ꓠꓽ ꓠꓲ ꓠꓴ ꓔꓯ ꓖꓶˍ ꓥꓳ꓿ ꓖꓳ ꓡꓱ ꓫꓱꓽ ꓖꓳ ꓡꓱ ꓕꓲ ꓑꓹ ꓠꓽ ꓠꓲ ꓖꓲ ꓝꓲꓸ ꓟ ꓛꓲꓳ ꓟ ꓥ ꓠꓴ ꓖꓳ ꓢ ꓣꓳ ꓦꓲ ꓟ ꓥ ꓖꓶ ꓟꓽ ꓐꓯ ꓐꓷ꓿ ꓖꓳ ꓡꓱ ꓫꓱꓽ ꓖꓳ ꓡꓱ ꓮꓸ ꓟꓴꓽ ꓜꓴ ꓔ ꓔꓲ ꓮꓸ ꓟꓴꓽ ꓖꓽ ꓡꓰ ꓕꓱ ꓟ ꓬꓲ ꓪꓽ ꓠꓬꓲꓽ ꓗꓴ ꓚꓸ ꓗꓪ ꓔꓯ ꓡꓰ ꓟꓲꓽ ꓦꓲ ꓔ ꓔꓲ ꓧꓶꓽ ꓮꓸ ꓔꓳꓸ ꓮꓸ ꓔꓳꓸ ꓮꓸ ꓔꓳꓸ ꓮꓸ ꓟꓴꓽ ꓐꓯˍ ꓥ꓿ Chariot and horse of fire ꓐꓯˍ ꓥ꓿ ꓮꓸ ꓟꓴꓽ ꓟ ꓡꓰ ꓮꓸ ꓔꓳꓸˍ ꓡꓰ ꓮꓸ ꓟꓴꓽ ꓖꓽ ꓡꓰ ꓟ ꓡꓰ ꓮꓸ ꓔꓳꓸˍ ꓡꓰ ꓬꓲ ꓪꓽ ꓠꓬꓲꓽ ꓗꓴ ꓚꓸ ꓗꓪ ꓔꓯ ꓡꓰ ꓶꓻ ꓕꓱ ꓡꓰ ꓒꓯꓼ ꓩꓴ ꓡ ꓕꓽ ꓬꓲ ꓔꓯ ꓗꓪ ꓪꓴ-ꓢ ꓦ ꓡꓰ ꓧꓳꓽ ꓔꓯ ꓙꓰ ꓢꓲ ꓠꓲ ꓟꓲꓽ ꓦꓲ ꓪꓳꓻ ꓡꓳ ꓗꓪ ꓐꓰ ꓛꓵꓽ ꓓꓯ ꓙꓰˍ ꓥ ꓐꓯˍ ꓥ꓿ Whirlwind ꓐꓯˍ ꓥ꓿ ꓟꓲꓽ ꓦꓲ ꓪꓳꓻ ꓡꓳ ꓗꓪ ꓛꓵꓽ ꓓꓯ ꓙꓰˍ ꓥ ꓐꓯˍ ꓥ꓿ ꓮꓸ ꓟꓴꓽ ꓖꓽ ꓡꓰ ꓟ ꓠꓲ ꓛꓵꓽ ꓓꓯ ꓙꓰˍ ꓟꓽ ꓐꓯˍ꓿ ꓮꓸ ꓟꓴꓽ ꓖꓽ ꓡꓰ ꓖꓶ ꓮꓸ ꓟꓴꓽ ꓖꓶ ꓐꓯˍ ꓥ꓿ ꓪꓴ-ꓢ ꓮꓸ ꓟꓴꓽ ꓮꓸ ꓔꓳꓸ ꓮꓸ ꓟꓴꓽ ꓮꓸ ꓔꓳꓸ ꓖꓽ ꓡꓰ ꓐꓯˍ ꓥ꓿ ꓡꓻˍ ꓥ꓿ ꓪꓴꓸ ꓡꓰ ꓠꓲ ꓧꓳꓽ ꓦ ꓓꓴ ꓟ ꓠꓽ ꓪꓴꓸ ꓟ ꓗꓪ ꓚꓳ ꓕꓲ ꓕꓳ ꓕꓲ ꓡꓰ ꓧꓳꓽ ꓔꓯꓹ ꓙꓰ ꓢꓲ ꓠꓲ ꓬꓲ ꓪꓽ ꓦ ꓟꓯꓸ ꓢꓶꓽ ꓕꓲ ꓒꓳꓹ ꓟꓳꓻ ꓟ ꓠꓬ ꓖꓳ ꓡꓱ ꓥ ꓓꓴ ꓥ꓿ ꓢꓴ ꓠꓬ ꓟꓽ ꓟꓳꓻ ꓐꓷ꓾ ꓬꓲ-ꓡꓲ-ꓫꓸ ꓕꓲ ꓣꓳ ꓡꓰ ꓟꓳꓻ ꓐꓷ꓿ ꓠꓱꓸ ꓐꓯ ꓢꓴ ꓖꓳ ꓢ ꓣꓳ ꓶꓽ ꓤ ꓣꓳ ꓗꓷ ꓡꓰ ꓥ ꓬꓲ ꓟꓽ ꓢꓷꓸ ꓟꓽ ꓟꓳꓻ꓿ ꓕꓱ ꓡꓯꓸ ꓐꓯ ꓓꓯ ꓬꓲ ꓕꓽ ꓠꓽ ꓠꓲ ꓖꓳ ꓡꓱ ꓓꓯ ꓖꓳ ꓡꓱ ꓬꓲ ꓐꓵ ꓞꓶꓽ ꓐꓽ ꓢ ꓟ ꓖꓶ ꓗꓸ ꓠꓲ ꓢꓲ ꓗꓪ ꓜꓯꓼ ꓡꓯ ꓞꓰꓹ ꓔꓲ ꓐꓷ꓿ ꓬꓲ-ꓡꓲ-ꓬ ꓐꓯ ꓞꓶꓽ ꓟ ꓠꓽ ꓬꓲ ꓞꓰꓹ ꓦꓲ ꓐꓷ꓿ ꓪꓴꓸ ꓡꓰ ꓖꓶ ꓬꓲ ꓐꓯ ꓞꓶꓽ ꓠꓱꓸ ꓐꓯ ꓐꓯ ꓞꓶꓽ ꓬꓲ ꓘꓴꓽ ꓐꓯ ꓞꓶꓽ ꓬꓲ ꓘꓴꓽ ꓟꓶ ꓛꓴ ꓕꓲ ꓔꓬ ꓟꓽ ꓞꓰꓹ ꓦꓲ ꓐꓷ꓿ ꓪꓴꓸ ꓟ ꓔꓲ ꓡꓯꓼ ꓠꓲ ꓮꓽ ꓡ ꓠꓬꓴ ꓖꓳ ꓡꓱ ꓧꓳꓽ ꓙꓰ ꓖꓳ ꓡꓱ ꓛꓴ ꓖꓴ ꓢꓲ ꓠꓲ ꓐꓯ ꓞꓶꓽ ꓫꓵꓽ ꓖꓶ ꓖꓪꓽ ꓬꓲ ꓡꓲ ꓟꓽ ꓢꓷꓸꓳ꓿ ꓖꓳ ꓡꓱ ꓥ ꓟꓲ ꓬꓲ-ꓡꓲ-ꓫꓸ ꓐꓱ ꓶ ꓢꓷꓸ ꓙ ꓟꓳ ꓙ ꓓꓴ ꓬꓰ ꓠꓹ ꓟ ꓬꓲ-ꓡꓲ-ꓬ ꓐꓵ ꓞꓶꓽ ꓐꓽ ꓢ ꓕꓱ ꓟ ꓠꓬ ꓛꓬꓹ ꓪꓴꓽ ꓦꓲ ꓐꓴ ꓪꓴ-ꓢ ꓣꓱꓽ ꓛꓰ ꓥꓳ꓿ ꓕꓲ ꓐꓱ ꓔꓯ ꓪꓴ-ꓢ ꓡꓰ ꓧꓳꓽ ꓔꓯꓹ ꓙꓰˍ ꓟ ꓙꓳˍ ꓕꓯ ꓧꓪꓽ ꓗꓳ ꓓꓵ ꓡꓶꓸ ꓬꓰˍ ꓟ ꓙꓳˍ ꓕꓯ ꓣꓳ ꓔꓯ ꓗꓷ ꓔꓲ ꓡ ꓟ ꓬꓲ ꓟꓲꓽ ꓬꓲ ꓙꓵꓽ ꓪ ꓕꓱ ꓟ ꓬꓲ ꓟꓲꓽ ꓐꓬꓱꓼ ꓘꓶꓽ ꓕꓱ ꓟ ꓬꓲ ꓢꓷꓸ ꓡꓰ ꓓꓴ ꓟ ꓠꓬ ꓣꓳ ꓔꓯ ꓗꓷ ꓔꓲ ꓟ ꓕꓱ ꓟ ꓔꓯ ꓕꓽ ꓟꓲ ꓡꓰ ꓞꓲ꓿ ꓮꓽ ꓟꓲ ꓫꓵ ꓟꓲ ꓦꓲ ꓦ ꓠꓬꓲꓽ ꓠꓬꓲ ꓟ ꓔꓯ ꓮ ꓪꓴ ꓬꓳ-ꓢꓷ ꓟꓸ ꓒ ꓟꓳꓽ ꓫꓵ ꓪ꓿ ꓮ ꓪꓴ ꓮ ꓘꓰ ꓥꓳ ꓬꓲ ꓠꓽ ꓠꓲ ꓤ ꓓꓰꓺ ꓟ ꓥꓳ꓿ 87 ꓘꓳꓼ ꓙꓳˍ ꓕꓯ ꓡꓳꓹ ꓬꓰ ꓪ꓿ ꓖꓳ ꓡꓱ ꓥ ꓟꓲ ꓗꓸ ꓠꓯꓸ ꓢꓲ ꓗꓪ ꓗꓷ ꓔꓲ ꓟ ꓟꓲꓽ ꓐꓬꓱꓼ ꓘꓶꓽ ꓟꓬꓹ ꓙꓳˍ꓿ ꓬꓲ ꓗꓪ ꓐꓰ ꓔꓯ ꓢꓳ ꓓꓴ ꓟꓬꓹ ꓙꓳˍ꓿ ꓖꓳ ꓟ ꓡꓰ ꓐꓰ ꓬꓲ-ꓡꓲ-ꓬ ꓠꓲ ꓬꓰ ꓔꓲ ꓟ ꓥ ꓟꓲ ꓕꓱ ꓗꓪ ꓔꓯ ꓐꓬꓱꓼ ꓕꓱ ꓡꓱ ꓙꓳ ꓡꓰ ꓪ ꓐꓯˍ ꓟ ꓥ꓿ ꓬꓲꓼ ꓤ ꓠꓬꓲ ꓤ ꓐꓴ ꓕꓲ ꓑ ꓣꓳ ꓟꓸ ꓟꓲ ꓚ ꓙꓵꓽ ꓠꓬ ꓡ ꓖꓴ ꓡꓰ ꓪ꓿ ꓖꓳ ꓡꓱ ꓠꓬꓲ ꓟꓲ ꓕꓱ ꓗꓪ ꓬꓲ ꓧꓶꓽ ꓚ ꓕꓱ ꓗꓪ ꓠꓽ ꓢ ꓠꓲ ꓖꓳ ꓡꓱ ꓥ ꓟꓲ ꓕꓱ ꓡꓱ ꓐꓯ ꓢ ꓠꓲ ꓬꓲ-ꓡꓲ-ꓬ ꓟꓽ ꓙꓰ ꓕꓯ ꓬꓲ-ꓡꓲ-ꓬ ꓔꓯ ꓟꓽ ꓧꓳꓽ ꓙꓰˍ ꓢꓲ ꓕꓯ ꓬꓲ-ꓡꓲ-ꓫꓸ ꓟꓲꓽ ꓐꓬꓱꓼ ꓘꓶꓽ ꓬꓲ ꓔꓯ ꓟꓽ ꓖꓶˍ ꓥ꓿ ꓕꓲ ꓐꓱ ꓟ ꓠꓬꓹ ꓢꓲ ꓕꓯ ꓕꓲ ꓐꓱ ꓟ ꓟꓲꓽ ꓬꓰ ꓟꓽ ꓠꓸ ꓪꓴ ꓫꓵꓽ ꓕꓱ ꓡꓱ ꓙꓳˍ ꓐꓷˍ꓿ ꓬꓲ-ꓡꓲ-ꓫꓸ ꓠꓬ ꓬꓲ-ꓡꓲ-ꓬ ꓔꓯ ꓧꓳꓽ ꓔꓯꓹ ꓙꓰ ꓗꓸ ꓠꓯꓸ ꓢꓲ ꓢꓲ ꓠꓲ ꓟꓲꓽ ꓬꓰˍ ꓟ ꓣꓳ ꓟꓳˍ ꓥ꓿ ꓬꓲ-ꓡꓲ-ꓬ ꓔꓬ ꓕ ꓑꓳꓸ ꓠꓬ ꓬꓲ ꓟꓲꓽ ꓟ ꓟꓽ ꓬꓰˍ ꓐꓷˍ꓿ ꓕꓱ ꓟ ꓣꓳ ꓐꓱ ꓮꓸ ꓫꓵ ꓔꓯ ꓢꓳ ꓓꓴ ꓙꓳˍ ꓟꓽ ꓙꓳˍ ꓠꓬ ꓢꓲꓽ ꓫꓬ ꓕꓳ ꓗꓪ ꓠꓬ ꓡꓳ ꓡꓳ ꓣꓳ ꓔꓯ ꓟꓽ ꓐꓯ ꓖꓶˍ꓿ ꓣꓳ ꓡꓳꓸ ꓓꓳ ꓡ ꓟ ꓕꓲ ꓘꓶꓽ ꓥ ꓪ꓿ ꓪꓴꓸ ꓡꓰ ꓠꓲ ꓢꓴ ꓟꓲꓽ ꓬꓰ ꓠꓹ ꓟ ꓪꓴ-ꓢ ꓡꓰ ꓢꓴ ꓔꓯ ꓖꓶ ꓔ ꓟ ꓔꓯ ꓕꓽ ꓦꓴ ꓬꓰ꓿ ꓥ ꓔꓯ ꓖꓶ ꓢꓲ ꓔ ꓡꓰ꓾ ꓥ ꓔꓯ ꓖꓶ ꓠꓲ ꓟꓲ ꓞꓶ ꓟꓲ ꓔ ꓡꓰ ꓐꓯ ꓢꓲ ꓠꓬꓲ ꓕꓽ ꓘꓶꓽ ꓘꓹ꓿ ꓓ-ꓪꓵ ꓪ ꓔꓲ ꓔꓯ ꓟꓲ ꓞꓶ ꓟꓲ ꓖꓶˍ ꓕꓯ ꓢꓳ-ꓡꓳ ꓪ ꓔꓲ ꓜꓱꓽ ꓠꓬ ꓥ꓿ ꓢꓳ-ꓡꓳ ꓔꓯ ꓟꓲ ꓟꓲ ꓞꓶ ꓟꓲ ꓔ ꓥ꓾ ꓬꓲ ꓔꓯ ꓟꓲ ꓟꓲ ꓐꓬꓱꓼ ꓘꓶꓽ ꓖꓶˍ ꓥ꓿ ꓛꓳꓽ ꓒꓯꓹ ꓠꓲ ꓐꓯ ꓕꓯ ꓓ-ꓪꓵ ꓢꓳ-ꓡꓳ ꓕꓱ ꓟ ꓔꓯ ꓕꓽ ꓗꓸ ꓢꓰꓽ ꓢꓲ ꓠꓲ ꓙꓵꓽ ꓪꓴꓸ ꓛꓳꓽ ꓟ ꓠꓴ ꓔꓯ ꓖꓶˍ ꓠꓲ ꓗꓷ ꓪꓴ-ꓢ ꓠꓬ ꓠꓴ ꓔꓯ ꓢꓲ ꓔ ꓓꓴ ꓟ ꓣꓳ ꓢꓷꓸ ꓔ ꓥꓳ ꓡꓯꓼ ꓗꓷ ꓕꓱ꓿ ꓮꓸ ꓫꓵ ꓑꓶꓸ ꓓꓴ ꓩꓴ ꓠꓬꓲ ꓠꓬꓲ ꓥ꓿ ꓓ-ꓪꓵ ꓬꓲ ꓟꓽ ꓫꓳ꓿ ꓪꓴ-ꓢ ꓢꓲ ꓔ ꓟ ꓬꓲ ꓡꓰ ꓧꓳꓽ ꓔꓯꓹ ꓙꓬ ꓗꓪ ꓛꓲ ꓣꓳ ꓠꓬ ꓬꓲ ꓟꓲꓽ ꓐꓬꓱꓼ ꓘꓶꓽ ꓔꓯ ꓦꓴ ꓓꓴ ꓟꓽ ꓥ꓿ ꓖꓳ ꓟ ꓔꓯ ꓓꓵꓽ ꓙꓽ ꓠꓬꓲˍ ꓕꓯ ꓬꓲ-ꓡꓲ-ꓫꓸ ꓥ ꓟꓲ ꓬꓲ-ꓡꓲ-ꓬ ꓔꓬ ꓕ ꓑꓳꓸ ꓠꓬ ꓪꓴ-ꓢ ꓠꓬ ꓬꓲ ꓔꓯ ꓖꓶ ꓔ ꓟ ꓟꓲꓽ ꓐꓬꓱꓼ ꓘꓶꓽ ꓟꓷꓽ ꓠꓷꓹ ꓝꓸ ꓒ ꓟꓲꓽ ꓬꓲ ꓔꓱꓹ ꓬꓲ ꓕꓲ ꓟ ꓥ ꓖꓶ ꓥ ꓕꓲ ꓜꓴ ꓥ ꓖꓶ ꓥ ꓕꓲ ꓢꓳ ꓦꓲ ꓥ ꓖꓶ ꓥ ꓕꓲ ꓧꓴꓲ ꓟ ꓬꓰ ꓓꓴ ꓥ ꓐꓯ ꓢꓲ ꓠꓲ ꓟꓽ ꓬꓰˍ ꓟ ꓔꓯ ꓧꓪꓸ ꓛꓲ ꓔ꓿ ꓪꓴ-ꓢ ꓗꓴꓷꓼ ꓘꓴꓽ ꓗꓪ ꓠꓬ ꓕꓯꓼ ꓡꓯꓽ ꓘꓳ ꓓꓴ꓾ ꓦꓴ ꓡꓯꓽ ꓘꓳ ꓓꓴ꓾ ꓐꓹ ꓡꓯꓽ ꓘꓳ ꓓꓴ꓾ ꓟꓲ ꓓꓳꓽ ꓔꓯ ꓡꓯꓽ ꓘꓳ ꓓꓴ ꓟꓽ ꓖꓶ ꓔ ꓐꓯˍ ꓟ ꓕꓱ ꓟ ꓔꓯ ꓧꓪꓸ ꓛꓲ ꓔ꓿ ꓬꓲ-ꓡꓲ-ꓫꓸ ꓠꓬ ꓬꓲ-ꓡꓲ-ꓬ ꓔꓯ ꓮꓸ ꓫꓵ ꓗꓪ ꓥ ꓟꓲ ꓟꓽ ꓔꓳꓹ꓿ ꓖꓳ ꓡꓱ ꓥ ꓟꓲ ꓬꓲ ꓕꓲ ꓘꓶꓽ ꓓꓰꓽ ꓔꓲ ꓟ ꓠꓬ ꓠꓴ ꓖꓰ ꓔꓲ ꓖꓰ ꓠ ꓗꓷ ꓡꓰ ꓥꓳ ꓐꓯ ꓠꓽ ꓠꓲ ꓠꓴ ꓬꓰ ꓔꓲ ꓟ ꓓꓯ ꓢꓲ ꓡꓰ ꓗꓸ ꓠꓯꓸ ꓢꓲ ꓗꓪ ꓥꓪ ꓠꓴꓽ ꓬꓰ ꓝꓸ ꓬꓰ ꓐ ꓡ ꓠꓹ ꓟ ꓪꓽ ꓠꓬꓲˍ ꓟ ꓢꓯꓼ ꓪꓴ-ꓢ ꓟꓲꓽ ꓬꓰ ꓐ ꓡ ꓠꓹ ꓟ ꓢꓯꓼ ꓪꓽ ꓕꓱ ꓟ ꓥꓪ ꓔꓯ ꓐꓹ ꓪꓴꓽ ꓦꓲ ꓡꓯ ꓐꓯ ꓕꓯ ꓐꓹ ꓪꓴꓽ ꓦꓲ ꓓꓴ ꓖꓶ ꓬꓲ-ꓡꓲ-ꓬ ꓔꓯ ꓖꓶ ꓟꓽ ꓥ ꓡꓯꓼ ꓮ ꓡꓲ ꓢꓲ ꓐꓹ ꓪꓴꓽ ꓦꓲ ꓓꓴ ꓬꓰ ꓮ ꓡꓲ ꓢꓲ ꓖꓴꓽ ꓓꓴ ꓬꓰ ꓪꓴ-ꓢ ꓗꓪ ꓚꓳ ꓢꓲ ꓡ ꓓꓴ ꓟ ꓓꓰꓽˍ ꓟ ꓠꓬ ꓬꓲ-ꓡꓲ-ꓬ ꓔꓯ ꓓꓰꓽˍ ꓥ ꓟꓲ ꓚꓵ ꓚꓵ ꓠꓬ ꓪꓴ-ꓢꓺꓳ ꓬꓲ-ꓡꓲ-ꓬ ꓙꓳˍ ꓟ ꓦ ꓕꓱ ꓟ ꓠꓬ ꓠꓬꓲ ꓩꓴꓸ ꓓꓴ ꓥꓪ ꓔꓯ ꓟꓶ ꓡ ꓠꓬ ꓠꓬꓲ ꓩꓴꓸ ꓓꓴ ꓟꓲꓽ ꓥ ꓟꓲ ꓬꓰ ꓐ ꓡ ꓓꓴ ꓥ ꓐꓯˍ ꓟ ꓕꓱ ꓟ ꓣꓳ ꓓꓵꓽ ꓙꓽ ꓓꓴ ꓙꓳˍ꓿ ꓬꓲ-ꓡꓲ-ꓫꓸ ꓐꓰ ꓬꓲ-ꓡꓲ-ꓬ ꓬꓰˍ ꓟ ꓟꓲꓽ ꓔꓯ ꓔꓯ ꓠꓬꓲˍ ꓕꓯ ꓒ ꓛꓳ ꓒ ꓛꓳ ꓔꓳꓸ ꓫꓬꓼ ꓟꓯꓹ ꓫꓵꓽ ꓙꓳˍ ꓥ꓿ ꓖꓳ ꓡꓱ ꓥ ꓟꓲ ꓬꓲ-ꓡꓲ-ꓫꓸ ꓡꓰ ꓓꓵꓽ ꓙꓽ ꓟꓶ ꓓꓴ ꓢꓷꓸ ꓡꓰ ꓓꓴ ꓬꓰˍ ꓟ ꓠꓬ ꓬꓲ ꓡꓯꓼ ꓒꓯꓹ ꓗꓪ ꓐꓰ ꓬꓰ ꓓꓳ ꓡ ꓟ ꓠꓬ ꓮ ꓡ 12 ꓫꓵꓽ ꓛꓲ ꓙꓳˍ꓿ ꓬꓲ-ꓡꓲ-ꓫꓸ ꓡꓯꓼ ꓒꓯꓹ ꓗꓪ ꓟꓲꓽ ꓕꓯꓽ ꓢꓲ ꓣꓳ ꓬꓲ ꓙꓲ ꓙꓳˍ ꓕꓯ ꓕꓱ ꓟ ꓔꓯ ꓢꓳ ꓝꓸ ꓓꓴ ꓬꓰ ꓡꓯ꓿ ꓮ ꓡꓲꓳ ꓐꓯ ꓠꓬ ꓣꓳ ꓐꓱ ꓧꓪꓸ ꓛꓲ ꓓꓴ ꓐꓰ ꓪꓴ-ꓢ ꓠꓬ ꓮꓸ ꓫꓵ ꓡꓰ ꓟꓽ ꓥ ꓢꓴ ꓟ ꓔꓯ ꓣꓳ ꓓꓳ ꓡ ꓢꓲ ꓠꓲ ꓦ ꓟꓲ ꓟꓽ ꓠꓬꓲˍ ꓟ ꓗꓪ ꓚꓳꓸ ꓠꓲ ꓟꓷꓽ ꓠꓷꓹ ꓝꓸ ꓒ ꓓꓽ ꓟ ꓘꓶꓽ ꓫꓵꓽ ꓡꓱ ꓗꓪ ꓟ ꓟꓽ ꓓ ꓟꓲꓽ ꓓꓽ ꓟ ꓬꓰ ꓢꓴ ꓕꓲ ꓣꓳ ꓒꓬꓱꓼ ꓡ ꓟ ꓕꓱ ꓟ ꓔꓯ ꓣꓳ ꓔꓱꓹ ꓠꓬꓲˍ ꓕꓯ ꓮꓽ ꓘꓶꓸ ꓗꓸ ꓛꓲ ꓓꓴ ꓙꓳˍ꓿ ꓢꓲ ꓒꓽ ꓬꓰ-ꓢꓴ ꓠꓬ ꓬꓲ-ꓡꓲ-ꓬ ꓔꓯ ꓖꓴ ꓢꓲ ꓠꓲ ꓡꓳꓹ ꓬꓰˍ ꓟ ꓦꓬꓼ ꓠꓬꓲ ꓗꓪ ꓟꓷꓽ ꓠꓷꓹ ꓝꓸ ꓒ ꓠꓬ ꓬꓲ-ꓡꓲ-ꓬ ꓠꓬ ꓡ ꓥ ꓐꓯ ꓫꓵ꓿ ꓡꓲ ꓛꓲ ꓗꓪ ꓫꓸ ꓕꓱ ꓟ ꓢꓯꓼ ꓮ ꓡꓲ ꓟ ꓔꓯ ꓖꓴˍ꓾ ꓬꓲ-ꓡꓲ-ꓬ ꓔꓯ ꓖꓴˍ ꓥ꓿ ꓬꓲ-ꓡꓲ-ꓬ ꓠꓬ ꓡ ꓗꓷ ꓐꓰ ꓢꓲ ꓗꓸ ꓠꓯꓸ ꓠꓬ ꓗꓳ ꓓꓵꓽ ꓔꓲꓹ ꓢꓴ ꓬꓳ-ꓦ ꓔꓯ ꓖꓴˍ ꓕꓯ ꓬꓲ-ꓡꓲ-ꓬ ꓥꓳ꓾ ꓬꓲ-ꓡꓲ-ꓬ ꓬꓲ ꓛꓲ ꓡ ꓢꓴ ꓟ ꓥꓳ ꓐꓯˍ ꓟ ꓡꓰ ꓐꓰ ꓬꓲ ꓟꓸ ꓟꓲ ꓖꓳ ꓗꓪ ꓓꓳˍ ꓥ꓿ ꓬꓲ-ꓡꓲ-ꓬ ꓔꓯ ꓪꓴ-ꓢ ꓮꓽ ꓘꓶꓸ ꓒꓵꓽˍ꓾ ꓬꓲ ꓠꓲꓹ ꓡꓱˍ ꓟ ꓐꓰ ꓕꓶꓻˍ ꓟ ꓙꓵꓻ ꓠꓲꓹ ꓕꓱ ꓟ ꓔꓯ ꓪꓴ-ꓢ ꓥ ꓟꓲ ꓮꓽ ꓘꓶꓸ ꓒꓵꓽˍ꓿ ꓖꓳ ꓡꓱ ꓥ ꓟꓲ ꓬꓲ-ꓡꓲ-ꓬ ꓡꓯꓼ ꓒꓯꓹ ꓗꓪ ꓢꓲ ꓟꓽ ꓞꓲ ꓝꓮꓲ ꓕꓲ ꓫꓵꓽ ꓔꓯ ꓐꓬꓱꓽ ꓙꓳˍ ꓟ ꓠꓬ ꓬꓲ-ꓡꓲ-ꓫꓸ ꓥ ꓫꓵꓽ꓿ ꓥꓪ ꓕꓱ ꓡꓱ ꓕꓲ ꓘꓶꓽ ꓐꓯ ꓠꓲꓹ ꓫꓵˍ꓿ ꓬꓲ-ꓡꓲ-ꓬ ꓠꓯꓸꓼ ꓗꓪ ꓡꓯꓼ ꓟꓽ ꓑꓲ ꓓꓴ ꓕꓲ ꓠꓬꓲꓽ ꓫꓵꓽ ꓙꓳˍ꓿ ꓙꓽ ꓫꓸ ꓟ ꓐꓰ ꓙꓳˍ ꓟ꓿ ꓖꓳ ꓡꓱ ꓥ ꓟꓲ ꓢꓲꓽ ꓫꓬ ꓕꓳ ꓮꓽ ꓙꓵ ꓟ ꓔꓯ ꓡꓳꓸ ꓠꓬꓲ ꓕꓯ ꓬꓲ-ꓡꓲ-ꓫꓸ ꓬꓰˍ ꓟ ꓟꓲꓽ ꓗꓪ ꓠꓬ ꓕꓼ ꓓꓴ ꓟꓲꓽ ꓟ ꓬꓰ ꓥꓳꓽ ꓡꓰ ꓪ꓾ ꓙꓵꓻ ꓠꓲꓹ ꓢꓯꓼ ꓐꓽ ꓡꓰꓳ ꓐꓯꓳ ꓫꓵꓽ ꓕꓲ ꓖ ꓡꓰ ꓧꓪ ꓟꓽ ꓟꓶˍ꓿ ꓬꓲ-ꓡꓲ-ꓬ ꓠꓲ ꓟꓲꓽ ꓬꓰˍ ꓟ ꓗꓪ ꓢꓲ ꓒꓽ ꓬꓰ-ꓢꓴ ꓔꓯ ꓔꓯ ꓐꓬꓱꓽ ꓔꓯ ꓓꓴ ꓠꓬꓲꓽ ꓢ ꓫꓵꓽ ꓬꓲ-ꓡꓲ-ꓬ ꓡꓯꓼ ꓒꓯꓹ ꓗꓪ ꓐꓰ ꓙꓳˍ ꓥ꓿ ꓟꓶꓽ ꓛꓵꓽ ꓟ ꓟ ꓔꓯ ꓜ ꓢ ꓘꓳꓼ ꓖꓶ ꓜꓽ ꓗꓷˍ ꓟ ꓳ ꓟ ꓢꓲ ꓒꓽ ꓬꓰ-ꓢꓴ ꓠꓲ ꓥ ꓟꓲ ꓫꓸ ꓢꓴ ꓔꓯ ꓡ ꓞꓳ ꓥꓪꓽ ꓔꓴ ꓔꓯ ꓡꓲꓸ ꓔꓴ ꓔꓯ ꓖꓶ ꓜꓽˍ ꓟ ꓙꓳˍ꓿ ꓖꓳ ꓡꓱ ꓥ ꓟꓲ ꓬꓲ-ꓡꓲ-ꓫꓸ ꓡꓯꓼ ꓒꓯꓹ ꓗꓪ ꓪꓸ ꓜꓲ ꓟꓬꓽ ꓢꓲ ꓒꓽ ꓬꓰ-ꓢꓴ ꓔꓯ ꓔꓯ ꓓꓴ ꓙꓳˍ ꓟ꓿ ꓖꓳ ꓡꓱ ꓠꓬꓲ ꓕꓱ ꓟ ꓔꓯ ꓣꓳ ꓓꓵꓽ ꓙ ꓠꓬꓲ ꓥꓪ ꓠꓴ ꓔꓯ ꓕꓲ ꓟ ꓠ ꓠꓬꓲ ꓠꓲ ꓘꓶꓽ ꓫꓵꓽ ꓡꓱ ꓘꓶꓽ ꓫꓵꓽ ꓫꓵꓽ ꓗꓪ ꓡ ꓞꓳ ꓫꓵꓻ ꓕꓯ ꓣꓳ ꓥꓳ ꓡꓳꓸ ꓓꓴ ꓮꓸ ꓫꓵ ꓥ꓾ ꓣꓳ ꓫꓵꓻ ꓕꓯ ꓫꓬꓹ ꓖꓶ ꓠꓬ ꓮꓸ ꓫꓵ ꓥ ꓐꓯˍ꓿ ꓢꓯꓸ ꓡꓰ ꓡ ꓟ꓿ ꓣꓳ ꓠꓬꓲꓸ ꓟꓲ ꓙꓲ-ꓢꓴ ꓢꓲ ꓤ ꓐꓴ ꓐꓱ ꓠꓬ ꓬꓰ-ꓢꓴ ꓢꓯꓸ ꓡꓰ ꓡ ꓟ ꓡꓰ ꓐꓰ ꓣꓳ ꓥ ꓟꓲ ꓬꓲ ꓐꓰ ꓕꓲ ꓛꓳꓺꓼ ꓬꓲ ꓘꓴ ꓡ ꓟ ꓧꓳꓽ ꓡ ꓟ ꓕꓲ ꓠꓬꓲ ꓗꓪ ꓕꓲ ꓚꓳꓺꓼ ꓐꓰ ꓢꓯꓸ ꓡꓰ ꓡ ꓥ ꓐꓰ ꓢꓲꓽ ꓫꓬ ꓕꓳ ꓪ ꓐꓯ ꓔ꓿ ꓥꓪ ꓠꓴ ꓔꓯ ꓕꓲ ꓟ ꓠ ꓠꓬꓲ ꓠꓲ ꓢꓲꓽ ꓫꓬ ꓕꓳ ꓠꓯꓸꓼ ꓗꓪ ꓫꓵꓻ ꓗꓪ ꓐꓰ ꓢꓯꓸ ꓡꓰ ꓡ ꓟ ꓬꓲ ꓪꓴꓸ ꓕꓲ ꓟ ꓟ ꓮ ꓡꓲ ꓘꓴꓸ ꓐꓳ ꓔ꓿ ꓫꓵꓻ ꓢꓴ ꓢꓯꓸ ꓬꓲꓼ ꓡ ꓟ ꓟꓸ ꓟꓲ ꓫꓵꓻ ꓠꓽ ꓫꓵꓻ ꓡꓰ ꓢꓲ ꓠꓲ ꓢꓯꓸ ꓬꓲꓼ ꓡ ꓟ ꓟꓸ ꓟꓲ ꓟ ꓮ ꓡꓲ ꓘꓴꓸ ꓐꓳ ꓔ꓿ ꓮ ꓡꓲ ꓟ ꓡꓯꓼ ꓒꓯꓹ ꓗꓪ ꓐꓰ ꓬꓰ ꓔ꓿ ꓮ ꓡꓲ ꓓꓵꓽ ꓙ꓿ ꓘꓶꓽ ꓫꓵꓽ ꓡꓱ ꓗꓪ ꓥ꓾ ꓘꓶꓽ ꓫꓵꓽ ꓫꓵꓽ ꓗꓪ ꓥ꓾ ꓘꓶꓽ ꓫꓵꓽ ꓡꓱ ꓗꓪ ꓕꓲ ꓟ ꓙꓳˍ꓿ ꓕꓲ ꓟ ꓡꓰ ꓟꓽ ꓞꓲ ꓠꓴ ꓪꓽ ꓧꓪ ꓟꓶ ꓘꓴꓽ ꓥ ꓢꓶ꓿ ꓘꓶꓽ ꓫꓵꓽ ꓡꓱ ꓗꓪ ꓫꓵꓻ ꓗꓪ ꓐꓰ ꓢꓯꓸ ꓡꓰ ꓡ ꓟ ꓠꓬꓲꓽ ꓟ ꓙꓳˍ꓿ ꓟꓸ ꓒ ꓒꓲ-ꓡꓲ-ꓢꓲ ꓐꓴ ꓕꓱ ꓗꓪ ꓠꓱꓸ ꓐꓯꓼ ꓟꓸ ꓒ ꓐꓴ ꓓꓵꓽ ꓙ ꓠꓬꓲ ꓖꓳ ꓟ ꓕꓯꓽ ꓢꓲ ꓠꓴ ꓪꓽ ꓧꓪ ꓟꓶ ꓥ ꓢꓲ ꓥꓪ ꓠꓬ ꓠꓬꓲꓽ ꓟ ꓠꓬ ꓧꓪ ꓟꓶ꓿ ꓠꓬꓲꓽ ꓟ ꓡꓱꓸꓼ ꓠꓬ ꓬꓲ-ꓡꓲ-ꓫꓸ ꓗꓪ ꓐꓰ ꓒꓬꓱꓼ ꓡ ꓟ ꓥ꓿ ꓠꓱꓸ ꓐꓯꓼ ꓮ ꓡꓲ ꓟꓸ ꓟꓶ ꓠꓷ ꓝꓸ ꓒ ꓡꓰ ꓟꓽ ꓙꓳ꓿ ꓥꓪ ꓟꓲ ꓓꓰꓽ ꓥ ꓢꓲ ꓧꓪ ꓟꓽ ꓟꓶ ꓥ ꓢꓲ ꓐꓯ ꓧꓪ ꓠꓲ ꓥꓳ꓿ ꓥꓪ ꓧꓪ ꓟꓽ ꓟꓶ ꓟ ꓟꓲ ꓙꓳ ꓗꓴꓸ ꓥꓳ꓿ ꓮꓽ ꓙꓵ ꓡꓱꓸ ꓣꓳ ꓠꓲꓹ ꓟ ꓗꓪ ꓧꓪ ꓕꓯ ꓧꓪ ꓟꓽ ꓟꓶ ꓟ ꓖꓶ ꓙꓳ ꓥꓳ꓿ ꓖꓳ ꓡꓱ ꓥ ꓟꓲ ꓬꓲ-ꓡꓲ-ꓫꓸ ꓡꓯꓼ ꓒꓯꓹ ꓗꓪ ꓐꓰ ꓫꓵꓻ ꓢꓴ ꓢꓯꓸ ꓬꓲꓼ ꓡ ꓟ ꓮ ꓕꓯ ꓡꓰ ꓟꓽ ꓬꓰ ꓠꓬꓲ ꓓꓴ ꓟ ꓫꓵꓻ ꓗꓪ ꓐꓰ ꓢꓯꓸ ꓡꓰ ꓡ ꓟ ꓬꓲ-ꓡꓲ-ꓫꓸ ꓡꓯꓼ ꓒꓯꓹ ꓗꓪ ꓬꓰ ꓠꓬꓲ ꓕꓯ ꓢꓴ ꓟꓽ ꓬꓰ ꓠꓬꓲ ꓟ ꓬꓲ ꓬꓰ ꓠꓬꓲ ꓠ ꓗꓷ ꓡꓰ ꓪ꓾ ꓢꓴ ꓟꓽ ꓓꓰꓽ ꓠꓬꓲ ꓟ ꓬꓲ ꓓꓰꓽ ꓠ ꓗꓷ ꓡꓰ ꓪ꓾ ꓢꓴ ꓟꓽ ꓧꓪ ꓟ ꓪꓴ-ꓢ ꓔꓯ ꓬꓲ ꓕꓲ ꓟ ꓧꓪ ꓠ ꓗꓷ ꓡꓰ ꓕꓯ ꓪꓴ-ꓢ ꓡꓰ ꓬꓲ-ꓡꓲ-ꓫꓸ ꓕꓱ ꓟ ꓔꓯ ꓞꓳ ꓒꓵꓽ ꓢꓲ ꓠꓲ ꓓꓽ ꓔꓳꓹ ꓖꓶ ꓪ꓿ ꓫꓵꓻ ꓗꓪ ꓐꓰ ꓢꓯꓸ ꓡꓰ ꓡ ꓟ ꓟꓲꓽ ꓬꓰ ꓢꓴ ꓠꓬ ꓖꓳ ꓟ ꓗꓸ ꓠꓯꓸ ꓗꓪ ꓟꓸ ꓒ ꓓꓽ ꓟ ꓠꓬ ꓢꓲ ꓒꓽ ꓬꓰ-ꓢꓴ ꓥ꓿ ꓢꓲ ꓒꓽ ꓬꓰ-ꓢꓴ ꓔ ꓔꓲ ꓔꓯ ꓐꓬꓱꓽ ꓙꓳˍ ꓟ ꓬꓲ-ꓡꓲ-ꓫꓸ ꓟꓲꓽ ꓕꓱ ꓟ ꓮꓽ ꓟꓬꓸ ꓫꓵꓽ ꓙꓳˍ ꓟ ꓮ ꓟꓶ ꓟꓲꓽ ꓕꓯꓽ ꓢꓲ ꓗꓪ ꓣꓳ ꓬꓲ ꓙꓲ ꓙꓳˍ ꓕꓯ ꓕꓲ ꓪꓺꓼ ꓢꓳ ꓓꓴ ꓬꓰ ꓡꓯ꓿ ꓠꓬꓲꓸ ꓟꓲ ꓘꓶꓽ ꓡꓳꓹ ꓘꓶꓽ ꓗꓪ ꓕꓱ ꓡꓱ ꓐꓯˍ ꓠꓲ ꓬꓲꓼ ꓤ ꓠꓬꓲ ꓤ ꓐꓴ ꓠꓴ ꓠꓲꓹ ꓟ ꓣꓳˍ ꓟ ꓙꓳˍ ꓡ꓿ ꓪꓴ-ꓢ ꓠꓬ ꓬꓲ-ꓡꓲ-ꓫꓸ ꓮꓽ ꓟ ꓡꓲ ꓟꓽ ꓐꓯ ꓙꓽ ꓠꓬꓲ ꓫꓵꓽ ꓕꓲ ꓣꓳ ꓔꓯ ꓜꓱꓽ ꓐ ꓡ ꓐꓷˍ ꓠꓬ ꓪꓴ-ꓢ ꓠꓴ ꓔꓯ ꓜꓱꓽ ꓐ ꓡ ꓥ꓿ ꓠꓴ ꓚꓲ ꓛꓬ ꓡꓳ ꓕꓱ ꓟ ꓔꓯ ꓙꓽ ꓖꓶ꓿ ꓠꓴ ꓚꓲ ꓛꓬ ꓠꓲꓹ ꓟ ꓕꓱ ꓟ ꓪꓴ-ꓢ ꓟꓲꓽ ꓙꓲ ꓗꓪ ꓫꓬꓹ ꓔꓱꓹ ꓠ ꓔ ꓟ ꓫꓬꓹ ꓔꓱꓹ꓿ ꓞꓲ ꓫꓬꓹ ꓚꓱꓹ ꓗꓪ ꓢꓲꓽ ꓫꓬ ꓐꓯˍ ꓥ ꓟꓽ ꓥ꓿ ꓣꓳ ꓠꓲꓹ ꓟ ꓕꓱ ꓟ ꓗꓪ ꓠꓲꓹ ꓟ ꓡꓶꓸ ꓠ ꓔ ꓟ ꓗꓪ ꓠꓲꓹ ꓟ ꓡꓶꓸ ꓪ ꓡꓰ ꓝꓲ꓿ ꓣꓳ ꓕꓱ ꓗꓪ ꓶꓼ ꓤ ꓔꓶꓸ ꓠꓷꓼ ꓗꓪ ꓔꓬ ꓢꓴˍ ꓟꓲ ꓕꓱ ꓗꓪ ꓠꓬꓲꓸ ꓟꓲ ꓟꓸ ꓟꓲ ꓕꓱ ꓟ ꓔꓯ ꓮꓽ ꓧꓪꓹ ꓐꓯ ꓙꓽ ꓢꓴ ꓙꓳˍ ꓟꓽ ꓢꓷ꓿ ꓠꓴ ꓮ ꓡꓲ ꓗꓪ ꓔꓬ ꓥ ꓟꓲ ꓗꓴꓸ ꓬꓰ ꓟ ꓗꓪ ꓠꓴ ꓮ ꓡꓲ ꓬꓰ ꓞꓳ ꓣꓳ ꓫꓵꓽ ꓙꓳ ꓐꓯˍ ꓥ ꓟꓲ ꓮ ꓡꓲ ꓣꓳ ꓫꓵꓽ ꓗꓪ ꓫꓵꓽ ꓥꓳꓽ ꓬꓰ ꓥ ꓟꓲ ꓠꓬꓲꓸ ꓟꓲ ꓠꓴ ꓢꓯꓸ ꓔꓬ ꓐꓷˍ ꓠꓬ ꓠꓲꓹ ꓟ ꓡꓶꓸ ꓢꓲ ꓪꓴ-ꓢ ꓔꓯ ꓜꓱꓽ ꓙ ꓡꓯ꓿ ꓠꓬꓲꓸ ꓟꓲ ꓪꓴ-ꓢ ꓔꓯ ꓜꓱꓽ ꓙ ꓠꓹ ꓟ ꓗꓪ ꓪꓴ-ꓢ ꓥꓪ ꓔꓯ ꓜꓱꓽ ꓙ ꓠꓹ ꓟ ꓗꓪ ꓥꓳ ꓡꓳꓸ ꓓꓴ ꓙꓳˍ ꓢꓲꓽ ꓥ ꓐꓯˍ ꓟ ꓢꓲꓽ ꓫꓬ ꓕꓳ ꓗꓪ ꓮꓽ ꓟꓬꓹ ꓙꓳˍ꓿ ꓢꓳ-ꓡꓳ ꓝꓲ ꓓꓴ ꓢꓳ-ꓡꓳ ꓠꓬ ꓗꓸ ꓠꓯꓸ ꓒꓳ-ꓡꓳ ꓥꓳ꓿ ꓡ ꓞꓳ ꓢꓰꓽ ꓒ ꓕꓲ ꓟ ꓥ꓿ ꓡ ꓞꓳ ꓔꓯ ꓧꓳ ꓐꓱ ꓗꓪ ꓐꓱ ꓢꓴ ꓥ꓾ ꓓꓶꓽ ꓢꓴ ꓔꓲꓸ ꓢꓴ ꓕꓲ ꓣꓳ ꓥ꓿ ꓖꓳ ꓟ ꓔꓯ ꓠꓬ ꓝꓲ ꓓꓴ ꓬꓰ ꓠꓹ ꓟ ꓗꓪ ꓡꓰ ꓠꓲ ꓪꓴ-ꓢ ꓜꓱꓽ ꓐ ꓡ ꓠꓬ ꓠꓴ ꓐꓱ ꓶ ꓥꓪ ꓐꓱ ꓶ ꓥꓳ ꓡꓳꓸ ꓓꓴ ꓙꓳˍ ꓥ꓿ ꓖꓳ ꓡꓱ ꓥ ꓟꓲ ꓘꓴꓻ ꓕꓯ ꓬꓲ-ꓡꓲ-ꓫꓸ ꓡꓰ ꓐꓰ ꓠꓬꓲ ꓘꓶꓽ ꓟꓽ ꓐꓯ ꓔ ꓛꓲ ꓛꓳ ꓙꓰ ꓠꓹ ꓟ ꓐꓱ ꓶ ꓠꓲꓹ ꓟ ꓡꓱˍ ꓡ꓿ ꓣꓳ ꓕꓱ ꓟ ꓔꓯ ꓓꓵꓽ ꓙꓽ ꓢꓲ ꓠꓬꓲ ꓪꓴ-ꓢ ꓔꓯ ꓚꓲ ꓛꓬ ꓗꓳ ꓓꓱ ꓔꓲ ꓖꓶ ꓓꓴ ꓬꓰ ꓡꓯ꓿ ꓠꓬꓲ ꓟꓲ ꓐꓯ ꓠꓯ ꓫꓸ ꓟ ꓮꓽ ꓟꓬꓹ ꓙꓳˍ ꓥ꓿ ꓠꓲꓹ ꓟ ꓗꓪ ꓮꓽ ꓟꓬꓹ ꓐꓲ ꓞꓹ ꓥ꓿ ꓖꓳ ꓡꓱ ꓥ ꓟꓲ ꓮꓽ ꓧꓪꓹ ꓟꓲ ꓕꓯꓽ ꓢꓲ ꓗꓪ ꓙꓲ ꓙꓳˍ ꓠꓬꓲ ꓕꓱ ꓟ ꓔꓯ ꓝꓸ ꓢꓲ ꓠꓲ ꓪꓴ-ꓢ ꓐꓯ ꓘꓶ ꓔꓯ ꓡꓽ ꓢꓲ ꓠꓲ ꓕꓱ ꓟ ꓔꓯ ꓝꓸ ꓠꓹ ꓟ ꓐꓱ ꓶ ꓬꓲ ꓙꓲ ꓙꓳˍ ꓠꓬ ꓪꓴ-ꓢ ꓣꓳ ꓔꓯ ꓙꓲ ꓖꓶ ꓝꓲ ꓥ꓿ ꓠꓬꓲꓽ ꓪ ꓔꓲ ꓕꓳ ꓶ ꓞꓼ ꓕꓱ ꓗꓪ ꓐꓰ ꓖꓳ ꓑꓳꓸ ꓟ ꓟꓸ ꓟꓲ ꓥ ꓪ꓿ ꓠꓬꓲꓽ ꓕꓱ ꓬꓲ ꓟꓶꓽ ꓗꓪ ꓡꓰ ꓙꓳˍ ꓢꓲꓽ ꓥ꓿ ꓖꓳ ꓡꓱ ꓠꓬꓲ ꓣꓳ ꓚꓲ ꓛꓬ ꓠꓲꓹ ꓟ ꓗꓳ ꓓꓱ ꓪꓴ-ꓢ ꓔꓯ ꓔꓲ ꓖꓶ ꓠꓹ ꓟ ꓐꓰ ꓪꓴ-ꓢ ꓜꓱꓽ ꓐ ꓡ ꓟ ꓡꓳ ꓮ ꓡꓲ ꓥ ꓡ ꓐꓯˍ ꓟ ꓕꓱ ꓟ ꓔꓯ ꓓꓵꓽ ꓙꓽ ꓢꓲ ꓠꓲ ꓪꓴ-ꓢ ꓜꓱꓽ ꓐ ꓡ ꓟ ꓡꓳ ꓠꓬ ꓥꓪ ꓥ ꓡꓳ꓿ ꓐꓰ ꓐꓯ ꓐ ꓡ ꓠꓹ ꓟ ꓣꓳ ꓢꓯꓼ ꓕꓵꓼ ꓡꓯ ꓐꓰ ꓢꓯꓼ ꓖꓶ ꓠꓲꓹ ꓫꓵˍ ꓟ ꓕꓱ ꓗꓪ ꓛꓲ ꓥꓳ ꓪꓽ ꓘꓴ ꓡꓯ ꓥ꓿ ꓥꓪ ꓠꓴ ꓔꓯ ꓠꓲꓹ ꓠꓵ ꓢꓴ ꓮꓽ ꓐꓽ ꓐꓹ ꓐ ꓪꓴ-ꓢ꓾ ꓠꓴ ꓤ ꓔꓲ ꓬꓰ-ꓢꓴ ꓥꓪ ꓠꓴ ꓐꓱ ꓫꓵꓻ ꓙ ꓟ ꓑꓶꓸ ꓓꓴ ꓥꓪ ꓠꓴ ꓝꓴꓲ ꓙꓳ ꓢꓴ ꓟꓽ ꓒꓵꓽ ꓢꓴ ꓞꓳ ꓤ ꓐꓯ ꓥ ꓟꓲ ꓟꓸ ꓙꓽˍ ꓟ ꓐꓰ ꓐꓯ ꓟꓴ ꓘꓶꓽˍ ꓟ ꓟꓴ ꓒꓵꓽ ꓢꓴ ꓥ ꓡꓳ ꓐꓯˍ ꓟꓲ ꓠꓴ ꓠꓬ ꓥꓪ ꓠꓴꓽ ꓝꓴꓲ ꓔꓯ ꓞꓲꓽ ꓗꓷ ꓢꓲ ꓠꓬꓲ ꓜꓱꓽ ꓟꓽ ꓐ ꓡ ꓟ ꓡꓳ ꓔꓯ ꓜꓱꓽ ꓐ ꓡ ꓟ ꓡꓳ ꓐꓶꓽ ꓡꓰ ꓟ ꓔꓯ ꓠꓴ ꓑꓱ ꓖꓶ꓾ ꓘꓰꓼ ꓡꓰ ꓟ ꓔꓯ ꓠꓴ ꓫꓬꓹ ꓑꓱ ꓖꓶ ꓢꓲ ꓠꓬꓲ ꓮꓸ ꓙꓬ ꓗꓷ ꓥ ꓟꓲ ꓮꓸ ꓙꓬ ꓡꓳ ꓡ ꓟ꓾ ꓧꓪꓽ ꓞꓷꓹ ꓗꓷ ꓥ ꓟꓲ ꓧꓪꓽ ꓞꓷꓹ ꓣꓳ ꓓꓳ ꓡ ꓐ ꓡ ꓟ꓾ ꓠꓴ ꓟꓲꓽ ꓗꓪ ꓜꓱꓽ ꓐ ꓡ ꓟ ꓡꓳ ꓐꓯ ꓕꓯ ꓠꓬ ꓠꓴ ꓮꓸ ꓫꓵ ꓗꓷ ꓖꓶ ꓡ ꓠꓬ ꓢꓴ ꓥ ꓟꓲ ꓖꓳ ꓗꓪ ꓧꓪ ꓡ ꓕꓯ ꓜꓽ ꓘꓪ ꓟꓲ ꓥ ꓟꓲ ꓖꓳ ꓗꓪ ꓜꓽ ꓘꓪ ꓧꓪ ꓟꓶ ꓡꓰ ꓬꓲꓻ ꓙꓬ ꓧꓪꓽ ꓞꓷꓹ ꓞꓼ ꓐꓳ ꓧꓪ ꓡ ꓥ ꓟꓲ ꓣꓴ ꓪꓴ ꓖꓳ ꓟ ꓗꓪ ꓐꓰ ꓬꓲ ꓪꓽ ꓜꓱꓽ ꓜꓱˍ ꓟ ꓧꓪ ꓟꓶ ꓢꓴ ꓧꓪ ꓟꓶˍ ꓟ ꓡꓳ ꓠꓴ ꓥꓪ ꓠꓴꓽ ꓔꓯ ꓒꓬꓱꓼ ꓡ ꓝꓲˍ ꓡꓳ꓿ ꓠꓬꓲ ꓟꓲ ꓖꓳ ꓑꓳ ꓮꓽ ꓠꓱ ꓟ ꓬꓲ-ꓡꓲ-ꓫꓸ ꓔꓯ ꓠꓴ ꓜꓱꓽˍ ꓟ ꓡꓰ ꓐꓰ ꓥꓪ ꓠꓴꓽ ꓔꓯ ꓥ ꓟꓲ ꓠꓴ ꓜꓱꓽ ꓡꓯ꓿ ꓥꓪ ꓠꓴꓽ ꓔꓯ ꓥ ꓟꓲ ꓠꓴ ꓟꓲ ꓓꓳꓽ ꓥꓪ ꓠꓴꓽ ꓗꓪ ꓐꓰ ꓓꓳ ꓡ ꓠꓹ ꓟ ꓣꓱꓽ ꓡꓯ꓿ ꓐꓹ ꓐ ꓠꓴ ꓔꓯ ꓫꓸ ꓟꓳ꓿ ꓠꓬꓲ ꓟꓲ ꓑ ꓙꓽ ꓗꓷ ꓟ ꓐꓯ ꓘꓶ ꓕꓲ ꓣꓳ ꓡꓰ ꓕꓲ ꓣꓳ ꓐꓱ ꓪꓴꓽ ꓙꓲ ꓖꓴ ꓙꓳ ꓟ ꓒꓬꓱꓼ ꓡ ꓢꓲ ꓕꓱ ꓟ ꓕꓯꓽ ꓢꓲ ꓐꓯ ꓡꓯꓼ ꓟꓽ ꓑꓲ ꓟ ꓙꓳ ꓥ ꓟꓲ ꓐꓹ ꓐ ꓠꓴ ꓦ ꓡꓰ ꓕꓲ ꓣꓳ ꓡꓰ ꓕꓲ ꓣꓳ ꓠꓲꓹ ꓟ ꓠꓯꓸꓼ ꓗꓪ ꓧꓪ ꓟꓲꓽˍ ꓟ ꓗꓪ ꓐꓰ ꓢꓳ ꓟꓶ ꓓꓴ ꓒꓬꓱꓼ ꓡ ꓝꓲ꓿ ꓐꓯ ꓘꓳ ꓙꓰ ꓟ ꓙꓳ ꓥ ꓟꓲ ꓖꓽ ꓖꓶ ꓡꓯ ꓐꓹ ꓐ꓿ ꓮꓽ ꓙꓵ ꓟ ꓠꓬ ꓠꓴ ꓟꓲ ꓓꓳꓽ ꓓꓳ ꓡ ꓝꓲ ꓐꓰ ꓠꓴ ꓔꓯ ꓔꓲ ꓖꓶ ꓡꓯ ꓙꓳˍ ꓥꓳ꓿ ꓶꓼ ꓓꓰ ꓪꓽ ꓘꓴˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿